ꓬꓰ-ꓢꓴ ꓔꓯ ꓡꓯꓼ ꓐꓳ ꓔꓶꓸ ꓓꓴ ꓗꓪ ꓫꓵꓻ ꓝꓲˍ ꓟ ꓟꓬꓱꓽ ꓗꓪ ꓢꓲꓽ ꓫꓬ ꓟ ꓦ ꓟꓲ ꓔ ꓞꓹ ꓥ ꓕꓱ ꓡꓱ ꓐꓯ ꓫꓵꓽ꓿ ꓬꓲ ꓛꓳ ꓞꓹ ꓫꓵꓽ ꓕꓲ ꓞꓲꓼ ꓕꓲ ꓑ ꓟ ꓗꓪ ꓦ ꓕꓱ ꓟ ꓗꓪ ꓐꓰ ꓬꓲ ꓔꓯ ꓐꓲ ꓜꓲꓼˍ ꓟ ꓔꓲ ꓓꓴ ꓒꓬꓱꓼ ꓡ ꓝꓲ ꓫꓵꓽ꓿ ꓝꓮꓲ ꓕꓲ ꓧꓪꓹ ꓔꓲ ꓟꓽ ꓛꓵ꓾ ꓝꓮꓲ ꓕꓲ ꓧꓪꓹ ꓫꓵꓻ ꓟꓽ ꓛꓵ꓿ ꓮ ꓐꓯ ꓘꓶꓽ ꓫꓵꓽ ꓡꓱ ꓗꓪ ꓐꓯ ꓕꓯ ꓠꓲ ꓔꓲ ꓓꓴ ꓐꓯˍ ꓟ ꓠꓬ ꓕꓲ ꓘꓳꓼ ꓡꓰ ꓕꓲ ꓘꓳꓼ ꓔꓲ ꓠ ꓗꓹ ꓥ꓿ ꓕꓲ ꓘꓳꓼ ꓐꓱ ꓶ ꓟ ꓕꓲ ꓘꓳꓼ ꓔꓲ꓾ ꓮ ꓕꓯ ꓕꓲ ꓧꓪꓹ ꓐꓱ ꓶ ꓟ ꓕꓲ ꓧꓪꓹ ꓔꓲ꓾ ꓙꓱꓽ ꓤ ꓟꓬ ꓫꓵ ꓠ ꓗꓹ ꓫꓵꓽ꓿ ꓮ ꓕꓯ ꓖꓳ ꓠꓲ ꓦ ꓟꓽ ꓚꓬꓼ ꓢ꓾ ꓪꓴ-ꓢ ꓬꓲ ꓦ ꓟꓽ ꓚꓬꓼ ꓢ꓿ ꓡꓯ ꓟꓲ ꓬꓰ-ꓢꓴ ꓫꓬꓹ ꓕꓯ ꓠꓬ ꓢꓲ ꓒꓽ ꓬꓰ-ꓢꓴ ꓢꓯꓸ ꓔꓬ ꓟ ꓕꓲ ꓜꓲ ꓡꓱꓸꓼ ꓗꓪ ꓥ ꓟꓲ ꓢꓲꓽ ꓫꓬ ꓟ ꓦ ꓐꓰ ꓕꓲ ꓛꓳꓼ ꓔꓬ꓿ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓫꓬꓹ ꓕꓯ ꓟꓲ ꓐꓲ ꓜꓲꓼ ꓡꓰˍ ꓟ ꓔꓲ ꓓꓴ ꓒꓬꓱꓼ ꓡ ꓠꓹ ꓪꓴ-ꓢ ꓦ ꓟꓲ ꓬꓲ ꓔꓯ ꓛꓳ ꓞꓹ ꓥ ꓕꓲ ꓐꓯ ꓫꓵꓽ꓿ ꓮ ꓟꓶ ꓑꓶꓸ ꓓꓴ ꓫꓵꓻ ꓟꓵꓽ ꓗꓪ ꓬꓲ ꓔꓯ ꓟꓽ ꓡꓳ ꓦꓲ ꓥ꓿ ꓫꓵꓻ ꓠꓽ ꓫꓵꓻ ꓗꓪ ꓟꓲ ꓬꓲ ꓗꓳ ꓓꓱꓽ ꓔꓯ ꓟ ꓔꓯ ꓫꓵꓻ ꓟꓵꓽ ꓗꓪ ꓟꓽ ꓡꓳ ꓦꓲ꓿ ꓫꓵꓻ ꓟꓵꓽ ꓗꓪ ꓙꓳ ꓕꓲ ꓧꓪꓹ ꓢꓯꓸ ꓡ ꓝꓲ ꓢꓲ ꓠꓬꓲ ꓢꓯꓼ ꓟꓬ ꓫꓵꓼ ꓗꓪ ꓣꓳ ꓔꓯ ꓫꓱꓽ ꓐ ꓡ ꓠꓹ ꓟ ꓪꓴꓽ ꓓꓰˍ ꓟ ꓔꓲ ꓓꓴ ꓬꓲ ꓚꓲ ꓛꓬ ꓗꓳ ꓓꓱꓽ ꓔꓯ ꓔꓲ ꓖꓶ ꓗꓷꓳ꓿ ꓪꓴ-ꓢ ꓦ ꓗꓷ ꓛꓳ ꓞꓹ ꓥ ꓐꓯ ꓫꓵꓽ ꓖꓳ ꓟ ꓗꓪ ꓬꓰ-ꓢꓴ ꓔꓯ ꓡꓯꓼ ꓐꓳ ꓔꓶꓸ ꓓꓴ ꓗꓪ ꓕꓯꓽ ꓢꓰꓽ ꓗꓹ ꓕꓯ ꓬꓰ-ꓢꓴ ꓫꓵꓻ ꓫꓵꓽ ꓟꓽ ꓥ ꓥ꓿ ꓣꓳ ꓜꓲꓼ ꓔꓯ ꓬꓰ-ꓢꓴ ꓫꓵꓻ ꓓꓵꓽ ꓙꓽ ꓫꓵꓽ꓿ ꓬꓲ ꓗꓳ ꓓꓱꓽ ꓟ ꓫꓵꓻ ꓫꓵꓽ꓿ ꓬꓲ ꓦ ꓕꓱ ꓟ ꓠꓬ ꓬꓰ-ꓢꓴ ꓔꓯ ꓐꓰ ꓧꓹ ꓙꓰ ꓫꓵꓽ꓿ ꓬꓰ-ꓢꓴ ꓬꓲ ꓦ ꓕꓱ ꓟ ꓟꓽ ꓫꓵꓻ ꓥ꓿ ꓕꓲ ꓞꓲꓼ ꓕꓲ ꓑ ꓟ ꓦ ꓐꓰ ꓕꓲ ꓛꓳꓼ ꓢꓯꓸ ꓔꓬ ꓫꓵꓽ꓿ ꓮ ꓕꓯ ꓬꓰ-ꓢꓴ ꓔꓯ ꓕꓯꓼ ꓔꓶꓸ ꓗꓷ ꓠꓬ ꓣꓳꓽ ꓡꓰ ꓐꓰ ꓧꓪꓽ ꓗꓳ ꓓꓱꓽ ꓙꓳˍ ꓟ ꓕꓱ ꓟ ꓢꓲ ꓟꓲ ꓠꓯ ꓗꓪ ꓡꓲ ꓖꓶ ꓗꓷ ꓫꓵꓽ꓿ ꓡꓯ ꓟꓲ ꓕꓲ ꓞꓲꓼ ꓕꓲ ꓑ ꓟ ꓦ ꓕꓱ ꓟ ꓫꓬꓹ ꓕꓯ ꓟꓲ ꓔꓯ ꓛꓳ ꓞꓹ ꓟ ꓑꓶꓸ ꓓꓴ꓾ ꓔꓱꓸ ꓔ ꓕꓯ ꓟꓲ ꓔꓯ ꓛꓳ ꓞꓹ ꓟ ꓑꓶꓸ ꓓꓴ꓾ ꓕꓲ ꓧꓪꓹ ꓢꓯꓸ ꓡ ꓕꓯ ꓟꓲ ꓔꓯ ꓛꓳ ꓞꓹ ꓫꓵꓽ꓿ ꓢꓲꓽ ꓫꓬ ꓟ ꓦ ꓗꓪ ꓐꓰ ꓢꓯꓸ ꓡꓳ ꓕꓱ ꓡꓱ ꓐꓯ ꓫꓵꓽ꓿ ꓠꓬꓲꓸ ꓟꓲ ꓣꓳ ꓢꓳ ꓙ ꓡꓯꓽ ꓘꓳ ꓠꓲꓹ ꓫꓵ ꓟ ꓠꓬ ꓢꓲꓽ ꓫꓬ ꓟ ꓦ ꓡꓰ ꓔꓲꓹ ꓖꓶˍ ꓟ ꓥ꓿ ꓮ ꓔꓯ ꓟꓳꓸ ꓢꓳ ꓙ ꓡꓯꓽ ꓘꓳ ꓠꓲꓹ ꓫꓵˍ ꓥ꓿ ꓢꓲꓽ ꓫꓬ ꓟ ꓦ ꓡꓰ ꓔꓲꓹˍ ꓥ ꓐꓯˍ ꓟ ꓔꓯ ꓟꓳꓸ ꓮꓽ ꓓꓵꓽ ꓙ ꓚꓱꓹˍ ꓟꓲ ꓟꓽ ꓫꓱꓸ ꓡꓯꓽ ꓘꓳ꓾ ꓒꓶꓻ ꓚꓱꓹˍ ꓟꓲ ꓟꓽ ꓫꓱꓸ ꓡꓯꓽ ꓘꓳ꓾ ꓕꓱ ꓡꓱ ꓮꓽ ꓟꓬꓹ ꓫꓵꓽ ꓙꓳ ꓥ ꓥ꓿ ꓮ ꓕꓯ ꓬꓲꓻ ꓙꓬ ꓡꓰ ꓔꓬ ꓟ ꓠꓬ ꓬꓲꓻ ꓙꓬ ꓡꓰ ꓔꓬ ꓟ ꓕꓲ ꓫꓵꓽ ꓥ꓿ ꓦ ꓡꓰ ꓔꓬ ꓟ ꓠꓬ ꓦ ꓡꓰ ꓔꓬ ꓟ ꓕꓲ ꓫꓵꓽ꓿ ꓮ ꓕꓱ ꓡꓱ ꓐꓯ ꓔꓯ ꓢꓴ ꓙꓳ ꓥ ꓥ꓿ ꓣꓳ-ꓟ ꓕꓳ ꓶ 6 ꓕꓱ 4 ꓝꓲ ꓗꓪ ꓣꓳ ꓡꓳꓸ ꓠꓬꓲ ꓥ꓿ ꓣꓳ-ꓟ 6 ꓕꓱ 4 ꓝꓲ ꓗꓪ ꓕꓱ ꓡꓱ ꓐꓯˍ ꓥ꓿ ꓖꓳ ꓡꓱ ꓠꓬꓲ ꓣꓳ ꓠꓬ ꓗꓳ ꓓꓱꓽ ꓔꓬ ꓟ ꓗꓪ ꓐꓰ ꓬꓲ ꓐꓰ ꓕꓲ ꓪꓺꓼ ꓫꓵꓻ ꓢꓲ ꓔꓱꓸ ꓗꓷꓳ꓿ ꓕꓱ ꓟ ꓠꓬ ꓐꓹ ꓐ ꓟꓬꓱ ꓓꓳꓽ ꓙꓳˍ ꓟ ꓪꓽ ꓠꓬꓲˍ ꓟ ꓡꓰ ꓙꓲ-ꓢꓴ ꓔꓯ ꓫꓬꓹ ꓗꓪ ꓐꓰ ꓢꓯꓸ ꓬꓲꓼ ꓡ ꓝꓲˍ ꓟ ꓡꓰ ꓐꓰ ꓣꓳˍ ꓟꓲ ꓞꓳ ꓙꓳ ꓚꓱꓹ ꓫꓵꓼ ꓗꓪ ꓞꓳ ꓙꓳ ꓟꓶ ꓠꓹ ꓟ ꓥ ꓡꓳ꓿ ꓮ ꓡꓲ ꓠꓬ ꓢꓲ ꓒꓽ ꓬꓰ-ꓢꓴ ꓙꓲ-ꓢꓴ ꓔꓯ ꓫꓵꓻ ꓢꓲ ꓢꓯꓸ ꓡ ꓔꓵꓸ ꓗꓷ ꓢꓲ ꓠꓬꓲ ꓫꓵꓻ ꓢꓲ ꓢꓯꓸ ꓡ ꓝꓲˍ ꓟ ꓡꓰ ꓐꓰ ꓣꓳˍ ꓟꓲ ꓬꓲ ꓫꓵꓼ ꓚꓱꓹ ꓗꓪ ꓫꓱꓽ ꓐ ꓡ ꓠꓹ ꓟ ꓗꓳ ꓓꓱ ꓔꓲꓹ ꓠꓹ ꓟ ꓥ ꓕꓱ ꓡꓱ ꓐꓯˍ ꓥ꓿ ꓬꓲ ꓐꓰ ꓕꓲ ꓪꓺꓼ ꓫꓵꓻ ꓗꓷꓳ꓾ ꓬꓲ ꓐꓰ ꓕꓲ ꓪꓺꓼ ꓔꓵꓸ ꓗꓷꓳ꓾ ꓬꓲ ꓐꓰ ꓕꓲ ꓪꓺꓼ ꓢꓯꓸ ꓡꓳ꓿ ꓮ ꓕꓯ ꓬꓳ-ꓦ ꓔꓯ ꓢꓲ ꓒꓽ ꓬꓰ-ꓢꓴ ꓔꓯ ꓢꓯꓸ ꓡ ꓝꓲˍ ꓟ ꓠꓬ ꓢꓲꓽ ꓫꓬ ꓟ ꓦ ꓢꓯꓼ ꓪꓽ ꓗꓪ ꓐꓰ ꓢꓯꓸ ꓡ ꓝꓲˍ ꓟ ꓡꓰ ꓐꓰ ꓬꓳ-� ꓔꓯˍ ꓟꓲ ꓢꓯꓸ ꓡ ꓝꓲˍ ꓥ ꓐꓯ ꓦꓬꓼ ꓥ꓿ ꓙꓲ-ꓢꓴ ꓬꓲ ꓦ ꓗꓪ ꓐꓰ ꓢꓲꓽ ꓫꓬ ꓟ ꓦ ꓗꓪ ꓐꓰ ꓞꓳ ꓙꓳ ꓚꓱꓹ ꓫꓵꓼ ꓗꓪ ꓫꓱꓽ ꓠꓹ ꓟ ꓣꓳ ꓔꓯˍ ꓟꓲ ꓢꓯꓸ ꓡ ꓝꓲꓳ꓿ ꓖꓳ ꓡꓱ ꓠꓬꓲ ꓢꓯꓸ ꓡ ꓝꓲ ꓪꓴꓸ ꓔꓴˍ ꓟ ꓕꓱ ꓟ ꓔꓯ ꓐꓯ ꓕꓯ ꓠꓬ ꓗꓳ ꓓꓱ ꓔꓲꓹˍ ꓟ ꓗꓪ ꓐꓰ ꓥ ꓥ꓿ ꓬꓰ-ꓢꓴ ꓔꓯ ꓙꓵꓻ ꓢꓲ ꓠꓬꓲ ꓗꓳ ꓓꓱ ꓔꓲꓹ ꓗꓷ ꓟ ꓗꓪ ꓐꓰ ꓮ ꓕꓯ ꓢꓲꓽ ꓫꓬ ꓟ ꓦ ꓟꓲ ꓗꓳ ꓓꓱ ꓔꓲꓹˍ ꓟ ꓗꓪ ꓚꓬꓼ ꓞꓹ ꓥ ꓥ꓿ ꓣꓳ ꓔꓯ ꓫꓵꓼ ꓒꓬꓱꓼ ꓡ ꓝꓲˍ ꓟ ꓠꓬ ꓢꓲꓽ ꓫꓬ ꓟ ꓦ ꓡꓰ ꓒꓬꓱꓼ ꓡ ꓝꓲˍ꓿ ꓗꓳ ꓓꓱ ꓔꓯ ꓟꓳꓸ ꓐꓯ ꓠꓬ ꓣꓳ ꓗꓳ ꓓꓱ ꓕꓱ ꓟ ꓔꓲꓹ ꓗꓷ ꓟ ꓟꓲ ꓗꓳ ꓓꓱ ꓕꓱ ꓟ ꓥꓳ꓿ ꓔꓴ ꓡ ꓟꓲ ꓗꓳ ꓓꓱ ꓕꓱ ꓟ ꓥꓳ꓿ ꓖꓳ ꓡꓱ ꓟꓲ ꓦ ꓕꓲ ꓒꓳꓹ ꓗꓪ ꓠꓬ ꓢꓲꓽ ꓫꓬ ꓟ ꓦ ꓟꓬꓱꓽ ꓬꓰ ꓔꓯ ꓥ ꓣꓳ ꓟꓬ ꓢꓶꓽ ꓗꓪ ꓟꓽ ꓟꓳꓻ ꓥ꓿ ꓣꓳ ꓔꓯ ꓞꓳ ꓙꓳ ꓚꓱꓹ ꓫꓵꓼ ꓗꓪ ꓫꓱꓽ ꓐ ꓡ ꓠꓹ ꓟ ꓡ ꓞꓳ ꓫꓵꓼ ꓑꓶꓸ ꓡꓰ ꓝꓲˍ ꓟ ꓗꓳ ꓓꓱ ꓠꓬ ꓬꓲ ꓫꓵꓼ ꓟꓽ ꓑꓶꓸ ꓡꓰˍ ꓟꓲ ꓣꓳ ꓞꓳ ꓙꓳˍ ꓟ ꓬꓲ ꓫꓵꓼ ꓑꓶꓸ ꓡꓰ ꓠ ꓗꓹ ꓫꓵꓽ꓿ ꓓꓵꓽ ꓙˍ ꓟ ꓟꓲ ꓬꓲ ꓫꓵꓼ ꓑꓶꓸ ꓡꓰ ꓠ ꓗꓹ ꓫꓵꓽ꓿ ꓣꓳ ꓔꓯ ꓑꓶꓸ ꓡꓰ ꓝꓲˍ ꓟ ꓗꓪ ꓬꓲ ꓫꓵꓼ ꓒꓬꓱꓼ ꓡ ꓝꓲˍ ꓟ ꓗꓪ ꓪꓴꓸ ꓔꓴ ꓖꓶ ꓢꓴ ꓠꓬ ꓢꓲꓽ ꓫꓬ ꓟ ꓦ ꓥ꓿ ꓕꓱ ꓡꓱ ꓐꓯˍ ꓫꓵꓽ ꓥ꓿ ꓖ-ꓡ-ꓕꓲ-ꓬ 3 ꓕꓱ 27 ꓗꓪˍ ꓟꓲ ꓕꓱ ꓡꓱ ꓐꓯˍ ꓥ꓿ ꓮ ꓡꓲꓳ ꓐꓯ ꓠꓬ ꓗꓳ ꓓꓱ ꓔꓲꓹˍ ꓟ ꓗꓪ ꓐꓰ ꓙꓲ-ꓢꓴ ꓔꓯ ꓝꓱꓺ ꓡꓰ ꓢꓴ ꓠꓴ ꓪꓽ ꓮꓽ ꓙꓵ ꓠꓬ ꓐꓴ ꓞꓶꓽ ꓖꓪˍ ꓟ ꓡꓰ ꓐꓰ ꓙꓲ-ꓢꓴ ꓔꓯ ꓖꓪꓽ ꓗꓷꓳ꓿ ꓔꓯ ꓣꓳ ꓗꓳ ꓓꓱ ꓔꓲꓹ ꓗꓷ ꓢꓴ ꓮꓽ ꓙꓵ ꓠꓬ ꓙꓲ-ꓢꓴ ꓔꓯ ꓐꓴ ꓞꓶꓽ ꓖꓪˍ ꓟ ꓡꓰ ꓐꓰ ꓖꓪꓽ ꓗꓷꓳ꓿ ꓙꓲ-ꓢꓴ ꓔꓯ ꓝꓱꓺ ꓡꓰꓳ꓿ ꓕꓱ ꓡꓱ ꓐꓯˍ ꓥ꓿ ꓝꓱꓺ ꓡꓰ ꓐꓯ ꓕꓲ ꓘꓶꓽ ꓟ ꓢꓷꓸˍ ꓥ꓿ ꓧꓶꓸ ꓕꓯ ꓣꓳ ꓠꓬ ꓙꓲ-ꓢꓴ ꓔꓯ ꓕꓲ ꓙꓰ ꓟꓽ ꓠ ꓝꓱꓺ ꓡꓰ ꓟꓽ ꓠ꓿ ꓮꓸ ꓫꓵ ꓑꓶꓸ ꓓꓴ ꓐꓯ ꓠꓬ ꓙꓲ-ꓢꓴ ꓐꓰ ꓣꓳ ꓠꓬꓲꓽ ꓗꓳ ꓚ ꓗꓪ ꓠꓬ ꓝꓴꓲ ꓙꓳˍ ꓫꓵꓽ꓿ ꓝꓴꓲ ꓕꓱ ꓟ ꓗꓪ ꓐꓰ ꓣꓳ ꓔꓯ ꓗꓷ ꓞꓹ ꓝꓲ ꓕꓲ ꓡꓰ ꓟꓽ ꓐ ꓡ꓿ ꓡꓯꓸ ꓟꓲ ꓙꓲ-ꓢꓴ ꓔꓯ ꓣꓳ ꓙꓲ ꓢꓲ ꓠꓬꓲ ꓗꓳ ꓓꓱ ꓔꓲꓹ ꓗꓷ ꓕꓯ ꓡ ꓞꓳ ꓬꓲ ꓫꓵꓼ ꓒꓬꓱꓼ ꓡ ꓝꓲˍ ꓟ ꓑꓶꓸ ꓓꓴ꓾ ꓦ ꓗꓪ ꓬꓲ ꓫꓵꓼ ꓑꓶꓸ ꓡꓰ ꓝꓲ ꓟ ꓑꓶꓸ ꓓꓴ ꓙꓲ-ꓢꓴ ꓔꓯ ꓝꓱꓺ ꓡꓰꓳ꓿ ꓢꓲꓽ ꓫꓬ ꓟ ꓦ ꓡꓰ ꓣꓳ ꓔꓯ ꓙꓲ-ꓢꓴ ꓔꓯ ꓝꓱꓺ ꓡꓰ ꓝꓲˍ ꓥ꓿ ꓖꓳ ꓡꓱ ꓠꓬꓲ ꓦ ꓡꓱ ꓢꓴ ꓐꓰ ꓙꓲ-ꓢꓴ ꓕꓲ ꓗꓳ ꓕꓲ ꓗꓳ ꓓꓱꓽˍ ꓡꓰ ꓒꓬꓱꓼ ꓡ ꓝꓲˍ ꓟ ꓕꓱ ꓟ ꓟꓲ ꓢꓲꓽ ꓫꓬ ꓟ ꓦ ꓡꓰ ꓬꓰˍ ꓟ ꓟꓬꓱꓽ ꓥ꓿ ꓢꓲꓽ ꓫꓬ ꓟ ꓦ ꓡꓰ ꓔꓲꓹ ꓖꓶ ꓢꓲ ꓠꓬꓲ ꓙꓲ-ꓢꓴ ꓠꓯꓸꓼ ꓗꓪ ꓕꓲ ꓠꓲꓹ ꓕꓲ ꓪꓽ ꓒꓬꓱꓼ ꓡ ꓝꓲˍ ꓥ꓿ ꓕꓱ ꓡꓱ ꓐꓯ ꓦꓬꓱꓽ ꓥ꓿ ꓕꓱ ꓡꓱ 12 ꓕꓱ 13 ꓝꓲꓸ ꓗꓪˍ ꓟꓲ ꓕꓱ ꓡꓱ ꓐꓯ ꓔ ꓥ꓿ ꓮ ꓡꓲꓳ ꓐꓯ ꓠꓬ ꓬꓳ-ꓠ ꓬꓴ-ꓔ ꓡ ꓞꓳ ꓥ ꓟꓲ꓾ ꓦꓲ-ꓡꓲ ꓡ ꓞꓳ ꓥ ꓟꓲ꓾ ꓚꓳ ꓑꓸ ꓥ ꓟꓲ꓾ ꓚꓳ ꓪꓴꓸ ꓥ ꓟꓲ꓾ ꓕꓲ ꓗꓳꓹ ꓓꓵꓽ ꓒꓬꓱꓼ ꓡ ꓠꓹ ꓟ ꓢꓲꓽ ꓫꓬ ꓟ ꓦ ꓕꓲ ꓣꓳ ꓗꓪ ꓐꓰˍ ꓡꓰ ꓗꓳꓹ ꓓꓵꓽ ꓔꓲꓹ ꓟꓶˍ ꓡꓳ꓿ ꓝꓮꓲ ꓣꓳ ꓮꓽ ꓙꓵ ꓢꓴ ꓠꓬ ꓢꓲꓽ ꓫꓬ ꓟ ꓦ ꓕꓲ ꓣꓳ ꓔꓯˍ ꓡꓰ ꓑꓯꓹ ꓟꓶ ꓡꓰꓳ꓿ ꓖꓳ ꓡꓱ ꓠꓬ ꓣꓳ ꓟꓲ ꓠꓯ ꓕꓱ ꓟ ꓗꓪ ꓠꓬ ꓞꓳ ꓫꓵꓽ ꓞꓳ ꓙꓲꓽ ꓮꓽ ꓟꓬꓹ ꓕꓱ ꓡꓱ ꓙꓳ ꓥ ꓥ꓿ ꓬꓴ-ꓔ ꓡ ꓞꓳ ꓐꓶꓽ ꓞꓳ ꓕꓱ ꓡꓱ ꓙꓳ ꓥ ꓟꓲ ꓙꓲ-ꓢꓴ ꓠꓯꓸꓼ ꓗꓪ ꓣꓳ ꓗꓳꓹ ꓓꓵꓽ ꓔꓲꓹ ꓗꓷ ꓢꓴ꓾ ꓙꓲ-ꓢꓴ ꓠꓯꓸꓼ ꓗꓪ ꓡ ꓞꓳ ꓬꓲ ꓫꓵꓼ ꓒꓬꓱꓼ ꓡ ꓢꓴ ꓠꓬ ꓢꓲꓽ ꓫꓬ ꓟ ꓦ ꓡꓰ ꓫꓬꓹ ꓦꓵ ꓗꓷ ꓟ ꓑꓶꓸ ꓓꓴ ꓙꓲ-ꓢꓴ ꓗꓳꓹ ꓓꓵꓽ ꓗꓪ ꓟ ꓡꓯꓼ ꓗꓸ ꓒꓬꓱꓼ ꓡꓳ꓿ ꓕꓲ ꓦꓲ ꓡ ꓞꓳ ꓒꓬꓱꓼ ꓡ ꓝꓲꓳ꓿ ꓐꓱ ꓡꓯꓽ ꓘꓳ ꓓꓴ ꓟꓽ ꓙꓳ ꓕꓱ ꓡꓱ ꓐꓯ ꓫꓵꓽ ꓥꓳ ꓥ꓿ ꓕꓲ ꓗꓳꓹ ꓓꓵꓽ ꓒꓬꓱꓼ ꓡꓳ ꓐꓯ ꓕꓯ ꓙꓲ-ꓢꓴ ꓗꓳꓹ ꓓꓵꓽ ꓗꓪ ꓟ ꓡꓯꓼ ꓗꓸ ꓕꓱ ꓡꓱ ꓐꓯ ꓫꓵꓽ ꓥ ꓥ꓿ ꓣꓳ ꓔꓯ ꓗꓪ ꓕꓲ ꓠꓬꓲ ꓣꓳ ꓠꓬꓲ ꓠꓸ ꓔꓬ ꓟꓲ ꓙꓲ-ꓢꓴ ꓗꓳꓹ ꓓꓵꓽ ꓗꓪ ꓟ ꓡꓯꓼ ꓗꓸ ꓥ ꓫꓵꓽ꓿ ꓡꓯꓼ ꓫꓴˍ ꓟꓲ ꓕꓲ ꓣꓳ ꓕꓲ ꓫꓵꓽ ꓙꓳ꓾ ꓐ ꓡ ꓟ ꓟꓲ ꓕꓲ ꓣꓳ ꓕꓲ ꓫꓵꓽ ꓙꓳ꓾ ꓠꓴˍ ꓟꓲ ꓬꓲ ꓫꓵꓼ ꓫꓬꓹ ꓦꓵ ꓔ꓾ ꓥꓪˍ ꓟꓲ ꓬꓲ ꓫꓵꓼ ꓫꓬꓹ ꓦꓵ ꓔ꓾ ꓫꓬꓹ ꓦꓵ ꓔ ꓢꓴ ꓮꓽ ꓙꓵ ꓠꓬ ꓙꓲ-ꓢꓴ ꓠꓯꓸꓼ ꓗꓪ ꓕꓲ ꓠꓲꓹ ꓕꓲ ꓪꓽ ꓒꓬꓱꓼ ꓡ꓿ ꓕꓱ ꓡꓱ ꓒꓬꓱꓼ ꓡ ꓝꓲ ꓢꓴ ꓠꓬ ꓢꓲꓽ ꓫꓬ ꓟ ꓦ ꓥ꓿ ꓦ ꓕꓲ ꓟ ꓠꓯꓸꓼ ꓗꓪ ꓣꓳ ꓔꓲꓹ ꓓꓵꓽ ꓡꓰ ꓟ ꓑꓶꓸ ꓓꓴ ꓦ ꓕꓲ ꓟ ꓗꓪ ꓐꓰ ꓦ ꓕꓱ ꓕꓲ ꓟ ꓠꓬ ꓣꓳ ꓮꓽ ꓙꓵ ꓢꓴ ꓠꓯꓸꓼ ꓗꓪ ꓔꓬ ꓟ ꓑꓶꓸ ꓓꓴ ꓙꓲ-ꓢꓴ ꓠꓯꓸꓼ ꓗꓪ ꓕꓲ ꓡꓬꓼ ꓒꓬꓱꓼ ꓡ ꓥ꓾ ꓕꓲ ꓗꓳꓹ ꓓꓵꓽ ꓒꓬꓱꓼ ꓡ ꓥ ꓕꓱ ꓡꓱ ꓐꓯ ꓫꓵꓽ ꓥ ꓥ꓿ ꓖꓳ ꓡꓱ ꓠꓬ ꓢꓲꓽ ꓫꓬ ꓟ ꓦ ꓠꓯꓸꓼ ꓗꓪ ꓔꓲꓹ ꓟ꓾ ꓢꓲꓽ ꓫꓬ ꓟ ꓦ ꓡꓰ ꓔꓲꓹ ꓖꓶˍ ꓐꓯˍ ꓟ ꓠꓬ ꓮꓸ ꓫꓵ ꓔꓯ ꓐꓯˍ꓿ ꓮꓸ ꓫꓵ ꓦꓬꓼ ꓠꓬꓲ ꓗꓪ ꓔꓲꓹ ꓥ꓿ ꓘꓶꓽ ꓫꓵꓽ ꓡꓱ ꓗꓪ ꓟꓽ ꓙꓳ ꓥ꓿ ꓕꓲ ꓫꓵꓽ ꓟꓸ ꓟꓲꓽ ꓟꓽ ꓙꓳ꓿ ꓘꓶꓽ ꓫꓵꓽ ꓫꓵꓽ ꓗꓪ ꓡꓰ ꓙꓳˍ꓿ ꓘꓴ ꓜꓲ ꓞꓳ ꓦꓬꓼ ꓠꓬꓲ ꓗꓪ ꓥ ꓥ꓿ ꓘꓴ ꓜꓲ ꓞꓳ ꓙꓳ ꓪꓴꓸ ꓔꓴ ꓡ ꓗꓪ ꓐꓰ ꓘꓴ ꓜꓲ ꓞꓳ ꓙꓳˍ ꓔ ꓑꓳꓸ ꓢꓲꓽ ꓫꓬ ꓟ ꓦ ꓠꓯꓸꓼ ꓗꓪ ꓔꓲꓹ ꓟ꓾ ꓢꓲꓽ ꓫꓬ ꓟ ꓦ ꓡꓰ ꓔꓲꓹ ꓖꓶˍ ꓟ ꓕꓱ ꓟ ꓙꓳˍ ꓥ ꓥ꓿ ꓕꓱ ꓡꓱ 12 ꓕꓱ 13 ꓝꓲꓸ ꓢꓴ ꓕꓯ ꓣꓳ ꓐꓯˍ ꓟ ꓡꓰ ꓐꓰ ꓞꓳ ꓫꓵꓽ ꓐꓱ ꓓꓴ ꓟꓽ ꓙꓳ꓿ ꓟꓴˍ ꓟ ꓕꓲ ꓕꓲ꓾ ꓵˍ ꓟ ꓕꓲ ꓕꓲ ꓥ꓿ ꓕꓱ ꓡꓱ ꓫꓵꓽ ꓐꓱ ꓓꓴˍ ꓟꓲ ꓟꓽ ꓙꓳ꓿ ꓠꓴ ꓠꓯꓸꓼ ꓗꓪ ꓟꓲ ꓪꓴ-ꓢ ꓦ ꓔꓬ꓾ ꓥꓪ ꓠꓯꓸꓼ ꓗꓪ ꓟꓲ ꓪꓴ-ꓢ ꓦ ꓔꓬ ꓠꓬ ꓮꓽ ꓙꓵ ꓟ ꓔꓯ ꓕꓲ ꓡꓬꓼ꓾ ꓪꓴ-ꓢ ꓠꓯꓸꓼ ꓗꓪ ꓕꓲ ꓡꓬꓼ꓾ ꓪꓴ-ꓢ ꓤ ꓠꓱ꓾ ꓪꓴ-ꓢ ꓕꓲ ꓦꓲ ꓢꓴ ꓕꓱ ꓡꓱ ꓒꓬꓱꓼ ꓡ ꓝꓲˍ ꓥ ꓥ꓿ ꓖꓳ ꓡꓱ ꓠꓬ ꓙꓲ-ꓢꓴ ꓗꓳ ꓓꓱꓽ ꓗꓪ ꓟ ꓡꓯꓼ ꓗꓸ ꓒꓬꓱꓼ ꓡ ꓕꓯ ꓣꓳ ꓕꓲ ꓣꓳ ꓡꓰ ꓕꓱ ꓠꓬ ꓢꓲꓽ ꓫꓬ ꓟ ꓦ ꓠꓯꓸꓼ ꓗꓪ ꓔꓬ ꓢꓴˍ ꓡꓰ ꓥ ꓥ꓿ ꓢꓲꓽ ꓫꓬ ꓟ ꓦ ꓟꓲ ꓣꓳ ꓠꓯꓸꓼ ꓗꓪ ꓔꓬ ꓥ꓿ ꓖꓳ ꓡꓱ ꓠꓬ ꓢꓲꓽ ꓫꓬ ꓟ ꓦ ꓡꓰ ꓔꓲꓹ ꓖꓶˍ ꓐꓯˍ ꓟ ꓔꓯ ꓟꓳꓸ ꓐꓯ ꓕꓯ ꓠꓬ ꓝꓲ ꓓꓴ ꓕꓳ 1 ꓕꓱ 5 ꓝꓲꓸ ꓗꓪ ꓮ ꓡꓲ ꓐꓯ ꓔ꓿ ꓟꓲꓽ ꓕꓯꓽ ꓢꓲ ꓥ ꓟ ꓡꓰ ꓐꓰ ꓟꓽ ꓐꓯ ꓔ꓿ ꓬꓳ-ꓦ-ꓠ ꓬꓲꓻ ꓙꓬ ꓡꓰ ꓗꓳ ꓓꓱ ꓔꓲꓹ ꓖꓶ ꓗꓷꓳ꓿ ꓖꓳ ꓡꓱ ꓥ ꓟꓲ ꓮꓽ ꓟꓬꓹ ꓠꓬꓲ ꓟꓽ ꓗꓷ ꓡꓰ ꓠꓬ ꓠꓴ ꓪꓽ ꓠꓽ ꓢꓲꓽ ꓫꓬ ꓟ ꓦ ꓡꓰ ꓔꓲꓹ ꓖꓶˍ ꓟ ꓟꓶˍ ꓥꓳ ꓐꓯˍ ꓡꓳ꓿ ꓕꓱ ꓟ ꓬꓰ-ꓢꓴ ꓡꓰ ꓐꓯ ꓔ ꓥ꓿ ꓮꓽ ꓟꓬꓹ ꓠꓬꓲ ꓟꓽ ꓥ ꓠꓬ ꓠꓴ ꓪꓽ ꓠꓬ ꓢꓲꓽ ꓫꓬ ꓟ ꓦ ꓡꓰ ꓔꓲꓹ ꓖꓶˍ ꓟ ꓟꓶˍ ꓥꓳ ꓕꓱ ꓡꓱ ꓐꓯ ꓔ ꓫꓵ꓿ ꓖꓳ ꓡꓱ ꓠꓬ ꓝꓲ ꓓꓴ 1 ꓕꓱ 5 ꓝꓲꓸ ꓗꓪ ꓐꓯ ꓠꓬ ꓟꓽ ꓛꓲ ꓡ ꓢꓰꓽ ꓟ ꓡꓰ ꓗꓹ ꓥ꓿ ꓟꓲꓽ ꓕꓯꓽ ꓢꓲ ꓒꓬꓱꓼ ꓡ ꓠ ꓗꓹ ꓫꓵꓽ꓿ ꓕꓱ ꓟ ꓠꓬ ꓘꓴ ꓜꓲ ꓞꓳ ꓟꓽ ꓪꓴꓸ ꓔꓴ ꓧꓶꓸ ꓕꓯ 52 ꓑꓮꓲ ꓗꓪ ꓢꓲꓽ ꓫꓬ ꓟ ꓟ ꓦ ꓟꓽ ꓡ ꓧꓶꓸ ꓕꓯ ꓬꓰ-ꓢꓴ ꓟꓲ ꓠꓯ ꓗꓪ ꓔꓬ ꓢꓲ ꓟꓴꓽ ꓗꓪ ꓗꓪ ꓟꓽ ꓓꓯ ꓙꓰ ꓧꓶꓸ ꓕꓯ ꓐꓯ ꓔ ꓫꓵꓽ ꓥ ꓥ꓿ ꓮ ꓕꓯ ꓬꓰ-ꓢꓴ ꓓꓯ ꓙꓰ ꓗꓸ ꓠꓯ 10 ꓠꓬꓲ ꓕꓯ ꓢꓲ ꓠꓬꓲ ꓢꓲꓽ ꓫꓬ ꓟ ꓦ ꓠꓬꓲ ꓟꓲ ꓠꓯ ꓗꓪ ꓡ ꓥ꓿ ꓖꓳ ꓡꓱ ꓟꓲ 11 ꓕꓱ 15 ꓝꓲꓸ ꓗꓪ ꓡꓳꓸ ꓠꓬꓲ ꓥ꓿ ꓝꓲ ꓓꓴ 11 ꓕꓱ 15 ꓝꓲꓸ ꓗꓪ ꓕꓱ ꓡꓱ ꓐꓯ ꓔ ꓥ꓿ 15 ꓝꓲꓸ ꓗꓪ ꓠꓬ ꓖꓳ ꓡꓱ ꓢꓲ ꓟꓸ ꓟꓲ ꓚ ꓪꓴꓸ ꓔꓴˍ ꓕꓯ ꓧꓶꓸ ꓕꓯ ꓣꓳ ꓔꓯ ꓣꓳ ꓕꓯꓽ ꓢꓲ ꓗꓪ ꓢꓲꓽ ꓫꓬ ꓟ ꓦ ꓬꓯꓼ ꓡ ꓟ ꓡꓰ ꓐꓰ ꓬꓲ ꓪꓽ ꓔꓯˍ ꓟꓲ ꓬꓯꓼ ꓡ ꓡꓳ꓿ 16 ꓝꓲꓸ ꓥ꓿ ꓖꓳ ꓕꓯ ꓢꓲ ꓒꓽ ꓡꓰ ꓬꓳ-ꓦ ꓠꓽ ꓬꓲꓻ ꓙꓬ ꓡꓰ ꓗꓳ ꓓꓱ ꓔꓲꓹ ꓖꓶˍ ꓡꓳ꓿ ꓖꓳ ꓡꓱ ꓥ ꓟꓲ ꓠꓴ ꓪꓽ ꓠꓽ ꓢꓲꓽ ꓫꓬ ꓟ ꓦ ꓡꓰ ꓔꓲꓹ ꓖꓶ ꓡ ꓟ ꓟꓶˍ ꓥꓳ ꓐꓯˍ ꓟ ꓐꓯ ꓘꓶ ꓔꓯ ꓥꓪ ꓠꓴꓽ ꓓꓵꓽ ꓙ ꓛꓲ ꓡꓳ꓿ ꓕꓱ ꓕꓲ ꓗꓪ ꓐꓯ ꓕꓯ ꓠꓬ ꓘꓳ-ꓡꓲ-ꓠꓲ-ꓣꓳ ꓕꓲ ꓦꓲ ꓕꓯꓽ ꓢꓲ ꓗꓪ ꓒꓲ-ꓕꓱ ꓟꓸ ꓟꓲ ꓚ ꓔꓬ ꓕꓯ ꓢꓲꓽ ꓫꓬ ꓟ ꓦ ꓬꓯꓼ ꓡ ꓟ ꓕꓱ ꓟ ꓠꓬ ꓧꓶꓸ ꓕꓯ ꓬꓰ-ꓢꓴ ꓡꓰ ꓢꓲꓽ ꓫꓬ ꓟ ꓦ ꓡꓰ ꓔꓲꓹ ꓖꓶˍ ꓥꓳ ꓐꓯˍ ꓟ ꓔꓯ ꓥꓪ ꓠꓴꓽ ꓓꓵꓽ ꓙ ꓛꓲ ꓡꓳ ꓐꓯ ꓕꓯ ꓠꓬ ꓮ ꓟꓶ ꓠꓬ ꓗꓳꓸ ꓙꓰ ꓫꓵꓽ ꓥ ꓟꓽ ꓥ꓿ ꓮ ꓟꓶ ꓠꓬ ꓗꓳꓸ ꓙꓰ ꓫꓵꓽ ꓓꓯ ꓐꓯ ꓔꓬ ꓫꓵꓽ꓿ ꓖꓳ ꓡꓱ ꓠꓬ ꓝꓲ ꓓꓴ ꓐꓴ ꓓꓵꓽ ꓙ ꓛꓲˍ ꓟ ꓡꓰ ꓐꓰ ꓝꓲ ꓓꓴ ꓐꓴˍ ꓟꓲ ꓔꓳꓹ ꓜꓳꓽ ꓟꓶˍ ꓟ ꓠꓬ 50 ꓠꓬꓲ ꓑꓮꓲ ꓦꓬꓼ ꓠꓬꓲ ꓗꓪ ꓢꓲꓽ ꓫꓬ ꓟ ꓦ ꓬꓲ ꓪꓽ ꓔꓯ ꓬꓯꓼ ꓡ ꓟ ꓕꓱ ꓟ ꓔꓯ ꓢꓲꓽ ꓫꓬ ꓟ ꓦ ꓡꓰ ꓔꓲꓹ ꓖꓶˍ ꓥ ꓕꓱ ꓡꓱ ꓐꓯ ꓫꓵꓽ ꓥ ꓥ꓿ ꓖꓳ ꓡꓱ ꓠꓬ ꓐꓶꓽ ꓞꓳ ꓔꓯ ꓢꓲꓽ ꓫꓬ ꓟ ꓦ ꓔꓲꓹ ꓖꓶˍ ꓟ ꓠꓬ ꓡꓰ ꓕꓯ ꓥ꓿ ꓘꓳ-ꓡꓲ-ꓠꓲ-ꓣꓳ ꓕꓲ ꓦꓲ ꓗꓪ ꓪꓴꓸ ꓔꓴˍ ꓥ ꓥ꓿ ꓟꓸ ꓟꓲ ꓗꓪ ꓡꓳꓸ ꓠꓬꓲ ꓥ꓿ ꓝꓲ ꓓꓴ 2 ꓕꓱ꓾ ꓝꓲ ꓓꓴ 2 ꓕꓱ ꓗꓪ ꓠꓬ ꓬꓴ-ꓔ ꓡ ꓞꓳ ꓔꓯ ꓔꓲꓹ ꓖꓶˍ ꓥ ꓥ꓿ ꓬꓴ-ꓔ ꓡ ꓞꓳ ꓔꓯ ꓢꓲꓽ ꓫꓬ ꓟ ꓦ ꓬꓯꓼ ꓡ ꓟ꓿ ꓮ ꓕꓯ ꓬꓴ-ꓔ ꓡ ꓞꓳ ꓕꓱ ꓕꓲ ꓧꓳꓽ ꓗꓪ ꓠꓬ ꓪꓴꓸ ꓕꓲ ꓧꓪꓸ ꓬꓯꓼ ꓡ ꓟ ꓥ ꓥ꓿ ꓢꓲꓽ ꓫꓬ ꓟ ꓦ ꓬꓲ ꓪꓴꓸ ꓬꓯꓼ ꓡ ꓟ꓿ ꓝꓲ ꓓꓴ ꓐꓴ ꓕꓯꓽ ꓢꓲ ꓗꓪ ꓢꓲꓽ ꓫꓬ ꓟ ꓦ ꓬꓯꓼ ꓡ ꓥ ꓥ꓿ ꓮ ꓕꓯ ꓢꓲꓽ ꓫꓬ ꓟ ꓦ ꓬꓯꓼ ꓡ ꓟ ꓗꓪ ꓐꓰ ꓪꓴ-ꓢ ꓐꓯ ꓘꓶ ꓚ ꓪꓴꓸ ꓔꓴ ꓢꓲ ꓠꓬꓲ ꓘꓴ ꓜꓲ ꓞꓳˍ ꓟꓲ ꓪꓴꓸ ꓔꓴ ꓗꓷꓳ꓿ ꓘꓴ ꓜꓲ ꓞꓳ ꓖꓳ ꓟ ꓗꓪ ꓓꓵꓽ ꓡ ꓢꓴˍ ꓟꓲ ꓢꓽ ꓔꓴ ꓣꓳ ꓙꓳ ꓡꓰꓳ ꓕꓱ ꓡꓱ ꓐꓯˍ ꓥ꓿ ꓞꓳ ꓑ ꓙꓽ ꓡꓰ ꓢꓽ ꓔꓴ ꓣꓳ꓿ ꓪꓴꓸ ꓠꓬ ꓖꓳ ꓟꓬ ꓟ ꓮꓽ ꓙꓵˍ ꓟꓲ ꓗꓳ ꓓꓱ ꓔꓲꓹ ꓟꓶ ꓡꓰꓳ꓿ ꓙꓲ-ꓢꓴ ꓠꓯꓸꓼ ꓗꓪ ꓗꓳ ꓓꓱ ꓔꓲꓹ ꓟꓶ ꓡꓰꓳ ꓕꓱ ꓡꓱ ꓐꓯ ꓔ꓿ ꓪꓴꓸ ꓡꓰ ꓟꓲ ꓐꓶꓽ ꓞꓳ ꓚꓬ ꓞꓹ ꓟꓽ ꓚꓬ ꓞꓹ ꓕꓱ ꓟ ꓠꓯꓸꓼ ꓗꓪ ꓐꓶꓽ ꓞꓳ ꓠꓬ ꓟꓽ ꓚꓬ ꓖꓳ ꓡꓱˍ ꓟꓲ ꓚꓬ ꓫꓵꓽ ꓕꓲ ꓫꓵꓽ ꓙꓳˍ ꓥ ꓥ꓿ ꓮꓽ ꓟ ꓓꓴꓽ ꓙꓽ ꓓꓳ ꓡ꓿ ꓐꓶꓽ ꓞꓳ ꓥ ꓢꓲ ꓬꓴ-ꓔ ꓡ ꓞꓳ ꓑꓶꓸ ꓢꓴ ꓕꓲ ꓫꓵꓽ ꓙꓳˍ ꓫꓵꓽ ꓥ ꓥ꓿ ꓮ ꓔꓯ ꓥꓳꓽ ꓐꓯ ꓠꓬ ꓝꓲ ꓓꓴ ꓕꓳ ꓦꓰꓼ ꓕꓱ ꓗꓪ ꓬꓲ ꓔꓲ ꓬꓰ ꓑꓶ ꓞꓳ ꓠꓸ ꓒ ꓕꓱ ꓡꓱ ꓐꓯˍ ꓥ꓿ ꓖꓳ ꓕꓲ ꓣꓳ ꓟ ꓠꓬ ꓙꓲ-ꓣꓴ-ꓢ-ꓡꓱ ꓗꓪ ꓙꓰ ꓢꓲ ꓠꓬꓲ ꓬꓲꓼ ꓡ ꓔꓬ ꓙꓳ꓿ ꓬꓲ ꓔꓬ ꓑꓶ ꓒ ꓐꓯ ꓕꓯ ꓬꓲ ꓠꓬ ꓮ-ꓩ-ꓣꓲ-ꓗ ꓟꓵꓽ ꓗꓪ ꓔꓬ ꓢꓴ ꓞꓳ ꓠꓯ ꓒ ꓥ ꓥ꓿ ꓬꓲ-ꓢꓷ-ꓡꓰ ꓡ ꓞꓳ ꓟꓽ ꓥ꓿ ꓖꓳ ꓡꓱ ꓟꓲ ꓢꓲꓽ ꓫꓬ ꓦꓲ ꓗꓪ ꓙꓰ ꓢꓲ ꓪꓴꓸ ꓓꓵ ꓕꓱꓼ ꓢꓲ ꓬꓲꓼ ꓡ ꓔꓬ ꓙꓳ꓿ ꓢꓲꓽ ꓫꓬ ꓕꓳ ꓶ ꓡꓰ ꓵ ꓔꓬ ꓙꓳ꓿ ꓟꓷꓽ ꓠꓷꓹ ꓝꓸ ꓒ ꓬꓲ-ꓢ-ꓬ ꓐꓯ ꓘꓶ ꓵ ꓔꓬ ꓙꓳ꓿ ꓮ ꓡꓲ ꓫꓵꓽ ꓕꓲ ꓫꓵꓽ ꓥ ꓕꓱ ꓟ ꓠꓬ ꓡ ꓞꓳ ꓕꓱ ꓕꓲ ꓫꓵꓽ ꓐꓯ ꓠꓬ ꓒꓴ ꓥꓳ ꓐꓯ ꓠꓬ ꓑ-ꓣ-ꓢ-ꓡꓯꓼ ꓕꓱ ꓡꓱ ꓐꓯ ꓥ ꓥ꓿ ꓑ-ꓣ-ꓢ-ꓡꓯꓼ ꓐꓯ ꓕꓯ ꓠꓬ ꓶꓻ ꓟ ꓗ ꓫꓵ ꓛꓳ ꓔ ꓢꓴ꓿ ꓕꓱ ꓟ ꓠꓬ ꓬꓴ-ꓔ ꓡ ꓞꓳ ꓠꓬ ꓟꓽ ꓥ꓿ ꓖꓳ ꓡꓱ ꓟꓲ ꓬꓴ-ꓔ ꓡ ꓞꓳ ꓑꓶꓸ ꓗꓷ ꓔ ꓫꓵꓽ꓿ ꓬꓴ-ꓔ ꓡ ꓞꓳ ꓕꓲ ꓡꓬ ꓪꓴ-ꓢ ꓔꓯ ꓟꓲ ꓪꓴꓸ ꓓꓵ ꓕꓱ ꓫꓵꓽ꓿ ꓕꓱ ꓕꓲ ꓧꓳꓽ ꓟ ꓠꓽ ꓠꓲ ꓑ-ꓣ-ꓢ-ꓡꓯꓼ꓿ ꓖꓳ ꓕꓲ ꓧꓳꓽ ꓟ ꓚꓬ ꓥ ꓥ ꓕꓱ ꓟ ꓠꓯꓸꓼ ꓗꓪ ꓬꓴ-ꓔ ꓡ ꓞꓳ ꓐꓴ ꓔꓯ ꓗꓹ ꓘꓶꓽ ꓒꓴ ꓖꓶˍ ꓟ ꓢꓲꓽ ꓫꓬ ꓟ ꓦ ꓬꓯꓼ ꓡ ꓟ ꓦꓬꓼ ꓠꓬꓲ ꓗꓪ꓿ ꓮ ꓡꓲ ꓟꓲ ꓕꓱ ꓟ ꓗꓸ ꓠꓯꓸ ꓝꓲ ꓓꓴ ꓕꓳ ꓶ ꓦꓰꓼ ꓕꓱ ꓗꓪ ꓢ-ꓟ-ꓡꓲ ꓡ ꓞꓳ ꓔꓯ ꓡꓳꓹ ꓫꓵꓽ ꓙꓳˍ ꓟꓽ ꓙꓳˍ꓿ ꓢ-ꓟ-ꓡꓲ ꓡ ꓞꓳ ꓕꓱ ꓟ ꓠꓬ ꓐꓶꓽ ꓞꓳ ꓕꓲ ꓐꓶꓽ꓾ ꓬꓲ-ꓢꓷ-ꓡꓰ ꓡ ꓞꓳ ꓕꓲ ꓐꓶꓽ ꓥ꓿ ꓞꓳ ꓚꓬꓼ꓾ ꓞꓳ ꓚꓬꓼ ꓥ ꓟ ꓑꓶꓸ ꓓꓴ ꓕꓲ ꓧꓳꓽ ꓔꓯ ꓟꓲ ꓬꓲ ꓫꓳꓹ ꓫꓳ ꓕꓲ ꓩꓴ ꓢꓳꓼ ꓠ ꓗꓹ ꓫꓵꓽ꓿ ꓝꓲ ꓓꓴ ꓚꓵ ꓚꓵ ꓐꓯ ꓕꓯ ꓒꓲ-ꓕꓱ ꓖꓲ ꓠ ꓗꓹ ꓫꓵꓽ ꓥ ꓥ꓿ ꓪꓴ-ꓢ ꓬꓲ ꓪꓽ ꓠꓬꓲˍ ꓟ ꓪꓴ-ꓢ ꓬꓲ ꓙꓵꓽ ꓪ ꓙꓳ ꓢꓴ ꓠꓬ ꓒꓲ-ꓕꓱ ꓥ ꓬꓲ꓿ ꓗꓹ ꓘꓶꓽ ꓒꓴ ꓠꓹ ꓟ ꓙꓵꓽ ꓪ ꓙꓳ ꓢꓴ꓿ ꓖꓳ ꓡꓱ ꓟꓲ ꓒꓲ-ꓕꓱ ꓟꓽ ꓙꓰ ꓒꓲ-ꓡꓲ ꓙꓰ ꓗꓷ ꓥ꓿ ꓢꓲꓽ ꓫꓬ ꓕꓳ ꓗꓪ ꓒꓲ-ꓡꓲ ꓮꓽ ꓟꓬꓹ ꓙꓳ ꓙꓳˍ ꓥ ꓥ꓿ ꓖꓳ ꓡꓱ ꓟꓲ ꓕꓱ ꓕꓲ ꓣꓳ ꓟ ꓠꓲ ꓝꓲ ꓓꓴ ꓟꓽ ꓥ꓿ ꓝꓲ ꓓꓴˍ ꓟꓲ ꓒꓲ-ꓕꓱ ꓙꓳˍ ꓥ ꓥ꓿ ꓝꓲ ꓓꓴˍ ꓟꓲ ꓒꓲ-ꓡꓲ ꓐꓯ ꓔ ꓫꓵꓽ ꓙꓳˍ ꓫꓵꓽ꓿ ꓖꓳ ꓡꓱ ꓟꓲ ꓕꓱ ꓕꓲ ꓣꓳ ꓟ ꓠꓲ ꓝꓲ ꓓꓴ ꓕꓳ ꓶ ꓛꓳꓼ ꓕꓱ ꓗꓪ ꓟꓲꓽ ꓙ ꓒ ꓫꓵꓽ ꓣꓳ ꓢꓲ ꓔ ꓟ ꓗꓪ ꓐꓰ ꓕꓲ ꓣꓳ ꓥ ꓥ꓿ ꓬꓲ ꓠꓬ ꓟꓬꓱꓽ ꓙ ꓒ ꓥ ꓬꓲ꓿ ꓮ ꓡꓲ ꓟꓲ ꓟꓬꓱꓽ ꓙ ꓒ ꓕꓱ ꓟ ꓟꓲ ꓢ-ꓟ-ꓡꓲ ꓟꓵꓽ ꓗꓪ ꓖꓰ ꓢꓲ ꓟꓸ ꓟꓲ ꓚ ꓬꓰ ꓫꓵꓽ꓿ ꓟꓸ ꓟꓲ ꓚ ꓬꓰ ꓕꓯ ꓦ ꓡꓱ ꓡ ꓢꓴ ꓙꓳ꓿ ꓦ ꓡꓱ ꓡ ꓢꓴ ꓙꓳ ꓕꓯ ꓠꓬ ꓦ ꓡꓱ ꓢꓴ ꓖꓳ ꓕꓲ ꓤꓶ ꓟ ꓓꓵꓽ ꓙ ꓠꓬꓲ ꓕꓯ ꓬꓳ-ꓦ ꓔꓳ ꓡꓲ ꓕꓱ ꓗꓪ ꓙꓳ ꓟ ꓢ-ꓟ-ꓡꓲ ꓤ ꓟꓶ ꓤ ꓖꓳ ꓕꓲ ꓣꓳ ꓡꓰ ꓢꓷꓸ ꓙ ꓟꓳ ꓙ ꓢꓲ ꓦ ꓡꓱ ꓢꓴ ꓟꓬ ꓙꓳ ꓡꓳ ꓐꓯˍ ꓟ ꓥ꓿ ꓬꓰ-ꓢꓴ ꓔꓯ ꓟꓲ ꓟꓳꓻ ꓡꓰ ꓢꓲ ꓥꓪ ꓠꓴꓽ ꓚꓲ ꓛꓬ ꓡꓰ ꓟꓳꓻ ꓢꓲ ꓥꓪ ꓠꓴꓽ ꓙꓲˍ ꓥꓳ ꓐꓯˍ ꓟ ꓖꓳ ꓕꓲ ꓜꓴꓻ ꓟ ꓗꓷ ꓢ-ꓟ-ꓡꓲ ꓡ ꓞꓳ ꓥ ꓥ꓿ ꓮ ꓡ ꓖꓳ ꓕꓲ ꓜꓴꓻ ꓟ ꓥ ꓡꓰ ꓟꓽ ꓢꓷꓸ ꓥ꓿ ꓖꓳ ꓕꓲ ꓔꓲꓹ ꓟꓶ ꓡꓰ ꓢꓴ ꓕꓲ ꓜꓴꓻ ꓟ ꓔꓲꓹ ꓟꓶ ꓡꓰ ꓕꓯ ꓪꓴ-ꓢ ꓦ ꓟꓽ ꓟꓶ ꓣꓳ꓿ ꓢꓲꓽ ꓫꓬ ꓟ ꓦ ꓡꓰ ꓟꓽ ꓔꓲꓹ ꓖꓶ ꓡ꓿ ꓮ ꓙꓬ ꓠꓬ ꓔꓲꓹ ꓖꓳ ꓫꓵꓽ ꓢꓲꓽ ꓫꓬ ꓟ ꓦ ꓡꓰ ꓟꓽ ꓔꓲꓹ ꓖꓶ ꓡ꓿ ꓮ ꓕꓲ ꓟ ꓑꓶꓸ ꓓꓴ ꓮ ꓟꓶ ꓬꓲ ꓪꓽ ꓠꓲꓸ ꓐꓯꓼ ꓘꓴ ꓜꓲ ꓞꓳ ꓥ ꓢꓲꓽ ꓫꓬ ꓟ ꓦ ꓘꓴ ꓜꓲ ꓞꓳ ꓗꓪ ꓐꓯ ꓕꓯ ꓠꓬ ꓮꓸ ꓙꓬ ꓡꓰ ꓔꓲ ꓠꓬ ꓢꓲꓽ ꓫꓬ ꓟ ꓦ ꓟꓽ ꓟꓶ꓿ ꓢꓲꓽ ꓫꓬ ꓟ ꓦ ꓡꓰ ꓔꓲ ꓠ ꓔ ꓥ꓿ ꓖꓳ ꓔꓯ ꓥꓳꓽ ꓫꓵꓽ ꓕꓱ ꓢꓲ ꓠ ꓗꓹ ꓥ꓿ ꓕꓱ ꓡꓱ ꓐꓯˍ ꓟ ꓕꓱ ꓕꓲ ꓝꓲꓸ ꓑꓶꓸ ꓓꓴ ꓐꓯ ꓫꓵꓽ ꓥ ꓥ ꓝꓲ ꓓꓴ ꓕꓳ ꓦꓰꓼ ꓕꓱ ꓗꓪ ꓟ ꓑꓶꓸ ꓓꓴ꓿ ꓖꓳ ꓡꓱ ꓟꓲ ꓬꓲ ꓜꓲ ꓓꓵꓽ ꓙꓽ ꓠꓬꓲ ꓝꓲ ꓓꓴ ꓕꓳ ꓠꓬꓲꓽ ꓕꓱ ꓠꓬꓲꓽ ꓕꓱ ꓢ ꓝꓲ ꓦꓰꓼ ꓗꓪ ꓥ꓿ ꓒꓲ-ꓕꓱ ꓡꓰ ꓐꓯ ꓠꓬ ꓙꓲ-ꓢꓲ ꓗꓳ ꓓꓱ ꓔꓲꓹ ꓗꓷ ꓠꓬ ꓝꓴꓲ ꓖꓽ ꓖꓶ ꓟꓶˍ ꓥ꓾ ꓢꓲꓽ ꓫꓬ ꓟ ꓦ ꓟꓶˍ ꓥ ꓕꓱ ꓡꓱ ꓐꓯ ꓔ ꓫꓵꓽ꓿ ꓖꓳ ꓡꓱ ꓐꓯ ꓔ ꓠꓬ ꓖꓳ ꓗꓪ ꓬꓴ-ꓔ ꓡ ꓞꓳ ꓢ ꓔꓴ ꓣꓳ ꓟꓽ ꓔꓲꓹ ꓗꓷ꓾ ꓢ ꓔꓴ ꓣꓳ ꓔꓲꓹ ꓗꓷ ꓟ ꓢꓲꓽ ꓫꓬ ꓟ ꓦ ꓟꓽ ꓟꓶ ꓥ꓿ ꓟꓶˍ ꓥ ꓥ ꓕꓱ ꓕꓲ ꓜꓴꓻ ꓟ ꓗꓷ ꓟꓶˍ ꓢꓲ ꓠꓬꓲ ꓥꓳꓽ ꓫꓵꓽ ꓕꓱ ꓔꓬ ꓫꓵꓽ ꓟꓽ ꓐꓯ ꓗꓷ ꓔ ꓥ꓿ ꓝꓲ ꓓꓴ ꓐꓴ ꓠꓬ ꓥꓳꓽ ꓫꓵꓽ ꓕꓱ ꓫꓵꓽ ꓐꓯ ꓔ ꓗꓷ ꓕꓱ ꓕꓲ ꓜꓴꓻ ꓟ ꓥꓳꓽ ꓫꓵꓽ ꓕꓱ ꓫꓵꓽ ꓟꓽ ꓐꓯ ꓔ ꓥ꓿ ꓮ ꓕꓯ ꓟꓶ ꓒꓲ ꓢ-ꓟ-ꓡꓲ ꓗꓪ ꓟ ꓡ ꓞꓳˍ ꓟꓲ ꓗꓳ ꓓꓱ ꓔꓲꓹ ꓗꓷˍ ꓟꓲ ꓥꓳꓽ ꓫꓵꓽ ꓟꓽ ꓕꓱ ꓔꓬ ꓫꓵꓽ꓿ ꓮ ꓕꓯ ꓟꓽ ꓕꓱ ꓔꓬ ꓔꓯ ꓢꓲꓽ ꓫꓬ ꓟ ꓦ ꓟꓽ ꓟꓶ ꓕꓱ ꓡꓱ ꓐꓯ ꓔꓬ ꓫꓵꓽ꓿ ꓮ ꓡꓲ ꓟꓲ ꓚꓵ ꓚꓵ ꓐꓯ ꓔꓯ ꓙꓵꓽ ꓪ ꓙꓳ ꓢꓴ ꓡꓰ ꓟꓽ ꓔꓲꓹ ꓖꓶ ꓔ ꓗꓹ ꓘꓶꓽ ꓟꓽ ꓒꓴ ꓖꓶ ꓔ ꓢꓰꓽ ꓐꓯ ꓫꓵꓽ ꓥ꓿ ꓬꓲ ꓪꓽ ꓠꓬ ꓬꓲ ꓪꓽ ꓞꓳ ꓫꓵꓽ ꓠꓲꓸ ꓐꓯ ꓕꓲ ꓫꓵꓽ ꓥ ꓫꓵꓽ꓿ ꓬꓲ-ꓢꓷ-ꓡꓰ ꓡ ꓞꓳ ꓟꓽ ꓥ ꓥ ꓠꓲꓸ ꓐꓯ ꓕꓲ ꓫꓵꓽ ꓥ ꓫꓵꓽ꓿ ꓥꓪ ꓑꓶꓸ ꓓꓴ ꓒꓲ-ꓕꓱ ꓙꓰ ꓢꓲ ꓠꓬꓲ ꓡꓯꓼ ꓒꓯꓹ ꓚꓰ ꓢꓲ ꓪꓽ ꓘꓴ ꓗꓷ ꓕꓯ ꓮ ꓡꓲ ꓗꓷ ꓡꓰ ꓐꓯˍ꓿ ꓢꓲꓽ ꓫꓬ ꓟ ꓦ ꓬꓯꓼ ꓡꓳ ꓕꓱ ꓡꓱ ꓐꓯˍ꓿ ꓢꓲꓽ ꓫꓬ ꓟ ꓦ ꓬꓯꓼ ꓡꓰ ꓟ ꓟꓬ ꓢꓶꓽ ꓡꓰ ꓟꓳˍ ꓥ꓿ ꓕꓱ ꓕꓲ ꓜꓲ ꓢ-ꓟ-ꓡꓲ ꓢꓴ ꓢꓲꓽ ꓫꓬ ꓟ ꓦ ꓟꓶ ꓡꓰ ꓟ ꓟꓬ ꓢꓶꓽ ꓡꓰ ꓟꓳˍ ꓫꓵꓽ ꓥ꓿ ꓟꓽ ꓟꓳ꓾ ꓟꓬ ꓢꓶꓽ ꓡꓰ ꓟꓳ ꓪ ꓟꓽ ꓓ꓿ ꓮꓸ ꓫꓵ ꓚꓳ ꓢꓷꓸˍ ꓥ꓿ ꓥꓳꓽ ꓫꓵꓽ ꓕꓱˍ ꓟ ꓗꓪ ꓚꓳ ꓢꓷꓸˍ ꓥ ꓥ꓿ ꓥꓳꓽ ꓫꓵꓽ ꓕꓱˍ ꓟ ꓑꓶꓸ ꓓꓴ ꓢꓲꓽ ꓫꓬ ꓟ ꓦ ꓟꓶ ꓡꓰꓳ ꓐꓯ ꓫꓵꓽ꓿ ꓖꓳ ꓠꓬ ꓕꓱ ꓗꓪ ꓥꓳꓽ ꓫꓵꓽ ꓕꓱˍ ꓟ ꓠꓬ ꓢꓲꓽ ꓫꓬ ꓟ ꓦ ꓟꓶ ꓡꓰ ꓟ ꓢꓷꓸ ꓡꓰ ꓓꓴ ꓥ꓿ ꓕꓲ ꓡꓱꓽ ꓞꓲ ꓠꓬꓲꓽ ꓕꓱ ꓗꓪ ꓡꓳꓸ ꓠꓬꓲ ꓥꓳ ꓐꓯ ꓠꓬ ꓥꓳꓽ ꓫꓵꓽ ꓕꓱˍ ꓟ ꓕꓱ ꓟ ꓠꓬ ꓢꓲꓽ ꓫꓬ ꓟ ꓦ ꓡꓯꓼ ꓫꓴ ꓕꓲ ꓫꓵꓽ ꓥ ꓫꓵꓽ꓿ ꓢꓲꓽ ꓫꓬ ꓟ ꓦ ꓡꓯꓼ ꓫꓴ ꓢꓲꓽ ꓫꓬ ꓟ ꓦ ꓟꓶ ꓡꓰ ꓗꓸ ꓠꓯꓸ ꓢꓲꓽ ꓫꓬ ꓟ ꓦ ꓡꓰ ꓖꓶˍ ꓟ ꓡꓯꓼ ꓫꓴ ꓕꓲ ꓫꓵꓽ ꓥ ꓫꓵꓽ꓿ ꓖꓳ ꓡꓱ ꓥ ꓠꓬ ꓕꓱ ꓗꓪ ꓬꓲ ꓪꓽ ꓥꓳꓽ ꓫꓵꓽ ꓕꓱ ꓡꓳ ꓐꓯˍ ꓟ ꓠꓬ ꓮꓸ ꓫꓵ ꓟꓶ ꓡꓰ ꓫꓵꓽ ꓥ꓿ ꓡꓯꓼ ꓫꓴ ꓟꓶ ꓡꓰ ꓫꓵꓽ ꓥ꓿ ꓢꓲꓽ ꓫꓬ ꓟ ꓦ ꓡꓰ ꓖꓶˍ ꓟ ꓡꓯꓼ ꓫꓴ ꓟꓶ ꓡꓰ ꓫꓵꓽ꓿ ꓖꓳ ꓟ ꓡꓰ ꓐꓰ ꓮ ꓟꓶ ꓞꓲ ꓕꓱ ꓗꓪ ꓥ꓾ ꓝꓲ ꓓꓴ ꓞꓲ ꓕꓱ ꓗꓪ ꓘꓳ-ꓡꓱ-ꓠꓲ-ꓣꓳ ꓕꓲ ꓦꓲ ꓢꓴ ꓐꓶꓽ ꓞꓳ ꓥ ꓕꓱ ꓕꓲ ꓦꓲ ꓟ ꓠꓬ ꓥ꓿ ꓐꓶꓽ ꓞꓳ ꓕꓱ ꓕꓲ ꓦꓲ ꓟ ꓔꓯ ꓕꓲ ꓦꓲ ꓐꓯ ꓕꓽ ꓠꓬ ꓬꓲ ꓤ ꓬꓲ ꓠꓱ ꓬꓲ ꓦꓲ ꓗꓪ ꓣꓱꓽ ꓙ ꓢꓴ ꓬꓲ ꓫꓵꓽ ꓬꓲ ꓧꓪ ꓐꓯ ꓕꓯ ꓠꓬ ꓮꓽ ꓡ ꓕꓲ ꓘꓴ ꓜꓲ ꓞꓳ ꓙꓳˍ ꓡꓰ ꓟꓽ ꓢꓷꓸ ꓥ꓿ ꓕꓲ ꓦꓲ ꓡ ꓞꓳ ꓐꓯ ꓕꓯ ꓟꓬ ꓕꓲ ꓜꓴ ꓔꓯ ꓐꓯ ꓫꓵꓽ ꓥ ꓥ꓿ ꓮꓽ ꓙꓵ ꓜꓲ ꓞꓹ ꓟ ꓗꓪ ꓶꓼ ꓓꓳ ꓫꓱꓹ ꓓꓳ ꓒꓲ-ꓕꓱ ꓡꓰ ꓚ ꓖꓶˍ ꓥ ꓥ꓿ ꓬꓲ ꓪꓴꓸ ꓕꓲ ꓧꓪꓸ ꓚ ꓖꓶˍ ꓟ ꓮ ꓡꓲ ꓐꓯ ꓠꓬ ꓐꓶꓽ ꓞꓳ ꓠꓬ ꓮ ꓟꓶ ꓗꓪ ꓛꓲ ꓦ ꓡꓱ ꓢꓴ ꓟꓽ ꓙꓳ꓿ ꓠꓬ ꓬꓴ-ꓔ ꓡ ꓞꓳ ꓦ ꓡꓱˍ ꓟ ꓗꓪ ꓚꓬꓼ ꓢꓴ ꓶꓻ ꓔ ꓟ ꓡ ꓞꓳ ꓠꓬ ꓚꓬꓼ ꓥꓳ꓿ ꓖꓳ ꓟ ꓐꓶꓽ ꓞꓳ ꓚꓵ ꓚꓵ ꓟꓽ ꓢꓪꓸ ꓔ ꓬꓴ-ꓔ ꓡ ꓞꓳ ꓢꓪꓸ ꓔ ꓫꓵꓽ ꓥ ꓥ꓿ ꓮ ꓕꓯ ꓮ ꓟꓶ ꓢ-ꓟ-ꓡꓲ ꓡ ꓞꓳˍ ꓟꓲ ꓙꓳ ꓡꓳ ꓦꓰꓼ ꓕꓱ ꓗꓪ꓿ ꓖꓳ ꓡꓱ ꓟꓲ ꓕꓲ ꓕꓲ ꓧꓳꓽ ꓟ ꓟꓲ ꓐꓶꓽ ꓞꓳ ꓕꓲ ꓐꓶꓽˍ ꓡꓰ ꓥ ꓥ꓿ ꓕꓲ ꓐꓶꓽ ꓚꓬꓼ ꓢꓴ꓿ ꓮ ꓕꓯ ꓐꓶꓽ ꓞꓳ ꓚꓵ ꓚꓵ ꓐꓯ ꓕꓯ ꓠꓬ ꓝꓲ ꓓꓴ ꓞꓲ ꓕꓱ ꓗꓪ ꓘꓳ-ꓡꓱ-ꓠꓲ-ꓣꓳ ꓕꓲ ꓦꓲ ꓕꓱ ꓕꓲ ꓦꓲ ꓟ ꓬꓲ ꓪꓴꓸ ꓦ ꓡꓱ ꓢꓴ ꓥ ꓥ꓿ ꓖꓳ ꓡꓱ ꓠꓬꓲ ꓕꓱ ꓕꓲ ꓦꓲ ꓟ ꓔꓯ ꓗꓳ ꓓꓱ ꓔꓲꓹ ꓖꓶˍ ꓕꓯ ꓟꓸ ꓟꓲ ꓚ ꓖꓶˍ ꓕꓯ ꓢꓲꓽ ꓫꓬ ꓟ ꓦ ꓡ ꓗꓷ ꓠꓴ ꓗꓳ ꓓꓱ ꓡꓰ ꓟꓽ ꓔꓲꓹ ꓢꓲ ꓥ꓿ ꓮ ꓙꓬ ꓗꓪ ꓗꓳ ꓓꓱ ꓟꓽ ꓔꓲꓹ ꓪ ꓡꓰ ꓢꓲ ꓢꓲꓽ ꓫꓬ ꓟ ꓦ ꓡ ꓗꓷ ꓢꓲ ꓥꓳꓽ ꓫꓵꓽ ꓕꓱˍ ꓠꓴ꓿ ꓕꓱ ꓟ ꓗꓸ ꓠꓯꓸ ꓢꓲ ꓠꓬꓲ ꓧꓶꓸ ꓕꓯ ꓬꓰ-ꓢꓴ ꓡꓰ ꓐꓯˍ ꓟ ꓡꓰ ꓐꓰ ꓥ ꓡꓳ ꓐꓯˍ ꓟ ꓒꓲ-ꓕꓱ ꓡꓰ ꓕꓱ ꓡꓱ ꓐꓯˍ ꓫꓵꓽ꓿ ꓕꓱ ꓟ ꓑꓶꓸ ꓓꓴ ꓗꓳ ꓓꓱ ꓔꓲꓹ ꓖꓶˍ ꓟꓽ ꓔꓲꓹ ꓖꓶˍ꓾ ꓔꓲꓹ ꓖꓶ ꓗꓷꓳ꓿ ꓐꓶꓽ ꓞꓳ ꓔꓯ ꓗꓳ ꓓꓱ ꓔꓲꓹ ꓖꓶ ꓪꓴꓸ ꓔꓴˍ ꓟ ꓕꓲ ꓕꓲ ꓔꓳ ꓥ ꓗꓹ ꓘꓶꓽ ꓒꓴ ꓗꓷꓳ ꓐꓯˍ ꓫꓵꓽ꓿ ꓖꓳ ꓡꓱ ꓠꓬꓲ ꓕꓱ ꓟ ꓔꓯ ꓡꓳꓸ ꓠꓬꓲ ꓕꓯ ꓠꓬ ꓥꓳꓽ ꓫꓵꓽ ꓕꓱˍ ꓟ ꓕꓱ ꓟ ꓠꓬ ꓠꓬ ꓝꓲ ꓓꓴ ꓐꓴ ꓐꓯ ꓠꓬ ꓢꓲꓽ ꓫꓬ ꓟ ꓦ ꓬꓯꓼ ꓡ ꓕꓯ ꓥꓳꓽ ꓫꓵꓽ ꓕꓱ ꓠꓬ ꓢ-ꓟ-ꓡꓲ ꓡ ꓞꓳ ꓐꓴ ꓐꓯ ꓠꓬ ꓗꓳ ꓓꓱ ꓡꓯꓼ ꓒꓯꓹ ꓚꓰꓹ ꓗꓷ ꓗꓸ ꓠꓯꓸ ꓥ꓿ ꓥꓳꓽ ꓫꓵꓽ ꓕꓱ ꓔꓬ ꓔꓯ ꓐꓶꓽ ꓞꓳ ꓔꓯ ꓐꓯ ꓠꓬ ꓟꓽ ꓔꓲꓹ ꓕꓯ ꓡꓰ ꓕꓱ ꓔꓬ ꓢꓲꓽ ꓫꓬ ꓟ ꓦ ꓡꓯꓼ ꓫꓴ ꓟꓶ ꓡꓰꓳ ꓐꓯˍ ꓟ ꓬꓲ ꓢꓷꓸ ꓡꓰ ꓓꓴ ꓥ꓿ ꓕꓱ ꓟ ꓑꓶꓸ ꓓꓴ ꓓꓵꓽ ꓙꓽˍ ꓟ ꓗꓪ ꓟꓽ ꓫꓱꓸ ꓡꓯꓽ ꓘꓳ꓾ ꓒꓶꓸˍ ꓟ ꓗꓪ ꓟꓽ ꓫꓱꓸ ꓡꓯꓽ ꓘꓳ꓿ ꓕꓱ ꓡꓱ ꓙꓳˍ ꓟꓲ ꓟꓸ ꓟꓲ ꓔꓯ ꓛꓳ ꓢꓲ ꓐꓯˍ ꓥꓳ ꓐꓯ ꓠꓬ ꓣꓳ ꓙꓲ-ꓢꓴ ꓠꓯꓸꓼ ꓗꓪ ꓔꓲꓹ ꓗꓷ ꓢꓴ꓾ ꓮ ꓙꓵ ꓠꓯꓸꓼ ꓗꓪ ꓔꓲꓹ ꓗꓷ ꓢꓴ ꓠꓬ ꓢꓲꓽ ꓫꓬ ꓟ ꓦ ꓠꓯꓸꓼ ꓗꓪ ꓔꓲꓹ ꓗꓷ ꓫꓵꓽ ꓥ꓿ ꓕꓱ ꓡꓱ ꓐꓯ ꓫꓬꓹ ꓡꓰ ꓐꓯ ꓠꓬ ꓣꓳ ꓔꓯ ꓫꓬꓹ ꓦꓵ ꓖꓶ ꓢꓴ ꓕꓱ ꓟ ꓠꓬ ꓢꓲꓽ ꓫꓬ ꓟ ꓦ ꓥ ꓥ꓿ ꓝꓮꓲ ꓠꓬ ꓘꓴ ꓜꓲ ꓞꓳ ꓦꓬꓼ ꓠꓬꓲ ꓗꓪ ꓦ ꓡꓱ ꓢꓴ ꓐꓴ ꓮꓽ ꓙꓵ ꓔꓯ ꓔꓲꓹ ꓖꓶˍ ꓥ ꓥ꓿ ꓕꓲ ꓐꓱ ꓔꓯ ꓡꓰ ꓔꓲꓹ ꓖꓶ ꓫꓵꓽ ꓟꓽ ꓥ꓾ ꓢꓲꓽ ꓫꓬ ꓟ ꓦ ꓡꓰ ꓔꓲꓹ ꓖꓶˍ ꓡꓳ ꓐꓯˍ ꓟ ꓠꓬ ꓮꓽ ꓙꓵ ꓔꓯ ꓔꓲꓹ ꓖꓶˍ ꓥ ꓥ꓿ ꓬꓰ-ꓢꓴ ꓔꓯ ꓙꓲ ꓖꓶ ꓢꓴ꓾ ꓬꓲꓻ ꓙꓬ ꓗꓪ ꓔꓲꓹ ꓖꓶ ꓢꓴ ꓮꓽ ꓙꓵ ꓔꓯ ꓢꓲꓽ ꓫꓬ ꓟ ꓦ ꓡꓰ ꓔꓲꓹ ꓖꓶˍ ꓥ꓿ ꓣꓳ ꓟ ꓕꓳ ꓶ 6 ꓕꓱ 3 ꓝꓲꓸ 5 ꓝꓲꓸ ꓗꓪ ꓐꓯˍ ꓠꓬ ꓖꓳ ꓓꓱ ꓔꓲꓹ ꓗꓷ ꓢꓴ ꓮꓽ ꓙꓵ ꓠꓬ ꓙꓲ-ꓢꓴ ꓔꓯ ꓝꓱꓺ ꓡꓰꓳ꓿ ꓙꓲ-ꓢꓴ ꓫꓵꓻˍ ꓟ ꓗꓪ꓾ ꓙꓲ-ꓢꓴ ꓔꓯ ꓔꓵꓸ ꓗꓷ ꓟ ꓗꓪ꓾ ꓙꓲ-ꓢꓴ ꓢꓯꓸ ꓬꓲꓼ ꓡ ꓟ ꓗꓪ ꓝꓱꓺ ꓡꓰꓳ ꓐꓯˍ ꓠꓬꓲ ꓮꓽ ꓙꓵ ꓗꓪ ꓔꓲꓹ ꓗꓷ ꓢꓴ ꓥ ꓔ ꓑꓳꓸ ꓠꓬ ꓢꓲꓽ ꓫꓬ ꓟ ꓦ ꓡꓰ ꓫꓬꓹ ꓦꓱ ꓗꓷ ꓟ ꓑꓶꓸ ꓓꓴ꓾ ꓢꓲꓽ ꓫꓬ ꓟ ꓦ ꓠꓯꓸꓼ ꓗꓪ ꓔꓲꓹ ꓓꓵꓽ ꓡꓰ ꓟ ꓑꓶꓸ ꓓꓴ ꓙꓲ-ꓢꓴ ꓖꓳ ꓓꓱ ꓗꓪ ꓝꓱꓺ ꓡꓰꓳ ꓕꓱ ꓡꓱ ꓐꓯ ꓫꓵꓽ ꓥ ꓥ꓿ ꓕꓲ ꓘꓴ ꓜꓲꓼ ꓟ ꓒꓬꓱꓼ ꓡꓳ꓿ ꓕꓲ ꓦꓬꓼ ꓟ ꓒꓬꓱꓼ ꓡꓳ ꓕꓱ ꓡꓱ ꓐꓯ ꓫꓵꓽ ꓥꓳ꓿ ꓖ-ꓡ-ꓕꓲ-ꓬ 3 ꓕꓱ 27 ꓐꓰ 28 ꓗꓪ ꓐꓯ ꓕꓯ ꓠꓬ ꓐꓶꓽ ꓞꓳ ꓬꓲ-ꓢꓷ-ꓡꓰ ꓡ ꓞꓳ ꓬꓴ-ꓔ ꓡ ꓞꓳ ꓕꓱ ꓡꓱ ꓐꓱ ꓓꓴ ꓟꓽ ꓙꓳ ꓠꓬꓲ ꓚꓳ ꓑꓸ ꓚꓳ ꓪꓴꓸ ꓐꓱ ꓓꓴ ꓟꓽ ꓙꓳ꓿ ꓤ ꓟꓶ ꓤ ꓞꓳ ꓑꓸ ꓤ ꓐꓱ ꓓꓴ ꓟꓲ ꓟꓽ ꓙꓳ꓿ ꓮꓽ ꓙꓵ ꓠꓬ ꓕꓲ ꓡꓰˍ ꓥꓳ ꓕꓱ ꓡꓱ ꓐꓯˍ ꓥ ꓥ꓿ ꓖꓳ ꓡꓱ ꓠꓬꓲ ꓙꓲ-ꓢꓴ ꓠꓯꓸꓼ ꓗꓪ ꓫꓬꓹ ꓦꓱ ꓗꓷ ꓢꓴ ꓢꓲꓽ ꓫꓬ ꓟ ꓦ ꓠꓯꓸꓼ ꓗꓪ ꓔꓲꓹ ꓓꓵꓽ ꓡꓰ ꓢꓴ ꓣꓳ ꓕꓲ ꓣꓳ ꓡꓰ ꓕꓲ ꓣꓳ ꓠꓬ ꓕꓲ ꓡꓰˍ ꓟ ꓡ ꓞꓳ ꓥꓳ꓿ ꓮꓽ ꓙꓵ ꓢꓴ ꓥꓳ ꓐꓯ ꓫꓵꓽ ꓥꓳ ꓥ ꓔꓲꓹ ꓗꓷ ꓢꓴ ꓥ ꓕ ꓑꓳꓸ ꓠꓬ ꓕꓲ ꓡꓰˍ ꓥꓳ꓿ ꓟꓸ ꓟꓲ ꓟꓸ ꓟꓲ ꓗꓪ ꓚꓳꓸ ꓔꓱꓹ ꓠꓬ ꓥꓳ ꓐꓯ ꓠꓬ ꓮ ꓟꓶ ꓦ ꓡꓯꓼ ꓫꓴ ꓕꓲ ꓐꓱ ꓠꓬ ꓢꓲꓽ ꓫꓬ ꓟ ꓦ ꓟꓽ ꓐꓲ ꓙꓳ ꓥ꓿ ꓢꓲꓽ ꓫꓬ ꓟ ꓦ ꓐꓲ ꓟ ꓬꓲ ꓕꓱ ꓟ ꓗꓸ ꓠꓯꓸ ꓗꓪ ꓙꓳ ꓥ ꓥ꓿ ꓦ ꓡꓯꓼ ꓫꓴ ꓓꓰꓽ ꓟ ꓬꓲ ꓫꓵꓽ ꓬꓲ ꓙꓲꓽ ꓔꓯ ꓟꓳꓸ ꓐꓯ ꓕꓯ ꓠꓬ ꓣꓳ ꓔꓯ ꓖꓶ ꓙꓲꓽ ꓙꓳ ꓟ ꓠꓬ ꓪꓴ-ꓢ ꓡꓰ ꓖꓶ ꓔ ꓫꓵꓽ꓿ ꓖꓳ ꓡꓱ ꓟꓲ ꓣꓳ ꓟꓬꓽ ꓠꓬꓲ ꓬꓲ ꓐ ꓡ ꓠꓹ ꓟ ꓠꓬ ꓒꓳ-ꓡꓳ ꓡꓰ ꓐꓯ ꓠꓬ ꓦ ꓡꓯꓼ ꓫꓴ ꓔꓯ ꓢꓲꓼ ꓙꓬ ꓠ ꓗꓹ ꓙꓳ꓾ ꓟꓶꓼ ꓠ ꓗꓹ ꓙꓳ꓾ ꓟꓶꓼ ꓢꓲꓼ ꓠ ꓗꓹ ꓙꓳ ꓕꓱ ꓡꓱ ꓐꓯ ꓔ ꓥ꓿ ꓡꓯꓼ ꓫꓴ ꓟꓶ ꓠꓹ ꓟ ꓟꓬꓽ ꓠꓬꓲ ꓟꓬꓽ ꓠꓬꓲ ꓬꓲ ꓐ ꓡ ꓠꓹ ꓟ ꓐꓱ ꓶ ꓐꓯ ꓫꓵꓽ ꓕꓱ ꓟ ꓠꓬ ꓪꓴ-ꓢ ꓟꓬꓱꓽ ꓟꓬꓽ ꓠꓬꓲ ꓬꓲ ꓐ ꓡ ꓠꓹ ꓟ ꓐꓱ ꓶ ꓠꓬ ꓟꓶꓼ ꓠ ꓗꓹ ꓥ ꓓꓳ꓿ ꓮ ꓕꓯ ꓖꓳ ꓡꓱ ꓟꓲ ꓪꓴ-ꓢ ꓡꓰ ꓖꓶ ꓡ ꓟꓽ ꓖꓶ ꓡ ꓟ ꓠꓬ ꓣꓳ ꓢꓯꓼ ꓕꓵꓼ ꓟꓽ ꓢꓯꓼ ꓕꓵꓼ ꓟ ꓔꓯ ꓟꓬꓽ ꓟꓬꓸ ꓓꓻ ꓫꓵꓽ ꓥ ꓥ꓿ ꓖꓶ ꓡ ꓢꓲ ꓣꓳ ꓟꓽ ꓢꓯꓼ ꓕꓵꓼ ꓣꓳ ꓟꓽ ꓣꓱꓽ ꓔꓬ ꓐꓴ ꓐꓯ ꓠꓬ ꓖꓳ ꓕꓲ ꓟ ꓟ ꓡꓰ ꓣꓳ ꓔꓯꓹ ꓙꓰ ꓓꓴ ꓥ ꓐꓯ ꓫꓵꓽ ꓒꓲꓼ ꓬꓰ ꓥ ꓐꓯ ꓫꓵꓽ꓿ ꓮ ꓡꓲ ꓟꓲ ꓪꓴ-ꓢ ꓡꓰ ꓖꓶ ꓡ ꓟ ꓡꓯꓼ ꓫꓴ ꓔꓯ ꓣꓳ ꓣꓱꓽ ꓢꓲ ꓠꓬꓲ ꓢꓯꓼ ꓕꓵꓼ ꓐꓷ ꓠꓬ ꓟꓬꓽ ꓠꓬꓲ ꓓꓰꓽ ꓠꓬ ꓟꓬꓽ ꓠꓬꓲ ꓖꓶ ꓡ꓾ ꓟꓬꓽ ꓠꓬꓲ ꓬꓰ ꓗꓴꓸ ꓡ꓾ ꓮꓽ ꓟꓬꓹ ꓫꓵꓽ ꓬꓰ ꓐ ꓡ꓾ ꓡꓯꓼ ꓫꓴ ꓟ ꓬꓲ ꓐꓶ ꓬꓲ ꓐꓶ ꓡꓴꓽ ꓖꓶ ꓡ ꓥ꓿ ꓕꓱ ꓟ ꓠꓬ ꓕꓽ ꓡꓰ ꓕꓶꓻ ꓟꓸ ꓟꓲ ꓔꓬ ꓟꓲ ꓝꓸ ꓢ ꓥ ꓥ꓿ ꓕꓽ ꓡꓰ ꓕꓶꓻ ꓟ ꓗꓪ ꓬꓲ ꓐꓵꓽ ꓐꓵꓽ ꓡ ꓠꓹ ꓬꓲ ꓐꓶ ꓐꓶ ꓡ ꓠꓹ ꓬꓰ-ꓢꓴ ꓖꓳ ꓟ ꓔꓯ ꓠꓬ ꓬꓲ ꓐꓶ ꓟꓬꓽ ꓟꓲ ꓑꓱꓸ ꓖꓶ ꓫꓵꓽ꓿ ꓙꓲꓽ ꓠꓹ ꓟ ꓙꓲꓽ ꓪꓽ ꓡꓰ ꓖꓶ ꓓꓴ ꓥ ꓕꓲ ꓐꓯ ꓥ ꓡꓳ ꓒꓱ ꓔꓯ ꓙꓲꓽ ꓠꓹ ꓟ ꓥ ꓡꓯ ꓟꓲ ꓐꓶ ꓐꓶ ꓟꓽ ꓟꓶ ꓢꓴ ꓕꓲ ꓟ ꓟ ꓬꓲ ꓔꓯ ꓡꓯꓼ ꓖꓶ ꓔ ꓠꓬ ꓡꓯꓼ ꓗꓷ ꓔ ꓕꓲ ꓪꓽ ꓟ ꓔꓯ ꓠꓬ ꓡꓲꓸ ꓔꓯꓹ ꓙꓽ ꓥ ꓥ꓿ ꓮ ꓕꓱ ꓟ ꓔꓯ ꓔꓱꓹ ꓠꓬꓲ ꓔꓯ ꓦ ꓡꓯꓼ ꓫꓴ ꓓꓰꓽ ꓟ ꓠꓬ ꓓꓰꓽ ꓠ ꓗꓹ꓿ ꓖꓳ ꓡꓯ ꓟꓲ ꓣꓳ ꓓꓰꓽ ꓢꓲ ꓟꓶ ꓡꓰ ꓟ ꓠꓬ ꓣꓱꓽ ꓠ ꓗꓹ ꓫꓵꓽ꓿ ꓖꓳ ꓡꓯ ꓟꓲ ꓕꓲ ꓐꓱ ꓠꓬ ꓦ ꓡꓯꓼ ꓫꓴ ꓓꓰꓽ ꓕꓽ ꓠꓬ ꓕꓯ ꓛꓶꓽ ꓠ ꓶꓻ ꓠ ꓔ ꓙꓳ ꓥ ꓥꓳꓽ ꓫꓵꓽ ꓕꓱ ꓠ ꓔ ꓙꓳ ꓐꓯ ꓕꓯ ꓖꓳ ꓟ ꓠꓲ ꓟꓸ ꓟꓲ ꓗꓪ ꓐꓰ ꓐꓯ ꓕꓯ ꓠꓬ ꓡꓯꓼ ꓫꓴ ꓕꓲ ꓫꓬꓼ ꓔꓯ ꓙꓽ ꓥ ꓥ ꓠꓲꓸ ꓐꓯ ꓡꓯꓼ ꓫꓴ ꓮꓽ ꓟꓬꓹ ꓫꓵꓽ ꓙꓳ ꓢꓲ ꓫꓵꓽ꓿ ꓮ ꓡꓯ ꓟꓲ ꓕꓲ ꓐꓱ ꓠꓬ ꓛꓶꓽ ꓠꓬꓲ ꓶꓻ ꓠꓬꓲ ꓥꓳꓽ ꓫꓵꓽ ꓕꓱ ꓠꓬꓲ ꓟꓽ ꓬꓰ ꓕꓯ ꓦ ꓡꓯꓼ ꓫꓴ ꓟꓽ ꓟꓶ ꓕꓱ ꓡꓱ ꓓꓵꓽ ꓙꓽ ꓫꓵꓽ꓿ ꓟꓸ ꓟꓲ ꓔꓯ ꓐꓯ ꓠꓬ ꓟꓽ ꓧꓳꓹ ꓫꓵꓽ꓿ ꓟꓸ ꓟꓲ ꓗꓪ ꓐꓯ ꓠꓬ ꓠꓲꓸ ꓐꓯꓼ ꓟꓲ ꓡꓯꓼ ꓫꓴ ꓮꓽ ꓟꓬꓹ ꓫꓵꓽ ꓙꓳˍ ꓫꓵꓽ꓿ ꓮ ꓕꓯ ꓡꓯꓼ ꓫꓴ ꓮꓽ ꓟꓬꓹ ꓫꓵꓽ ꓗꓪ ꓐꓰ ꓥꓳꓽ ꓫꓵꓽ ꓕꓱ ꓠꓬꓲ ꓶꓻ ꓠꓬꓲ ꓬꓰˍ ꓟ ꓟꓲ ꓠꓲꓸ ꓐꓯꓼ ꓕꓲ ꓕꓲ ꓟ ꓥ꓿ ꓚꓵ ꓚꓵ ꓐꓯ ꓕꓯ ꓶꓻ ꓔ ꓟ ꓕꓱ ꓟ ꓖꓶ ꓟꓸ ꓟꓲ ꓗꓪ ꓠꓬ ꓢꓲꓽ ꓫꓬ ꓟ ꓦ ꓟꓶ ꓢꓴ ꓐꓴ ꓶꓻ ꓔ ꓥ ꓗꓪ ꓡꓰ ꓟꓽ ꓐꓯ ꓔ ꓫꓵꓽ꓿ ꓮ ꓡꓲ ꓟꓲ ꓪꓽ ꓟꓸ ꓟꓲ ꓕꓱ ꓟ ꓠꓬ ꓝꓲ ꓓꓴ ꓕꓳ ꓡꓲ ꓕꓱ ꓗꓪ ꓝꓲ ꓓꓴ ꓐꓴ ꓔꓯ ꓕꓱ ꓡꓱ ꓐꓯˍ ꓥ ꓥ꓿ ꓬꓰ-ꓢꓴ ꓟꓬꓱ ꓗꓪ ꓐꓰ ꓟꓸ ꓟꓲ ꓕꓽ ꓚ꓾ ꓢꓯꓸ ꓬꓲꓼ ꓡ ꓟ ꓟꓸ ꓟꓲ ꓕꓽ ꓚ꓿ ꓘꓳꓽ ꓢꓴ ꓟꓳ ꓢꓴ ꓐꓴ ꓡꓰ ꓒ-ꓡꓲ-ꓢꓷ ꓐꓴ꓾ ꓢ-ꓓꓳ-ꓗꓷ ꓐꓴ꓾ ꓔꓲ ꓒ ꓐꓴ ꓡꓰ ꓕꓱ ꓡꓱ ꓐꓯˍ ꓕꓯ ꓝꓲ ꓓꓴ ꓐꓴ ꓚ ꓟꓽ ꓑꓶꓸ ꓑꓶꓸ ꓕꓱ ꓡꓱ ꓗꓹ ꓥ ꓥ꓿ ꓚ ꓟꓽ ꓑꓶꓸ ꓑꓶꓸ ꓗꓹ ꓕꓯ ꓡꓰ ꓬꓰ ꓐꓯ ꓕꓲ ꓖ ꓡꓴꓽ ꓡꓯꓽ ꓘꓳ ꓢꓲ ꓪꓽ ꓘꓴˍ ꓠꓴ ꓥ꓿ ꓕꓲ ꓖ ꓡꓴꓽ ꓢꓲ ꓠꓬꓲ ꓪꓽ ꓘꓴˍ ꓕꓯ ꓠꓬ ꓮ ꓡꓲ ꓗꓷ ꓡꓰ ꓐꓯˍ꓾ ꓦꓲ ꓓꓵ ꓡ ꓥ ꓐꓯ ꓫꓵꓽ ꓥ꓾ ꓦꓲ ꓶꓻ ꓡ ꓥ ꓕꓲ ꓐꓯ ꓠꓬꓲ꓿ ꓮ ꓕꓯ ꓪꓽ ꓐꓯˍ ꓟ ꓠꓬ ꓦꓲ ꓶꓻ ꓡ ꓠꓬ ꓞꓳ ꓤ ꓶꓻ ꓔꓬ ꓥ ꓐꓯ ꓫꓵꓽ ꓠꓯꓹ ꓥ꓿ ꓪꓽ ꓞꓳ ꓤ ꓶꓻ ꓔꓬ ꓢꓲ ꓦꓲ ꓟ ꓶꓻ ꓡ ꓐꓯ ꓫꓵꓽ꓿ ꓮ ꓠꓱ ꓕꓯ ꓟ ꓦꓲ ꓠꓬ ꓶꓻ ꓦꓲ ꓥ ꓥ꓾ ꓶꓻ ꓦꓲ ꓟ ꓔꓴ ꓗꓪ ꓠꓴ ꓘꓴ ꓠꓯꓸꓼ ꓗꓪ ꓡ ꓞꓳ ꓟꓬ ꓔꓬ ꓕꓲ ꓶꓻ ꓔꓯ ꓦꓲ ꓖꓳ ꓟ ꓡꓲ ꓟꓽ ꓗꓷ ꓡꓰ꓿ ꓦꓲ ꓶꓻ ꓡ ꓥ ꓐꓯ ꓠꓬ ꓪꓴ-ꓢ ꓡꓰ ꓶꓻ ꓩꓴ ꓡ ꓫꓵꓽ ꓢꓲ ꓥ ꓥ꓿ ꓪꓴ-ꓢ ꓡꓰ ꓶꓻ ꓩꓴ ꓡ ꓫꓵꓽ ꓡ ꓞꓳ ꓟꓽ ꓶꓻ ꓔꓯ ꓪꓴ-ꓢ ꓡꓰ ꓓꓵ ꓡ ꓝꓲ ꓫꓵꓽ꓿ ꓮ ꓕꓯ ꓪꓴ-ꓢ ꓡꓰ ꓓꓵ ꓡ ꓝꓲˍ ꓟ ꓠꓬ ꓪꓴ-ꓢ ꓦ ꓪꓽ ꓠꓬꓲˍ ꓟ ꓬꓲ ꓪꓽ ꓔꓯ ꓬꓯꓼ ꓡꓳ ꓐꓯˍ ꓟ ꓬꓲ ꓢꓷꓸ ꓡꓰ ꓓꓴ ꓢꓲ ꓥ ꓫꓵꓽ꓿ ꓮ ꓕꓯ ꓟꓸ ꓟꓲ ꓗꓪ ꓝꓲ ꓓꓴ ꓕꓳ ꓡꓲ ꓕꓱ ꓗꓳ ꓟ ꓔꓯ ꓡꓯꓼ ꓫꓵ ꓵ ꓝꓸ ꓙꓰˍ ꓠꓬ ꓬꓲ ꓪꓽ ꓪꓽ ꓘꓴ ꓢꓲ ꓠꓬꓲ ꓪꓴ-ꓢ ꓪꓽ ꓠꓬꓲˍ ꓟ ꓬꓲ ꓪꓽ ꓔꓯ ꓬꓯꓼ ꓡ ꓕꓯ ꓠꓲꓹ ꓪꓴꓽ ꓪꓴꓽˍ ꓡꓰ ꓟꓸ ꓟꓲ ꓚ ꓙꓰˍ ꓡꓳ꓿ ꓕꓱ ꓡꓱ ꓢꓲ ꓐꓯ ꓔ ꓥ ꓥ꓿ ꓥꓳꓽ ꓫꓵꓽ ꓕꓱˍ ꓥ ꓟꓽ ꓐꓯ ꓔ ꓫꓵꓽ꓿ ꓛꓰꓽ ꓛꓰꓽ ꓶꓹ ꓶꓹ ꓬꓰ ꓔꓬ ꓥ ꓗꓷ ꓟꓽ ꓐꓯ ꓫꓵꓽ꓿ ꓔ ꓟꓸ ꓟꓲ ꓚ ꓔꓬ ꓡꓳ꓿ ꓘꓶꓸ ꓕꓯ ꓠꓬ ꓚ ꓟꓽ ꓑꓶꓸ ꓑꓶꓸ ꓗꓹ ꓟꓲ ꓮ ꓟꓶ ꓪꓴ-ꓢ ꓪꓽ ꓠꓬꓲˍ ꓟ ꓬꓯꓼ ꓡ ꓕꓯ ꓠꓬ ꓑꓶꓸ ꓑꓶꓸ ꓡꓰ ꓚ ꓓꓰꓽˍ ꓥ ꓕꓱ ꓡꓱ ꓐꓯ ꓫꓵꓽ꓿ ꓟꓸ ꓟꓲ ꓗꓪ ꓐꓯ ꓕꓯ ꓠꓬ ꓮ ꓡꓲ ꓟꓲ ꓞꓳ ꓤ ꓠꓬ ꓮꓽ ꓟꓬꓹ ꓫꓵꓽ ꓓꓵꓽ ꓙꓽ ꓔꓬ ꓥꓳ ꓥ꓿ ꓟꓸ ꓟꓲ ꓗꓪ ꓐꓯˍ ꓟ ꓠꓬ ꓡ ꓞꓳ ꓶꓻ ꓔꓬ ꓫꓵꓽ ꓟꓽ ꓐꓯ ꓔ꓿ ꓦꓲ ꓶꓻ ꓡ ꓥ꓿ ꓦꓲ ꓶꓻ ꓡ ꓕꓯ ꓖꓳ ꓗꓪ ꓬꓲ ꓘꓴ ꓠꓯꓸꓼ ꓗꓪ ꓔꓬ ꓢꓴ ꓕꓲ ꓜꓴꓻ ꓟ ꓠꓬ ꓠꓲꓹ ꓪꓴꓽˍ ꓟ ꓠꓲꓹ ꓟ ꓑꓶꓸˍ ꓟ ꓠꓲꓹ ꓟ ꓟꓶ ꓡꓰꓳ ꓕꓱ ꓡꓱ ꓐꓯ ꓔ ꓥ ꓥ꓿ ꓪ ꓠꓬ ꓢꓲꓽ ꓫꓬ ꓟ ꓦ ꓡꓰ ꓔꓲꓹ ꓖꓶˍ ꓟ ꓕꓱ ꓟ ꓠꓬ ꓮꓽ ꓙꓵ ꓢꓴ ꓔꓯ ꓔꓲꓹ ꓖꓶˍ ꓟ ꓡꓰ ꓟꓽ ꓞꓲ ꓙꓲ-ꓢꓴ ꓗꓳ ꓓꓱ ꓗꓪ ꓕꓲ ꓠꓲꓹ ꓕꓲ ꓪꓽ ꓒꓬꓱꓼ ꓡ ꓝꓲˍ ꓟ ꓥ ꓥ꓿ ꓢꓲꓽ ꓫꓬ ꓟ ꓦ ꓕꓲ ꓣꓳˍ ꓡꓰ ꓔꓲꓹ ꓖꓶ ꓗꓷ ꓟ ꓑꓶꓸ ꓓꓴ꓾ ꓢꓲꓽ ꓫꓬ ꓟ ꓦ ꓕꓲ ꓣꓳ ꓠꓯꓸꓼ ꓗꓪ ꓫꓬꓹ ꓦꓵ ꓗꓷ ꓟ ꓑꓶꓸ ꓓꓴ꓾ ꓮꓽ ꓙꓵ ꓢꓴ ꓠꓬ ꓕꓲ ꓠꓲꓹ ꓕꓲ ꓪꓽ ꓙꓲ-ꓢꓴ ꓠꓯꓸꓼ ꓗꓪ ꓕꓲ ꓪꓽ ꓒꓬꓱꓼ ꓡ ꓝꓲˍ ꓥ꓿ ꓖꓳ ꓡꓱ ꓠꓬꓲ ꓙꓲ-ꓢꓴ ꓠꓯꓸꓼ ꓗꓪ ꓔꓲꓹ ꓓꓵꓽ ꓡꓰ ꓢꓴ꓾ ꓢꓲꓽ ꓫꓬ ꓟ ꓦ ꓠꓯꓸꓼ ꓗꓪ ꓔꓲꓹ ꓓꓵꓽ ꓡꓰ ꓢꓴ꓾ ꓐꓹ ꓐ ꓟꓲ ꓗꓪ ꓔꓲꓹ ꓓꓵꓽ ꓡꓰ ꓢꓴ ꓣꓳ ꓕꓲ ꓣꓳ ꓡꓰ ꓕꓲ ꓣꓳ ꓠꓬ ꓙꓲ-ꓢꓴ ꓠꓯꓸꓼ ꓗꓪ ꓕꓲ ꓠꓲꓹ ꓕꓲ ꓪꓽ ꓒꓬꓱꓼ ꓡ ꓥ꓿ ꓐꓱ ꓡꓯꓽ ꓘꓳ ꓓꓴ ꓟꓽ ꓙꓳ ꓗꓷ ꓡꓰ ꓥ ꓥ꓿ ꓖꓳ ꓡꓱ ꓠꓬꓲ ꓕꓲ ꓠꓲꓹ ꓕꓲ ꓪꓽ ꓢꓯꓼ ꓕꓵꓼ ꓠꓬꓲ ꓦ ꓗꓪ ꓢꓯꓼ ꓙꓳ ꓟꓽ ꓙꓳ꓿ ꓦ ꓗꓪ ꓢꓯꓼ ꓙꓳ ꓥ꓿ ꓣꓳ ꓖꓳ ꓓꓱ ꓗꓪ ꓟ ꓡꓯꓼ ꓗꓸ ꓮꓽ ꓙꓵ ꓕꓲ ꓠꓲꓹ ꓕꓲ ꓪꓽ ꓟꓬꓱꓽ ꓬꓰ ꓕꓯ ꓢꓲ ꓡꓰ ꓖꓳ ꓓꓱ ꓟꓲ ꓪꓴꓽ ꓡ ꓟꓴ ꓡ ꓢꓯꓼ ꓕꓵꓼ ꓟ ꓟꓬꓱꓽ ꓟꓲ ꓪꓴꓽ ꓡ ꓟꓴ ꓡ ꓕꓱ ꓡꓱ ꓗꓹ ꓫꓵꓽ ꓥ ꓥ꓿ ꓡꓯꓼ ꓒꓯꓹ ꓟ ꓟꓲꓽ ꓟꓽ ꓬꓰ ꓡ ꓛꓲ ꓒꓯꓹ ꓟ ꓡꓰ ꓟꓲꓽ ꓬꓰ ꓔꓬ ꓶ ꓟꓽ ꓐꓲ ꓜꓲꓼ ꓥ꓿ ꓛꓲ ꓒꓯꓹ ꓟ ꓬꓰ ꓔꓬ ꓡꓯꓼ ꓒꓯꓹ ꓟꓽ ꓬꓰ ꓔꓬ ꓥ ꓠꓬ ꓡꓯꓼ ꓒꓯꓹ ꓬꓰ ꓔꓬ ꓛꓲ ꓒꓯꓹ ꓟꓽ ꓬꓰ ꓔꓬ ꓠꓬ ꓟꓽ ꓐꓲ ꓜꓲꓼ꓿ ꓕꓲ ꓗꓳꓹ ꓕꓲ ꓓꓱꓽ ꓟ ꓡꓯꓼ ꓗꓸ ꓮꓽ ꓙꓵ ꓕꓲ ꓪꓺꓼ ꓟꓲꓽ ꓬꓰ ꓕꓯ ꓢꓲ ꓠꓬꓲ ꓒꓬꓱꓼ ꓡ ꓥ꓿ ꓖꓳ ꓟ ꓡꓰ ꓐꓰ ꓢꓲꓽ ꓫꓬ ꓟ ꓦ ꓕꓲ ꓟ ꓗꓪ ꓣꓳ ꓔꓲꓹ ꓓꓵꓽ ꓡꓰ ꓢꓴ ꓣꓳ ꓮꓽ ꓙꓵ ꓢꓲꓽ ꓫꓬ ꓟ ꓦ ꓕꓲ ꓟ ꓔꓯ ꓓꓳ ꓟꓶ ꓡꓰ ꓢꓴ ꓣꓳ ꓮꓽ ꓙꓵ ꓠꓬ ꓙꓲ-ꓢꓴ ꓠꓯꓸꓼ ꓗꓪ ꓕꓲ ꓪꓺꓼ ꓕꓲ ꓠꓲꓹ ꓕꓲ ꓪꓺꓼ ꓢꓯꓼ ꓕꓵꓼ ꓠ ꓗꓹ ꓫꓵꓽ ꓥ ꓥ꓿ ꓮ ꓕꓯ ꓝꓮꓲ ꓕꓲ ꓫꓵꓽ ꓗꓪ ꓐꓯ ꓠꓬ ꓕꓲ ꓐꓱ ꓠꓬ ꓢꓲꓽ ꓫꓬ ꓟ ꓦ ꓗꓪ ꓔꓲꓹ ꓟꓶˍ ꓟ ꓕꓱ ꓟ ꓠꓬ ꓔꓳꓹ ꓜꓳꓽ ꓟꓶˍ ꓫꓵꓽ ꓕꓲ ꓫꓵꓽ ꓥ ꓕꓱ ꓡꓱ ꓓꓵꓽ ꓙꓽˍ ꓥ ꓥ꓿ ꓔꓳꓹ ꓜꓳꓽ ꓟꓶ ꓠ ꓗꓹ ꓥ ꓕꓱ ꓐꓯ ꓫꓵꓽ꓿ ꓮ ꓡꓯ ꓟꓲ ꓟꓸ ꓟꓲ ꓗꓪ ꓡꓳꓸ ꓠꓬꓲ ꓕꓯ ꓔꓳꓹ ꓜꓳꓽ ꓟꓶ ꓠ ꓗꓹ ꓟꓽ ꓗꓹ ꓫꓬꓽ ꓫꓬꓽ ꓡꓰ ꓟꓽ ꓐꓯ ꓗꓷ ꓔ ꓥ꓿ ꓮ ꓟꓶ ꓕꓲ ꓐꓱ ꓠꓬ ꓣꓳ ꓘꓴ ꓜꓲ ꓞꓳ ꓟꓽ ꓥ ꓥ꓿ ꓖꓳ ꓡꓱ ꓠꓲꓸ ꓐꓯ ꓘꓴ ꓜꓲ ꓞꓳ ꓗꓪ ꓐꓯ ꓕꓯ ꓠꓬ ꓪꓴ-ꓢ ꓡꓰ ꓠꓴ ꓔꓯ ꓘꓴ ꓔ ꓟ ꓢꓷꓸ ꓡꓰ ꓔꓴ ꓔꓳꓹ ꓜꓳꓽ ꓓꓴ ꓕꓲ ꓫꓵꓽ ꓙꓳ ꓠ ꓗꓹ ꓠꓬꓲ꓿ ꓮ ꓡꓲ ꓖꓳ ꓡꓱ ꓟꓽ ꓔꓳꓹ ꓜꓳꓽ ꓟꓶ ꓢꓴ ꓠꓬ ꓟꓽ ꓚꓬꓴ ꓟꓶ ꓟ ꓫꓱ ꓫꓱ ꓕꓱ ꓡꓱ ꓓꓵꓽ ꓙꓽ ꓠ ꓗꓹ ꓫꓵꓽ꓿ ꓮ ꓥ ꓖꓶ ꓟꓽ ꓚꓬꓴ ꓟꓶ ꓢꓶꓽ ꓥ ꓢꓶꓽ ꓕꓲ ꓙꓽ ꓟꓶ ꓓꓴ ꓙꓳ ꓡ ꓟꓽ ꓢꓷꓸ ꓥ꓿ ꓮ ꓡꓲ ꓟꓲ ꓫꓬꓹ ꓦꓵ ꓟꓶ ꓟ ꓕꓱ ꓟ ꓠꓬ ꓣꓳ ꓬꓰ-ꓢꓴ ꓔꓯ ꓙꓲ-ꓢꓴ ꓗꓳ ꓓꓱ ꓔꓲꓹ ꓗꓹ ꓕꓯ ꓮ ꓙꓰ ꓗꓪ ꓔꓲꓹ ꓗꓹ ꓕꓯ ꓢꓲꓽ ꓫꓬ ꓟ ꓦ ꓡꓱ ꓣꓳ ꓔꓯ ꓫꓬꓹ ꓦꓵ ꓖꓶ ꓟ ꓑꓶꓸ ꓓꓴ ꓖꓳ ꓕꓯ ꓠꓬ ꓣꓳ ꓢꓲꓽ ꓫꓬ ꓟ ꓦ ꓟꓶ ꓡꓰꓳ꓾ ꓫꓬꓹ ꓦꓵ ꓟꓶ ꓡꓰꓳ꓿ ꓟꓸ ꓟꓲ ꓗꓪ ꓠꓬ ꓕꓱ ꓡꓱ ꓐꓯ ꓔ ꓥ ꓥ꓿ ꓮ ꓕꓯ ꓗꓳ ꓓꓱ ꓟꓽ ꓔꓲꓹ ꓟꓲ ꓓꓻ ꓥꓳ꓾ ꓟꓸ ꓢꓴ ꓟꓲ ꓕꓲ ꓧꓳꓽ ꓙꓳ ꓥ ꓥ꓿ ꓮ ꓕꓯ ꓗꓳ ꓓꓱ ꓟꓽ ꓔꓲꓹ ꓥꓳ ꓐꓯ ꓠꓬ ꓟꓽ ꓫꓬꓹ ꓦꓵ ꓟꓶ ꓥꓪ ꓠꓬ ꓟꓸ ꓟꓲ ꓗꓪ ꓡꓳꓸ ꓠꓬꓲ ꓕꓯ ꓕꓱ ꓡꓳꓸ ꓟꓴ꓿ ꓟꓽ ꓔꓲꓹ ꓔꓲꓹ ꓠꓬ ꓫꓬꓹ ꓦꓵ ꓟꓶ ꓟꓽ ꓠ꓿ ꓟꓲ ꓠꓯ ꓕꓱ ꓟ ꓗꓪ ꓬꓲ ꓟꓽ ꓦꓵ ꓦꓵ ꓠꓬ ꓓꓵꓽ ꓡ ꓟꓽ ꓠ꓿ ꓪꓴ-ꓢ ꓗꓴꓷꓼ ꓗꓪ ꓟꓲ ꓟꓽ ꓦꓵ ꓦꓵ ꓠꓬ ꓓꓵꓽ ꓡꓰ ꓟꓽ ꓠ꓿ ꓗꓳ ꓓꓱ ꓧꓪꓽ ꓗꓳ ꓓꓱ ꓟ ꓦꓵ ꓠ ꓗꓹ ꓟ ꓡꓰ ꓟꓲ ꓦ ꓗꓳ ꓓꓱ ꓥ ꓟꓲ ꓦꓵ ꓠ ꓗꓹ꓿ ꓦ ꓗꓳ ꓓꓱ ꓦꓵ ꓟ ꓠꓬ ꓦ ꓗꓪ ꓙꓲ ꓢꓲ ꓠꓬꓲ ꓬꓰ-ꓢꓴ ꓔꓯ ꓙꓲ ꓢꓲ ꓠꓬꓲ ꓔꓲꓹ ꓗꓷ ꓕꓯ ꓢꓲ ꓠꓬꓲ ꓦꓵ ꓟꓶ ꓫꓵꓽ ꓥ ꓥ꓿ ꓟꓸ ꓟꓲ ꓕꓲ ꓝꓲꓸ ꓗꓪ ꓡꓳꓸ ꓠꓬꓲ ꓥ ꓕꓱ ꓟ ꓔꓯ ꓟꓳꓸ ꓗꓳꓸ ꓙꓲꓽ ꓙꓳ ꓢꓲ ꓐꓯ ꓔ ꓟ ꓠꓬ ꓟ-ꓘꓳ 16 ꓕꓱ 16 ꓝꓲꓸ ꓗꓪ ꓕꓱ ꓡꓱ ꓐꓯˍ ꓥ꓿ ꓙꓲ ꓢꓲ ꓗꓳ ꓓꓱ ꓔꓲꓹ ꓟꓶ ꓢꓴ ꓠꓽ ꓚꓬꓴ ꓟꓶˍ ꓥꓳ꓾ ꓟꓽ ꓙꓲ ꓢꓴ ꓠꓽ ꓛꓬ ꓒꓵꓽ ꓟꓶˍ ꓥꓳ꓿ ꓮꓽ ꓟ ꓚꓬꓴ ꓟꓶ ꓥ ꓐꓯˍ꓾ ꓙꓲ ꓢꓲ ꓗꓳ ꓓꓱ ꓔꓲꓹ ꓟꓶ ꓢꓴ ꓠꓬ ꓚꓬꓴ ꓟꓶˍ ꓥ꓿ ꓟꓽ ꓙꓲ ꓢꓴ ꓠꓬ ꓟꓽ ꓚꓲꓸ ꓟꓶ꓿ ꓕꓱ ꓡꓱ ꓐꓯˍ ꓟ ꓔꓯ ꓔꓱꓹ ꓠꓬꓲ ꓕꓯ ꓠꓬ ꓠꓴ ꓜꓶꓻ ꓦꓬꓼ ꓠꓬꓲ ꓗꓪ ꓠꓴ ꓔꓯ ꓚꓲꓸ ꓟꓶ ꓝꓲˍ ꓟ ꓢꓷꓸ ꓡꓰ ꓓꓴ ꓕꓲ ꓫꓵꓽ ꓫꓵꓽ ꓔꓳꓹ ꓜꓳꓽ ꓟ ꓗꓪ ꓐꓰ ꓚꓲꓸ ꓟꓶ ꓥ ꓕꓱ ꓡꓱ ꓟꓽ ꓐꓯ ꓔ ꓫꓵꓽ ꓥ ꓥ꓿ ꓬꓰ-ꓢꓴ ꓔꓯ ꓙꓲ ꓢꓲ ꓗꓴ ꓓꓵꓽ ꓔꓲꓹ ꓗꓷ ꓢꓴ ꓢꓲꓽ ꓫꓬ ꓟ ꓦ ꓠꓯꓸꓼ ꓗꓪ ꓫꓬꓹ ꓦꓵ ꓗꓷ ꓢꓴ ꓠꓬ ꓚꓲꓸ ꓟꓶˍ ꓥ꓿ ꓪꓴ-ꓢ ꓐꓯ ꓘꓶꓽ ꓗꓪ ꓕꓱ ꓡꓱ ꓐꓯ ꓔ ꓥ꓿ ꓝꓮꓲ ꓠꓬ ꓟ-ꓕꓲ ꯊꓳ ꓶ 3 ꓕꓱ 11 ꓗꓪ ꓥ꓿ ꓢꓲꓽ ꓫꓬ ꓟ ꓦ ꓐꓰ ꓮꓸ ꓔꓳꓸ ꓡꓰ ꓔꓲꓹ ꓖꓶˍ ꓥꓳ ꓕꓱ ꓡꓱ ꓐꓯˍ ꓥ꓿ ꓢꓲꓽ ꓫꓬ ꓟ ꓦ ꓮꓸ ꓔꓳꓸ ꓡꓰ ꓔꓲꓹ ꓖꓶˍ ꓥꓳ ꓐꓯˍ ꓟꓲ ꓔꓲꓹ ꓖꓶ ꓢꓴ ꓟ ꓠꓬ ꓢꓲꓽ ꓫꓬ ꓟ ꓦ ꓥ ꓟꓽ ꓐꓯ ꓔ ꓥ꓿ ꓙꓲ-ꓢꓴ ꓡꓰ ꓔꓲꓹ ꓖꓶˍ ꓥ ꓢꓲ ꓐꓯˍ ꓫꓵ꓿ ꓢꓲꓽ ꓫꓬ ꓟ ꓦ ꓐꓰ ꓮꓸ ꓔꓳꓸ ꓡꓰ ꓔꓲꓹ ꓖꓶ ꓢꓴ ꓠꓬ ꓙꓲ-ꓢꓴ ꓥ꓿ ꓡꓴꓽ ꓘꓹ ꓕꓳ ꓶ 3 ꓕꓱ 16 ꓗꓪˍ ꓟꓲ ꓕꓱ ꓡꓱ ꓐꓯ ꓔ ꓥ꓿ ꓮ ꓕꓯ ꓝꓲ ꓓꓴ ꓕꓳ ꓶ 1 ꓕꓱ 8 ꓝꓲꓸ ꓗꓪ ꓬꓰ-ꓢꓴ ꓡꓰ ꓐꓯ ꓠꓬ ꓢꓲꓽ ꓫꓬ ꓟ ꓦ ꓡꓰ ꓔꓲꓹ ꓖꓶˍ ꓟ ꓔꓯ ꓟꓳꓸ ꓠꓴ ꓪꓽ ꓘꓴꓻ ꓣꓴ ꓟꓶˍ ꓥꓳ ꓕꓱ ꓡꓱ ꓐꓯˍ ꓥ꓿ ꓢꓲꓽ ꓫꓬ ꓟ ꓦ ꓡꓰ ꓔꓲꓹ ꓟꓶˍ ꓥ ꓐꓯˍ ꓟ ꓕꓱ ꓟ ꓠꓬ ꓢꓲꓽ ꓫꓬ ꓟ ꓦ ꓪꓽ ꓠꓬꓲˍ ꓟ ꓔꓯ ꓘꓴꓻ ꓣꓴ ꓟꓶ ꓡꓰˍ ꓟ ꓕꓱ ꓟ ꓔꓯ ꓐꓯ ꓬꓰˍ ꓥ ꓥ꓿ ꓝꓲ ꓓꓴ ꓕꓳ ꓶ 1 ꓕꓱ 8 ꓝꓲꓸ ꓗꓪ ꓐꓯˍ ꓕꓯ ꓕꓯꓽ ꓢꓲ ꓗꓪ ꓐꓰ ꓪꓽ ꓠꓬꓲˍ ꓟ ꓠꓴ ꓪꓽ ꓟꓶ ꓡꓰ ꓕꓯ ꓙꓲ-ꓢꓴ ꓐꓱ ꓶ ꓢꓷꓸ ꓙ ꓟꓳ ꓙˍ ꓥꓳ ꓕꓱ ꓡꓱ ꓐꓯˍ ꓠꓬ꓿ ꓖꓳ ꓡꓱ ꓠꓬ ꓙꓲ-ꓢꓴ ꓐꓱ ꓶ ꓣꓳ ꓟꓬꓱꓽ ꓬꓰ ꓐ ꓡ ꓟ ꓦ ꓗꓪ ꓠꓲꓹ ꓪꓴꓽ ꓪꓽ ꓡꓰ ꓪꓴ-ꓢ ꓔꓯ ꓣꓱꓽ ꓙ ꓐ ꓡ ꓟ ꓕꓱ ꓟ ꓠꓬ ꓢꓲꓽ ꓫꓬ ꓟ ꓦ ꓬꓲ ꓢꓯꓼ ꓪꓽ ꓗꓪ ꓐꓰ ꓥ꓿ ꓢꓲꓽ ꓫꓬ ꓟ ꓦ ꓢꓯꓼ ꓪꓽ ꓕꓱ ꓟ ꓣꓳ ꓟꓶ ꓡꓰ ꓠꓯ ꓢꓲꓽ ꓫꓬ ꓟ ꓦ ꓐꓰ ꓮꓸ ꓔꓳꓸ ꓡꓰ ꓔꓲꓹ ꓗꓷꓳ ꓐꓯˍ ꓟ ꓬꓲ ꓢꓷꓸ ꓡꓰ ꓓꓴ ꓥ꓿ ꓢꓲꓽ ꓫꓬ ꓟ ꓦ ꓔꓯ ꓠꓬ ꓮꓸ ꓔꓳꓸ ꓔꓯ ꓔꓯꓺ ꓔ ꓥ ꓐꓯ ꓗꓷ ꓥ꓾ ꓬꓲꓻ ꓙꓬ ꓔꓯ ꓔꓯꓺ ꓔ ꓥ꓿ ꓖꓳ ꓡꓱ ꓠꓬ ꓢꓲꓽ ꓫꓬ ꓟ ꓦ ꓬꓲ ꓪꓽ ꓠꓬꓲˍ ꓟ ꓣꓳ ꓟꓶ ꓡꓰ ꓕꓯ ꓠꓬ ꓪꓴ-ꓢ ꓟꓲꓽ ꓠꓲꓹ ꓪꓴꓽ ꓪꓽ ꓡꓰ ꓬꓰ ꓐ ꓡ꓿ ꓕꓲ ꓐꓱ ꓠꓬ ꓪꓴ-ꓢ ꓟꓲꓽ ꓬꓰˍ ꓟ ꓗꓪ ꓙꓳ ꓠꓲꓹ ꓪꓴꓽ ꓟꓽ ꓑꓶꓸ ꓥ꓾ ꓙꓰ ꓟꓽ ꓑꓶꓸ ꓕꓱ ꓡꓱ ꓗꓹ ꓠꓬ ꓢꓲꓽ ꓫꓬ ꓟ ꓦ ꓪꓽ ꓠꓬꓲˍ ꓟ ꓟꓽ ꓟꓶ ꓢꓰꓽ ꓐꓯ ꓠ ꓗꓹ ꓟ ꓡꓰ ꓐꓰ ꓗꓹ ꓥ ꓥ꓿ ꓮ ꓡꓲ ꓐꓯ ꓠꓬ ꓢꓲꓽ ꓫꓬ ꓟ ꓦ ꓪꓽ ꓠꓬꓲˍ ꓟ ꓟꓶ ꓡꓰ ꓕꓯ ꓠꓬ ꓪꓽ ꓠꓬꓲˍ ꓟ ꓟꓲ ꓣꓳ ꓔꓯ ꓛꓳ ꓞꓹ꓾ ꓪꓴ-ꓢ ꓟꓲ ꓣꓳ ꓔꓯ ꓛꓳ ꓞꓹ꓾ ꓬꓰ-ꓢꓴˍ ꓟꓲ ꓣꓳ ꓔꓯ ꓛꓳ ꓞꓹ꓾ ꓪꓴ-ꓢ ꓐꓯ ꓘꓶˍ ꓟꓲ ꓣꓳ ꓡꓰ ꓟꓸ ꓖꓶ ꓔꓬ ꓠꓬ ꓪꓽ ꓠꓬꓲˍ ꓟ ꓟꓬꓱꓽ ꓢꓲ ꓒꓽ ꓠꓯꓸꓼ ꓗꓪ ꓫꓴꓹ ꓣꓴˍ ꓟ ꓟꓬꓱꓽ ꓕꓲ ꓟ ꓣꓳ ꓬꓰ ꓐ ꓡ ꓥ ꓥ꓿ ꓣꓳ ꓡꓲ ꓐ ꓡꓳ ꓫꓵꓽ ꓟꓽ ꓥ꓾ ꓪꓴ-ꓢ ꓣꓳ ꓠꓯꓸꓼ ꓗꓪ ꓔꓬ ꓠꓬꓲ ꓢꓲꓽ ꓫꓬ ꓟ ꓦ ꓪꓽ ꓠꓬꓲˍ ꓟ ꓣꓳ ꓐꓰ ꓔꓬ ꓠꓬꓲ ꓐ ꓡꓳ ꓫꓵꓽ ꓥ ꓥ꓿ ꓝꓮꓲ ꓕꓲ ꓫꓵꓽ ꓠꓬ ꓢꓲꓽ ꓫꓬ ꓟ ꓦ ꓡꓰ ꓔꓲꓹ ꓖꓶˍ ꓥ ꓐꓯˍ ꓟ ꓠꓬ ꓢꓲꓽ ꓫꓬ ꓟ ꓦ ꓬꓲ ꓚꓲ ꓛꓬ ꓡꓰ ꓬꓰˍ ꓫꓵꓽ ꓥ ꓥ꓿ ꓢꓲꓽ ꓫꓬ ꓟ ꓦ ꓡꓰ ꓔꓲꓹ ꓖꓶˍ ꓠꓬ ꓠꓬꓲꓽ ꓧꓪꓹ ꓢ ꓧꓪꓹ ꓕꓱ ꓡꓱ ꓔꓲꓹ ꓖꓶ ꓫꓵꓽ ꓟꓽ ꓥ ꓥ꓿ ꓕꓲ ꓐꓱ ꓓꓵꓽ ꓙꓽ ꓠꓬ ꓮꓸ ꓙꓬ ꓔꓬ ꓟ ꓕꓲ ꓧꓪꓹ ꓗꓸ ꓠꓯꓸ ꓢꓲꓽ ꓫꓬ ꓟ ꓦ ꓡꓰ ꓔꓲꓹ ꓖꓶˍ ꓟ ꓕꓲ ꓧꓪꓹ ꓕꓱ ꓡꓱ ꓓꓵꓽ ꓙꓽ ꓫꓵꓽ꓿ ꓮ ꓡꓲ ꓟꓲ ꓬꓰ-ꓢꓴ ꓠꓯꓸꓼ ꓗꓪ ꓕꓲ ꓠꓲꓹ ꓕꓲ ꓪꓽ ꓗꓷ ꓡꓰ ꓝꓲˍ ꓟ ꓔꓯ ꓟꓳꓸ ꓣꓳ ꓡꓳꓸ ꓠꓬꓲ ꓕꓯ ꓢꓲꓽ ꓫꓬ ꓟ ꓦ ꓡꓰ ꓣꓳ ꓔꓯ ꓫꓬꓹ ꓦꓵ ꓖꓶˍ ꓥ ꓕꓱ ꓡꓱ ꓐꓯ ꓫꓵ꓿ ꓢꓲꓽ ꓫꓬ ꓟ ꓦ ꓠꓯꓸꓼ ꓗꓪ ꓔꓲꓹ ꓓꓵꓽ ꓡꓰꓳ꓿ ꓙꓲ-ꓢꓴ ꓖꓳ ꓓꓱꓽ ꓗꓪ ꓫꓬꓹ ꓦꓵ ꓟꓶ ꓡꓰꓳ꓿ ꓖꓳ ꓡꓱ ꓠꓬ ꓙꓲ-ꓢꓴ ꓖꓳ ꓓꓱꓽ ꓗꓪ ꓡ ꓞꓳ ꓬꓲ ꓫꓵꓼ ꓒꓬꓱꓼ ꓡ ꓢꓲ ꓝꓱꓺ ꓡꓰ ꓕꓯ ꓝꓱꓺ ꓡꓰ ꓝꓲ ꓢꓴ ꓠꓬ ꓢꓲꓽ ꓫꓬ ꓟ ꓦ ꓥ ꓫꓵ꓿ ꓬꓲ ꓫꓵꓼ ꓑꓶꓸ ꓡꓰ ꓝꓲ ꓢꓴˍ ꓟꓲ ꓢꓲꓽ ꓫꓬ ꓟ ꓦ ꓥ ꓫꓵ꓿ ꓖꓳ ꓡꓱ ꓠꓬ ꓠꓬꓲꓽ ꓢ ꓧꓪꓹ ꓟꓽ ꓥ ꓐꓯ ꓫꓵ ꓥ꓿ ꓮ ꓙꓬ ꓔꓬ ꓟ ꓕꓲ ꓧꓪꓹ ꓝꓮꓲ ꓠꓬ ꓬꓲ ꓫꓳꓹ ꓫꓳ ꓕꓲ ꓧꓪꓹ ꓔꓲꓹ ꓕꓱ ꓡꓱ ꓠꓬ ꓟꓽ ꓥ ꓐꓯ ꓫꓵ ꓥ꓿ ꓬꓲꓻ ꓙꓬ ꓔꓲꓹ ꓗꓷ ꓕꓯ ꓠꓬ ꓣꓳ ꓫꓬꓹ ꓦꓵ ꓟꓶ ꓡꓰ ꓫꓵ꓿ ꓫꓬꓹ ꓦꓵ ꓟꓶ ꓡꓰ ꓢꓴ ꓕꓲ ꓔꓲ ꓣꓳ ꓠꓬ ꓪꓴ-ꓢ ꓬꓲ ꓪꓽ ꓠꓬꓲˍ ꓟ ꓠꓯꓸꓼ ꓗꓪ ꓞꓳ ꓙꓳ ꓢꓲ ꓢꓯꓸ ꓔꓬ ꓠꓬ ꓪꓴ-ꓢ ꓪꓽ ꓠꓬꓲˍ ꓟ ꓟꓲ ꓣꓳ ꓔꓯ ꓛꓳ ꓡ ꓫꓵ꓿ ꓫꓬꓹ ꓦꓵ ꓟꓶ ꓡꓰ ꓗꓸ ꓠꓯꓸ ꓣꓳ ꓪꓴ-ꓢ ꓠꓲꓹ ꓡꓶꓽ ꓗꓪ ꓟꓽ ꓛꓳ ꓔꓬ ꓮ ꓟꓶ ꓕꓲ ꓐꓱ ꓐꓱ ꓡꓰ ꓟꓸ ꓔꓯ ꓠꓬ ꓡꓰ ꓬꓯꓼ ꓟꓲ ꓓꓻ ꓥꓳ ꓐꓯˍ ꓟ ꓫꓱ ꓫꓱˍ ꓥ꓿ ꓥꓪ ꓠꓬ ꓚꓬꓴ ꓟꓶ ꓡꓰ ꓡꓰ ꓬꓯꓼ ꓟꓲ ꓓꓻ ꓥꓳ꓿ ꓟꓲꓽ ꓕꓯꓽ ꓢꓲ ꓝꓴꓲ ꓖꓶ ꓮꓽ ꓙꓵ ꓖꓽ ꓖꓶ ꓖꓳ꓾ ꓗꓸ ꓠꓯꓸ ꓢꓲ ꓟ ꓖꓶ ꓮꓽ ꓙꓵ ꓫꓬꓻ ꓡꓰ ꓖꓳ꓿ ꓕꓱ ꓡꓱ ꓐꓯ ꓢꓲ ꓠꓬꓲ ꓣꓳ ꓪꓴ-ꓢ ꓠꓲꓹ ꓡꓶꓽ ꓗꓪ ꓟꓽ ꓛꓳ ꓙꓳ ꓟꓽ ꓛꓳ ꓙꓳ ꓔꓬ ꓐꓯ ꓠꓬ ꓪꓴ-ꓢ ꓪꓽ ꓠꓬꓲˍ ꓟ ꓣꓳ ꓔꓯ ꓛꓳ ꓡ ꓟꓽ ꓠ꓿ ꓖ-ꓡ-ꓟꓵꓽ ꓗꓪ ꓕꓱ ꓡꓱ ꓐꓯ ꓖꓶ ꓡ ꓥ꓿ ꓖ-ꓡ-ꓟꓵꓽ ꓗꓪ ꓢꓳ ꓦꓲ ꓗꓪ ꓢꓳ ꓤ ꓕꓲ ꓣꓳ ꓔꓯ ꓠꓲꓽ ꓓꓵꓽ ꓡ ꓠꓬꓲ ꓠꓲꓽ ꓓꓵꓽ ꓡ ꓔꓯ ꓢꓳ ꓤ ꓐꓴˍ ꓟꓬ ꓘꓴ ꓥ ꓟꓲ ꓪꓽ ꓢꓯꓸ ꓡꓰ ꓥꓳ ꓓꓶꓽ ꓔꓬ ꓙꓳ꓿ ꓠꓲꓽ ꓓꓵꓽ ꓢꓴ ꓖꓳ ꓟ ꓧꓶꓽ ꓡꓰ ꓥꓳ ꓓꓶꓽ ꓔꓬ ꓙꓳ꓿ ꓟꓸ ꓒ ꓐꓴ ꓜꓲꓼ ꓢꓲ ꓪꓽ ꓘꓴ ꓖꓶ ꓢꓳ ꓦꓲ ꓗꓪ ꓟꓸ ꓔꓬ ꓢꓴ ꓕꓲ ꓜꓴꓻ ꓟ ꓜꓲꓼ ꓢꓲ ꓪꓽ ꓘꓴ ꓖꓶ ꓧꓶꓽ ꓡꓰ ꓥꓳ ꓓꓶꓽ ꓔꓬ ꓙꓳ꓿ ꓮ ꓡꓲ ꓟꓽ ꓗꓹ ꓙꓳ꓿ ꓮ ꓕꓯ ꓪꓽ ꓘꓴ ꓒ ꓠꓽ ꓞꓳ ꓟꓳꓽ ꓪꓽ ꓘꓴ ꓒ ꓕꓲ ꓟ ꓙꓳˍ ꓟ ꓖꓳ ꓟ ꓔꓯ ꓘꓴꓻ ꓬꓰ ꓙꓳ ꓥ꓿ ꓖꓳ ꓟ ꓔꓯ ꓘꓴꓻ ꓔꓯꓹ ꓡ ꓔꓯ ꓢꓳ ꓦꓲ ꓘꓴꓽ ꓗꓪ ꓟꓽ ꓓꓵꓽ ꓡ ꓢꓰ ꓙꓳ꓿ ꓖꓪ ꓢꓳ ꓦꓲ ꓗꓹ ꓘꓶꓽ ꓗꓪ ꓐꓱ ꓗꓹ ꓘꓶꓽ ꓗꓪ ꓡꓰ ꓛꓲ ꓡ ꓕꓯ ꓕꓲ ꓕꓲ ꓪꓽ ꓠꓲꓽ ꓓꓵꓽ ꓢꓲ ꓔꓯ ꓟ ꓛꓱꓽ ꓛꓱꓽ ꓶꓻ ꓔꓯꓹ ꓕꓲ ꓟꓽ ꓛꓲ ꓡ ꓕꓯ ꓡꓰ ꓖꓳ ꓟ ꓛꓱꓽ ꓛꓱꓽ ꓶꓻ ꓔꓯꓹ ꓣꓳ꓿ ꓮ ꓞꓳ ꓟꓳꓽ ꓖꓳ ꓟ ꓓꓵꓽ ꓡ ꓢꓲ ꓠꓬꓲ ꓕꓲ ꓠꓬꓲ ꓘꓶꓽ ꓪꓽ ꓘꓴ ꓗꓷ ꓕꓯ ꓠꓬ ꓮ ꓗꓪ ꓙꓰ ꓠꓹ ꓟꓽ ꓢꓷꓸ ꓙꓳ ꓠꓲꓽ ꓕꓱ ꓟ ꓠꓬ ꓪꓴ-ꓢ ꓪꓽ ꓠꓬꓲ ꓟ ꓛꓳ ꓞꓹ ꓠꓬ ꓕꓱ ꓡꓱ ꓗꓹ ꓠꓬ꓾ ꓪꓴ-ꓢ ꓪꓽ ꓠꓬꓲ ꓟ ꓣꓳ ꓔꓯ ꓟꓽ ꓛꓳ ꓞꓹ ꓠꓬ ꓣꓳ ꓟꓸ ꓒ ꓣꓱꓽ ꓔꓯˍ ꓟꓲ ꓠꓲꓽ ꓡꓰ ꓣꓳ ꓔꓯ ꓟꓽ ꓙꓳ꓿ ꓧꓶꓽ ꓡꓰ ꓥꓳꓽ ꓓꓶꓽ ꓡ ꓥ ꓐꓯ ꓫꓵꓽ ꓥ꓿ ꓮ ꓡꓯ ꓟꓲ ꓪꓴ-ꓢ ꓪꓽ ꓠꓬꓲ ꓟ ꓠꓯꓸꓼ ꓗꓪ ꓣꓳ ꓔꓬ ꓢꓲ ꓠꓬꓲ ꓝꓴꓲ ꓡꓰ ꓣꓳ ꓔꓯ ꓟꓽ ꓛꓳ ꓞꓹ ꓐꓷˍ ꓠꓬ ꓪꓴ-ꓢ ꓪꓽ ꓠꓬꓲ ꓟ ꓟꓲ ꓣꓳ ꓔꓯ ꓛꓳ ꓞꓹ꓾ ꓪꓴ-ꓢ ꓦ ꓟꓲ ꓣꓳ ꓔꓯ ꓛꓳ ꓞꓹ꓿ ꓖꓳ ꓡꓱ ꓠꓬꓲ ꓝꓮꓲ ꓕꓲ ꓧꓪꓹ ꓪꓴ-ꓢ ꓦ ꓡꓰ ꓫꓳꓹ ꓫꓳ ꓕꓲ ꓧꓪꓹ ꓔꓬ ꓟ ꓟꓽ ꓔꓳꓹ ꓜꓳꓽ ꓟꓶˍ ꓟꓲ ꓪꓴ-ꓢ ꓦ ꓣꓳ ꓔꓯ ꓛꓳ ꓞꓹ ꓥ ꓐꓯ ꓫꓵꓽ ꓥ꓿ ꓟꓸ ꓟꓲ ꓗꓪ ꓠꓬ ꓣꓳ ꓕꓱ ꓡꓱ ꓡꓳꓸ ꓟꓳˍ ꓥ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓠꓬ ꓪꓴ-ꓢ ꓟꓬꓱꓽ ꓬꓰˍ ꓟ ꓗꓪ ꓪꓽ ꓠꓬꓲ ꓠꓬꓲˍ ꓡꓰ ꓢꓯꓼ ꓙꓳ ꓙꓳˍ ꓡꓰ ꓬꓰ ꓟꓽ ꓐ ꓡ ꓠꓬ ꓣꓳ ꓚꓲ ꓛꓬ ꓔꓯ ꓟꓲ ꓠꓬꓲ ꓕꓲ ꓗ ꓕꓲ ꓧꓪꓸ ꓣꓳ ꓠꓬ ꓘꓴ ꓜꓲ ꓞꓳ ꓗꓪ ꓘꓶꓻ ꓡꓶꓽ ꓓꓴ ꓙꓳˍ ꓕꓱ ꓡꓱ ꓓꓵꓽ ꓙꓽˍ ꓫꓵꓽ꓿ ꓖꓳ ꓡꓱ ꓟꓽ ꓥ ꓥ꓿ ꓥꓪ ꓠꓴꓽ ꓢꓴ ꓦꓲ ꓗꓪ ꓢꓪ ꓕꓯ ꓘꓴ ꓜꓲ ꓞꓳ ꓟꓸ ꓒ ꓬꓲ ꓦꓬꓻ ꓬꓲ ꓦꓬꓻ ꓕꓱ ꓡꓱ ꓢꓳ ꓡ ꓥ ꓥ꓿ ꓬꓲ ꓦꓬꓻ ꓬꓲ ꓦꓬꓻ ꓢꓳ ꓡ ꓕꓯ ꓮ ꓡꓲ ꓕꓲ ꓪꓽ ꓖꓶ ꓬꓲ ꓘꓴ ꓜꓲ ꓞꓳ ꓘꓶꓻ ꓡꓶꓽ ꓓꓴ ꓙꓳˍ ꓙꓳ꓿ ꓮ ꓡꓲ ꓕꓲ ꓪꓽ ꓖꓶ ꓘꓴ ꓜꓲ ꓞꓳ ꓘꓶꓻ ꓡꓶꓽ ꓓꓴ ꓙꓳˍ ꓙꓳ ꓕꓲ ꓐꓯ ꓫꓵꓽ꓿ ꓮ ꓕꓯ ꓘꓶꓻ ꓡꓶꓽ ꓓꓴ ꓕꓱ ꓟ ꓔꓯ ꓚꓲ ꓚ ꓚꓲ ꓚ ꓠꓬꓲ ꓕꓽ ꓠꓬ ꓗꓪ ꓘꓴ ꓜꓲ ꓞꓳ ꓘꓶꓻ ꓡꓶꓽ ꓔꓯ ꓟ ꓟꓽ ꓥ ꓫꓵꓽ꓿ ꓟꓸ ꓒ ꓬꓲ ꓚꓲ ꓛꓬ ꓔꓯ ꓘꓶꓻ ꓡꓶꓽ ꓠꓬꓹ ꓫꓵꓽ꓿ ꓬꓲ ꓚꓲ ꓛꓬ ꓠꓯꓸꓼ ꓗꓪ ꓬꓲ ꓛꓬ ꓗꓷ ꓥꓳꓽ ꓗꓷ ꓟ ꓪꓴ-ꓢ ꓠꓲꓹ ꓡꓶꓽ ꓟꓽ ꓧꓪ ꓟ ꓗꓪ ꓞꓳ ꓙꓳ ꓗꓷ ꓟ ꓜꓽ ꓓꓳ ꓗꓷ ꓟ ꓫꓵꓽ ꓗꓷ ꓟ ꓕꓱ ꓡꓱ ꓫꓵꓽ ꓙꓳˍ ꓢꓲ ꓠꓬꓲ ꓕꓱ ꓟ ꓔꓯ ꓟꓽ ꓛꓬ ꓬꓲ ꓗꓷ ꓫꓵꓽ꓿ ꓮ ꓕꓯ ꓛꓬ ꓖꓴ ꓥꓳꓽ ꓖꓴ ꓖꓴ ꓟ ꓡꓰ ꓣꓳ ꓔꓯ ꓞꓳꓹ ꓞꓹ ꓪꓴ-ꓢ ꓦ ꓟ ꓬꓲ ꓪꓽ ꓠꓬꓲˍ ꓟ ꓣꓳ ꓠꓯꓸꓼ ꓗꓪ ꓟꓳꓸ ꓖꓶ ꓟꓽ ꓐ ꓡ꓿ ꓖꓳ ꓡꓱ ꓗꓹ ꓟ ꓔꓯ ꓢꓷꓸ ꓡꓰ ꓮ ꓡꓲ ꓕꓲ ꓣꓳˍ ꓟꓲ ꓚꓲ ꓛꓬ ꓔꓯ ꓫꓬꓹ ꓔꓱꓹ ꓠ ꓗꓹ ꓥ ꓐꓯˍ ꓟ ꓢꓷꓸ ꓡꓰˍ ꓥ ꓥ꓿ ꓮ ꓕꓯ ꓚꓲ ꓛꓬ ꓔꓯ ꓫꓬꓹ ꓔꓱꓹ ꓗꓷ ꓕꓯ ꓘꓴ ꓜꓲ ꓞꓳ ꓟ ꓗꓷ ꓫꓬꓹ ꓔꓱꓹ ꓡ ꓠꓴ꓿ ꓣꓳ ꓟꓸ ꓢꓴ ꓟ ꓟꓽ ꓫꓬꓹ ꓔꓱꓹ ꓕꓯ ꓛꓳ ꓢꓴ ꓟ ꓟꓽ ꓫꓬꓹ ꓔꓱꓹ ꓡ ꓠꓴ꓿ ꓘꓴ ꓜꓲ ꓞꓳ ꓮꓽ ꓟꓬꓸ ꓗꓪ ꓬꓲ ꓪꓽ ꓕꓱ ꓡꓱ ꓟꓸ ꓒ ꓘꓴ ꓜꓲ ꓞꓳ ꓟꓸ ꓒ ꓣꓱꓽ ꓢꓴ ꓪꓴꓽ ꓡꓰ ꓕꓱ ꓡꓱ ꓐꓯ ꓖꓶ ꓡ ꓟ ꓡꓳꓸ ꓟꓳˍ ꓥ ꓥ꓿ ꓖꓳ ꓡꓱ ꓠꓬ ꓠꓬꓲꓸ ꓠꓬꓲ ꓣꓳ ꓐꓹ ꓟꓲ ꓪꓴ-ꓢ ꓦ ꓟꓽ ꓟꓶ ꓡꓰ ꓢꓰꓽ ꓢꓴ ꓡꓰ ꓕꓱ ꓡꓱ ꓐꓯ ꓖꓶ ꓡ ꓕꓯ ꓕꓽ ꓓꓵꓽ ꓙ ꓟꓬꓽ꓿ ꓬꓰ-ꓢꓴ ꓔꓯ ꓙꓲ-ꓢꓲ ꓔꓲꓹ ꓗꓷ ꓐꓷˍ ꓠꓬ ꓪꓴ-ꓢ ꓦ ꓙꓳˍ ꓥꓳ꓿ ꓖꓳ ꓡꓱ ꓟꓲ ꓪꓴ-ꓢ ꓦ ꓪꓽ ꓠꓬꓲˍ ꓟ ꓣꓳ ꓠꓯꓸꓼ ꓗꓪ ꓟꓽ ꓟꓳꓸ ꓖꓶ ꓓꓳ ꓡ ꓟ ꓠꓬ ꓣꓳ ꓠꓯꓸꓼ ꓗꓪ ꓛꓬꓻ ꓖꓴ ꓥꓳꓽ ꓖꓴ ꓙꓳˍ ꓥꓳ꓿ ꓖꓳ ꓟ ꓔꓯ ꓟꓲ ꓛꓬꓻ ꓖꓴ ꓥꓳꓽ ꓖꓴ ꓟ ꓖꓳ ꓟ ꓔꓯ ꓟꓲ ꓢꓲ ꓠꓬꓲ ꓫꓬꓻ ꓡꓰ ꓕꓯ ꓠꓬ ꓪꓴ-ꓢ ꓪꓽ ꓠꓬꓲˍ ꓟ ꓟꓲ ꓣꓳ ꓔꓯ ꓛꓳ ꓡ ꓥ꓿ ꓣꓳ ꓟꓲꓽ ꓬꓰˍ ꓟ ꓗꓪ ꓟꓲ ꓛꓳ ꓡ ꓥ꓿ ꓣꓳ ꓟꓲꓽ ꓬꓰˍ ꓟ ꓗꓪ ꓟꓲ ꓪꓴ-ꓢ ꓪꓽ ꓠꓬꓲˍ ꓟ ꓟꓲ ꓛꓳ ꓡ ꓥ ꓥ꓿ ꓖꓳ ꓡꓱ ꓠꓬꓲ ꓣꓳ ꓪꓴ-ꓢ ꓟꓲꓽ ꓟꓬꓽ ꓠꓬꓲ ꓬꓰ ꓐ ꓡ ꓠꓹ ꓟ ꓠꓬ ꓡꓯꓼ ꓫꓴ ꓟꓬꓽ ꓠꓬꓲ ꓓꓰꓽˍ ꓟ ꓡꓰ ꓟꓽ ꓞꓲ ꓚꓲ ꓛꓬ ꓔꓯ ꓟꓬꓽ ꓠꓬꓲ ꓫꓬꓻ ꓡꓰ ꓝꓲ ꓠ ꓗꓹ ꓥ ꓥ꓿ ꓚꓲ ꓛꓬ ꓠꓯꓸꓼ ꓗꓪ ꓗꓽ ꓔ ꓓꓴ ꓙꓳˍ ꓟ ꓬꓲ ꓫꓵꓽ ꓬꓲ ꓙꓰ ꓘꓶꓻ ꓡꓶꓽ ꓓꓴ ꓙꓳˍ ꓟ ꓔꓯ ꓫꓬꓻ ꓡꓰ ꓝꓲˍ ꓕꓽ ꓠꓬ ꓪꓴ-ꓢ ꓢꓲꓽ ꓫꓬ ꓟ ꓪꓴ-ꓢ ꓠꓬ ꓣꓳ ꓐꓰ ꓔꓬ ꓢꓲ ꓠꓬꓲ ꓬꓲ ꓪꓽ ꓠꓬꓲˍ ꓟ ꓣꓳ ꓠꓯꓸꓼ ꓗꓪ ꓟꓲꓽ ꓬꓰ ꓡ ꓥ ꓥ꓿ ꓔꓬ ꓡ ꓟ ꓢꓲꓽ ꓫꓬ ꓟ ꓦ ꓥ ꓟꓶ ꓠꓬ ꓔꓬ ꓡ ꓟ ꓢꓲꓽ ꓫꓬ ꓟ ꓦ ꓥ꓿ ꓢꓲꓽ ꓫꓬ ꓟ ꓦ ꓣꓳ ꓠꓯꓸꓼ ꓗꓪ ꓔꓬ ꓡ ꓟ ꓬꓲ ꓗꓸ ꓚꓵ꓿ ꓬꓳ-ꓦ ꓕꓳ 14 ꓕꓱ 16 ꓝꓲꓸ ꓗꓪ ꓐꓯ ꓕꓯ ꓢꓲꓽ ꓫꓬ ꓟ ꓦ ꓠꓬ ꓦ ꓡꓱ ꓢꓴ ꓐꓴ ꓐꓰ ꓕꓲ ꓞꓲꓼ ꓕꓲ ꓑ ꓔꓬ ꓡ ꓥꓳ ꓕꓱ ꓡꓱ ꓐꓯ ꓫꓵꓽ꓿ ꓣꓳ ꓠꓯꓸꓼ ꓗꓪ ꓮ ꓕꓯꓽ ꓟꓲ ꓔꓬ ꓥꓳ ꓕꓱ ꓡꓱ ꓐꓯ ꓔ ꓥ꓿ ꓮ ꓕꓯ ꓬꓰ-ꓢꓴ 50 ꓠꓬꓲ ꓑꓮꓲ ꓗꓪ ꓖꓶ ꓩꓴ ꓡꓳ ꓥ꓿ ꓢꓲꓽ ꓫꓬ ꓟ ꓦ ꓡ ꓗꓷ ꓗꓪ ꓐꓰ ꓠꓬꓲꓸ ꓠꓬꓲ ꓗꓪ ꓛꓲˍ ꓟꓲ ꓘꓴ ꓜꓲ ꓞꓳ ꓘꓴꓽ ꓗꓪ ꓕꓱ ꓡꓱ ꓔꓬ ꓥꓳ꓿ ꓘꓴ ꓜꓲ ꓞꓳ ꓟꓲ ꓠꓯ ꓗꓪ ꓙꓳˍ ꓔ ꓑꓳˍ ꓟꓲ ꓢꓲꓽ ꓫꓬ ꓟ ꓦ ꓟꓲ ꓠꓯ ꓗꓪ ꓕꓱ ꓡꓱ ꓔꓬ ꓥꓳ꓿ ꓣꓳ ꓐꓰ ꓕꓲ ꓪꓺꓼ ꓔꓬ ꓥꓳ꓿ ꓖꓳ ꓡꓱ ꓠꓬ ꓢꓲꓽ ꓫꓬ ꓟ ꓦ ꓕꓱ ꓟ ꓠꓬ ꓡꓯꓼ ꓫꓴ ꓥ ꓥ꓾ ꓪꓴ-ꓢ ꓡꓰ ꓖꓶ ꓡ ꓟ ꓡꓯꓼ ꓫꓴ꓿ ꓖꓳ ꓡꓱ ꓠꓬꓲ ꓟꓸ ꓟꓲ ꓗꓪ ꓐꓯˍ ꓕꓯ ꓠꓬ ꓡꓯꓼ ꓫꓴ ꓢꓲꓽ ꓫꓬ ꓟ ꓦ ꓕꓱ ꓡꓱ ꓐꓯ ꓔ ꓟ ꓥꓳ ꓥ꓿ ꓬꓳ-ꓦ ꓕꓳ 7 ꓕꓱ 37 ꓗꓪ ꓐꓰ 39 ꓟꓲ ꓕꓯ ꓣꓳ ꓵ ꓗꓷ ꓟ ꓥ꓿ ꓖꓳ ꓗꓪ ꓠꓬ ꓢꓲꓽ ꓫꓬ ꓟ ꓦ ꓠꓬ ꓙꓲ-ꓢꓴ ꓥ ꓔ ꓑꓳꓸ ꓔꓯ ꓖꓶ ꓓꓴ ꓥ ꓕꓱ ꓡꓱ ꓐꓯˍ ꓥ꓿ ꓬꓰ-ꓢꓴ ꓙꓲ-ꓢꓴ ꓔꓯ ꓙꓲ ꓢꓲ ꓘꓴ ꓣꓴ ꓗꓷ ꓢꓴ ꓥ ꓔ ꓑꓳꓸ ꓔꓯ ꓖꓶˍ ꓥꓳ꓿ ꓣꓳ ꓠꓯꓸꓼ ꓗꓪ ꓬꓲꓻ ꓙꓬ ꓬꓲ ꓢꓯꓸ ꓡꓰ ꓐꓰ ꓒꓬꓱꓼ ꓡ ꓥ ꓓꓴ ꓥ꓿ ꓮ ꓕꓯ ꓟꓽ ꓙꓲ-ꓢꓴ ꓔꓯ ꓖꓶˍ ꓟꓽ ꓖꓶˍ꓾ ꓟꓽ ꓖꓶ꓿ ꓟꓽ ꓙꓲ-ꓢꓴ ꓠꓯꓸꓼ ꓗꓪ ꓟꓽ ꓔꓬ ꓥ꓿ ꓟꓽ ꓙꓲ-ꓢꓴ ꓔꓯ ꓠꓬ ꓢꓲꓽ ꓫꓬ ꓟ ꓦ ꓟꓽ ꓖꓶ꓿ ꓬꓲ ꓪꓽ ꓠꓯꓸꓼ ꓗꓪ ꓟꓽ ꓔꓬ꓾ ꓬꓲ ꓪꓽ ꓚꓳ ꓡꓳ ꓗꓪ ꓠꓬ ꓔꓬ ꓥꓳ꓿ ꓬꓲ ꓘꓴꓽ ꓠꓯꓸꓼ ꓗꓪ ꓟꓽ ꓔꓬ꓿ ꓬꓳ-ꓦ ꓡꓱ ꓢꓴ ꓐꓴ ꓠꓯꓸꓼ ꓗꓪ ꓬꓰ-ꓢꓴ ꓔꓯ ꓙꓲ ꓢꓲ ꓘꓴ ꓣꓴ ꓗꓷ ꓢꓴ ꓠꓯꓸꓼ ꓗꓪ ꓖꓳ ꓓꓱ ꓔꓲꓹ ꓗꓷ ꓢꓴ ꓫꓬꓹ ꓦꓱ ꓗꓷ ꓢꓴ ꓠꓯꓸꓼ ꓗꓪ ꓠꓬ ꓢꓲꓽ ꓫꓬ ꓟ ꓦ ꓠꓬ ꓬꓲꓻ ꓙꓬ ꓬꓲ ꓢꓯꓸ ꓡꓰ ꓐꓰ ꓣꓳ ꓠꓯꓸꓼ ꓗꓪ ꓔꓬ ꓢꓲ ꓠꓬꓲ ꓣꓳ ꓦ ꓔꓯ ꓢꓰꓻ ꓡ ꓝꓲˍ ꓥ ꓥ꓾ ꓦ ꓔꓯ ꓢꓯꓼ ꓙꓳ ꓡ ꓝꓲˍ ꓥ꓿ ꓝꓮꓲ ꓠꓬ ꓢꓲꓽ ꓫꓬ ꓟ ꓦ ꓔꓯ ꓟꓳꓸ ꓐꓯ ꓔ ꓟ ꓠꓱꓸ ꓐꓯꓼ ꓟꓸ ꓟꓲ ꓝꓲˍ ꓟꓲ ꓙꓳˍ ꓥ ꓥ꓿ ꓠꓬꓲ ꓡꓱ ꓕꓳ ꓶ 1 ꓕꓱ 22 ꓗꓪˍ ꓟꓲ ꓙꓳˍ ꓥ꓿ ꓡꓯꓼ ꓫꓴ ꓕꓱ ꓡꓱ ꓐꓯ ꓔ ꓥ ꓥ꓿ ꓢꓲꓽ ꓫꓬ ꓟ ꓦ ꓣꓳ ꓠꓯꓸꓼ ꓗꓪ ꓔꓬ ꓡ ꓟ 1 ꓕꓲ-ꓢ-ꓡꓳ-ꓠꓲ-ꓬ 4 ꓕꓱ 8 ꓝꓲꓸ ꓗꓪˍ ꓟꓲ ꓙꓳˍ ꓥ ꓥ꓿ ꓕꓯ ꓟ ꓔꓯ ꓕꓲ ꓝꓲꓸ ꓵ ꓠꓬꓲ ꓡꓯ ꓥ꓿ ꓕꓱ ꓡꓱ ꓐꓯ ꓔ ꓥ꓿ ꓖꓳ ꓡꓱ ꓠꓬꓲ ꓕꓵꓼ ꓪ ꓕꓱ ꓟ ꓟꓽ ꓘꓳ ꓣꓴ ꓢꓴ ꓠꓬ ꓞꓳ ꓤ ꓔꓯ ꓟꓽ ꓘꓳ ꓣꓴˍ ꓟ ꓟꓽ ꓥ꓿ ꓠꓴ ꓪꓽ ꓔꓯ ꓢꓲꓽ ꓫꓬ ꓟ ꓦ ꓖꓶ ꓡ ꓢꓴ ꓪꓴ-ꓢ ꓔꓯ ꓟꓽ ꓘꓳ ꓣꓴˍ ꓟ ꓥ ꓡꓳ꓿ ꓢꓲꓽ ꓫꓬ ꓟ ꓦ ꓖꓶ ꓡ ꓢꓴ ꓪꓴ-ꓢ꓾ ꓪꓴ-ꓢ ꓐꓯ ꓘꓶ ꓔꓯ ꓣꓳ ꓟꓽ ꓒꓵꓽ ꓛꓳ꓾ ꓪꓴ-ꓢ ꓕꓳ ꓶ ꓗꓪ ꓐꓯ ꓔ ꓟ ꓔꓯ ꓣꓳ ꓟꓽ ꓛꓳ ꓐꓷˍ ꓠꓬ ꓪꓴ-ꓢ ꓬꓲ ꓦ ꓖꓶ ꓢꓴ꓾ ꓢꓲꓽ ꓫꓬ ꓟ ꓦ ꓖꓶ ꓢꓴ ꓪꓴ-ꓢ ꓔꓯ ꓟꓽ ꓒꓵꓽ ꓛꓳ ꓟ ꓥ ꓡꓳ꓿ ꓖꓳ ꓡꓱ ꓠꓬ ꓢꓲꓽ ꓫꓬ ꓟ ꓦ ꓖꓶ ꓢꓴ ꓠꓬ ꓪꓴ-ꓢ ꓥ꓿ ꓓꓽ ꓖꓶ ꓡ ꓟ ꓢꓲꓽ ꓫꓬ ꓟ ꓦ ꓠꓬ ꓣꓳ ꓠꓯꓸꓼ ꓗꓪ ꓔꓬ ꓥ꓿ ꓣꓳ ꓠꓯꓸꓼ ꓗꓪ ꓔꓬ ꓟ ꓦ ꓕꓱ ꓟ ꓠꓬ ꓪꓴ-ꓢ ꓡꓰ ꓖꓶ ꓔ ꓟ ꓥ꓿ ꓣꓳ ꓢꓯꓼ ꓕꓵꓼ ꓢꓷꓸ ꓟꓶ ꓫꓵꓽ ꓟꓽ ꓥ꓿ ꓣꓳ ꓟꓶ ꓒꓵꓽ ꓠꓬꓲ ꓟꓶ ꓫꓬꓼ ꓟꓲ ꓟꓽ ꓥ꓿ ꓪꓴ-ꓢ ꓡꓰ ꓖꓶ ꓔ ꓟ ꓥ ꓥ꓿ ꓮ ꓕꓯ ꓮ ꓡꓲ ꓕꓯ ꓖꓶ ꓔ ꓥ꓿ ꓡꓯꓼ ꓫꓴ ꓕꓱ ꓟ ꓢꓲꓽ ꓫꓬ ꓟ ꓦ ꓕꓱ ꓟ ꓕꓯ ꓖꓶ ꓔ ꓥ꓿ ꓙꓲ-ꓢꓴ ꓘꓳ ꓣꓴ ꓗꓷ ꓕꓯ ꓖꓶ ꓔ ꓫꓵꓽ ꓥ꓿ ꓚꓬꓴ ꓟꓶˍ ꓕꓯ ꓖꓶ ꓔ ꓥ ꓐꓯ ꓫꓵꓽ ꓥ꓿ ꓙꓲ-ꓢꓴ ꓘꓳ ꓣꓴ ꓗꓷ ꓢꓲ ꓗꓳ ꓓꓱ ꓔꓲꓹ ꓢꓲ ꓦ ꓗꓪ ꓫꓬꓹ ꓦꓱ ꓗꓷ ꓠꓬ ꓣꓱꓽ ꓠꓬ ꓚꓬꓴ ꓟꓶˍ ꓟ ꓠꓯꓸꓼ ꓗꓪ ꓔꓬ ꓢꓴ ꓥ ꓫꓵꓽ꓿ ꓖꓳ ꓡꓱ ꓟꓲ ꓚꓬꓴ ꓟꓶˍ ꓟ ꓮꓽ ꓙꓵ ꓡꓱꓸꓼ ꓣꓳ ꓘꓳ ꓣꓴ ꓟꓶ ꓡꓰˍ ꓟ ꓟꓽ ꓥ꓿ ꓚꓬꓴ ꓟꓶˍ ꓟ ꓙ ꓟꓳ ꓘꓶꓽ ꓘꓳ ꓣꓴ ꓟꓶ ꓡꓰˍ ꓫꓵꓽ꓿ ꓮ ꓕꓯ ꓚꓬꓴ ꓟꓶˍ ꓟ ꓚꓱꓹ ꓕꓲ ꓕꓲ ꓚꓱꓹ ꓗꓪ ꓫꓱꓽ ꓠꓹ ꓟ ꓣꓳ ꓔꓯ ꓙꓲ-ꓢꓴ ꓡꓰ ꓫꓬꓹ ꓦꓱ ꓗꓷ ꓫꓵꓽ꓾ ꓢꓲꓽ ꓫꓬ ꓟ ꓦ ꓡꓰ ꓫꓬꓹ ꓦꓱ ꓗꓷ ꓫꓵꓽ꓿ ꓕꓱ ꓕꓲ ꓚꓱꓹ ꓗꓪ ꓫꓱꓽ ꓡꓳꓹ ꓬꓰ ꓠ ꓗꓹ꓿ ꓬꓲ-ꓩꓴ-ꓢꓳ 1 ꓕꓱ 13 ꓝꓲꓸ ꓗꓪ ꓡꓰ ꓐꓯˍ꓾ ꓠꓴ ꓪꓽ ꓟꓲ ꓔꓱꓹˍ ꓟ ꓐꓯ ꓘꓶꓽ ꓢꓯꓼ ꓟꓬ ꓝꓸ ꓓꓴ ꓶꓼ ꓓꓳ ꓫꓱꓹ ꓓꓳ ꓕꓱ ꓟ ꓑ ꓙꓽ ꓢꓲ ꓙꓲ-ꓢꓴ ꓔꓯ ꓙꓲ ꓗꓷ ꓠꓬꓲ ꓖꓶ ꓙ ꓟꓳˍ ꓟ ꓢꓲꓽ ꓫꓬ ꓟ ꓦ ꓟꓶ ꓡꓰˍ ꓟ ꓗꓪ ꓐꓰ ꓙꓲ-ꓢꓴ ꓠꓯꓸꓼ ꓗꓪ ꓠꓴ ꓪꓽ ꓔꓯ ꓔꓳꓹ ꓠꓷꓼ ꓖꓶꓳ꓿ ꓕꓯ ꓙꓲ-ꓢꓴ ꓡꓰ ꓶꓼ ꓓꓳ ꓫꓱꓹ ꓓꓳ ꓪꓴ-ꓢ ꓬꓲ ꓶꓼ ꓓꓳ ꓫꓱꓹ ꓓꓳ ꓢꓯꓼ ꓟꓬ ꓐꓯ ꓘꓶ ꓕꓱ ꓟ ꓔꓯ ꓙꓲ ꓗꓷ ꓠꓬꓲ ꓬꓰ-ꓢꓴ ꓔꓯ ꓙꓲ ꓗꓷ ꓠꓬꓲ ꓶꓼ ꓓꓳ ꓫꓱꓹ ꓓꓳ ꓐꓯ ꓘꓶ ꓑ ꓙꓽ ꓗꓷ ꓢꓲ ꓠꓬꓲ ꓢꓯꓼ ꓟꓬ ꓐꓯ ꓘꓶ ꓑ ꓙꓽ ꓗꓷ ꓢꓲ ꓬꓰ-ꓢꓴ ꓔꓯ ꓙꓲ ꓗꓷ ꓠꓬꓲ ꓢꓲꓽ ꓫꓬ ꓟ ꓦ ꓖꓶ ꓡꓳ ꓓꓴ꓾ ꓖꓶ ꓙ ꓟꓳˍ ꓟ ꓢꓲꓽ ꓫꓬ ꓟ ꓦ ꓟꓶ ꓡꓰꓳ ꓓꓴ꓿ ꓮ ꓡꓲ ꓕꓯ ꓟꓶ ꓡꓰˍ ꓥ꓿ ꓙꓲ-ꓢꓴ ꓖꓳ ꓓꓱ ꓔꓬ ꓕꓯ ꓟꓶ ꓡꓰˍ ꓥ ꓥ꓿ ꓙꓲ-ꓢꓴ ꓖꓳ ꓓꓱ ꓔꓬ ꓕꓯ ꓟꓶ ꓡꓰ ꓕꓯ ꓣꓳ ꓠꓬ ꓚꓬꓴ ꓟꓶˍ ꓟ ꓠꓯꓸꓼ ꓗꓪ ꓫꓱꓽ ꓢꓴ ꓒꓬꓱꓼ ꓡ ꓥ ꓥ꓿ ꓖꓳ ꓡꓱ ꓢꓲꓽ ꓫꓬ ꓟ ꓦ ꓙꓲ-ꓢꓴ ꓠꓯꓸꓼ ꓗꓪ ꓠꓴ ꓪꓽ ꓔꓯ ꓔꓳꓹ ꓠꓷꓼ ꓗꓷ ꓪ ꓓꓴ꓿ ꓔꓳꓹ ꓠꓷꓼ ꓗꓷ ꓐꓯ ꓕꓯ ꓮ ꓡꓲ ꓐꓱ ꓫꓵꓽ ꓥ꓾ ꓠꓴ ꓪꓽ ꓔꓯ ꓢꓽ ꓗꓷ ꓐꓱ ꓫꓵꓽ꓿ ꓕꓱ ꓟ ꓠꓬ ꓠꓬꓲꓸ ꓠꓬꓲ ꓠꓬ ꓦ ꓗꓪ ꓫꓬꓹ ꓦꓲ ꓗꓷ ꓕꓱ ꓟ ꓠꓬ ꓪꓴ-ꓢ ꓤ ꓠꓱ ꓥꓳ꓾ ꓙꓲ-ꓢꓴ ꓖꓳ ꓓꓱ ꓗꓪ ꓟ ꓡꓯꓼ ꓗꓸ ꓥꓳ꓾ ꓚꓬꓴ ꓟꓶ ꓢꓴ ꓥꓳ ꓐꓯˍ ꓟ ꓢꓽ ꓗꓷ ꓕꓱ ꓡꓱ ꓐꓯ ꓫꓵꓽ ꓥ꓿ ꓖꓳ ꓡꓱ ꓠꓬ ꓣꓳ ꓟꓽ ꓙꓲ ꓗꓷ ꓠꓬ ꓣꓳ ꓔꓯ ꓟꓽ ꓔꓳꓹ ꓠꓷꓼ ꓖꓶ ꓡ꓾ ꓟꓽ ꓢꓽ ꓖꓶ ꓡ꓿ ꓙꓲ ꓗꓷ ꓠꓬ ꓔꓳꓹ ꓠꓷꓼ ꓖꓶ ꓡ ꓥꓳ꓿ ꓔꓳꓹ ꓠꓷꓼ ꓔ ꓟ ꓟꓶ ꓡꓰ ꓢꓴ ꓕꓲ ꓣꓳ ꓠꓬ ꓪꓴ-ꓢ ꓤ ꓠꓱ ꓥꓳ ꓐꓯ ꓠꓬ ꓮ ꓡꓲ ꓕꓲ ꓚꓱꓹ ꓫꓱꓽ ꓠ ꓗꓹ꓿ ꓠꓲꓽ ꓙ ꓖꓴ ꓖꓶ ꓫꓱꓽ꓾ ꓪꓴ-ꓢ ꓙ ꓖꓴ ꓖꓶ ꓫꓱꓽ ꓕꓱ ꓡꓱ ꓬꓰ ꓓꓴ ꓥ ꓟꓽ ꓥ ꓥ꓿ ꓝꓴꓲ ꓙ ꓖꓴ ꓗꓪ ꓟꓽ ꓫꓱꓽ ꓠꓹ ꓟ ꓣꓳ ꓔꓯ ꓫꓬꓹ ꓦꓵ ꓗꓷ ꓫꓵꓽ꓿ ꓪꓴ-ꓢ ꓚꓱꓹ ꓗꓪ ꓫꓱꓽ ꓠꓹ ꓟ ꓪꓴ-ꓢ ꓐꓯ ꓘꓶ ꓐꓳ ꓗꓪ ꓐꓯ ꓔ ꓟ ꓔꓯ ꓒꓵꓽ ꓛꓳ ꓢꓲ ꓠꓬꓲ ꓞꓳ ꓙꓳ ꓠꓹ ꓟ ꓣꓳ ꓔꓯ ꓫꓬꓹ ꓦꓵ ꓗꓷ ꓫꓵꓽ꓿ ꓖꓳ ꓡꓱ ꓠꓬꓲ ꓖꓳ ꓕꓲ ꓚꓱꓹ ꓗꓪ ꓣꓳ ꓫꓱꓽ ꓠ ꓗꓹ ꓥ꓿ ꓮ ꓕꓯ ꓝꓲ ꓓꓴ ꓕꓳ 2 ꓕꓱ 38 ꓮꓽ ꓢꓳ ꓕꓱ ꓗꓪ ꓐꓯˍ ꓟ ꓥ꓿ ꓕꓱ ꓗꓪ ꓐꓯ ꓥ ꓟꓲ ꓙꓲ-ꓢꓴ ꓖꓳ ꓓꓱ ꓔꓲ ꓗꓷ ꓕꓯ ꓡꓯꓼ ꓫꓴ ꓢꓲꓽ ꓫꓬ ꓟ ꓦ ꓟꓶ ꓡꓰꓳ꓿ ꓝꓴꓲ ꓟꓲ ꓖꓽ ꓖꓶ ꓟꓶ ꓡꓰꓳ ꓕꓱ ꓡꓱ ꓐꓯ ꓫꓵꓽ꓿ ꓮ ꓕꓯ ꓢꓲꓽ ꓫꓬ ꓟ ꓦ ꓟꓶ ꓡꓰꓳ ꓐꓯˍ ꓟ ꓠꓬ ꓢꓲꓽ ꓫꓬ ꓟ ꓦ ꓡꓰ ꓔꓳꓹ ꓠꓷꓼ ꓗꓷꓳ ꓕꓱ ꓡꓱ ꓐꓯ ꓫꓵꓽ ꓥ꓿ ꓣꓳ ꓠꓯꓸꓼ ꓗꓪ ꓔꓬ ꓥ꓿ ꓢꓲꓽ ꓫꓬ ꓟ ꓦ ꓠꓬ ꓣꓳ ꓠꓯꓸꓼ ꓗꓪ ꓔꓬ ꓡ ꓥ ꓕꓱ ꓡꓱ ꓐꓯ ꓫꓵꓽ ꓥꓳ꓿ ꓮ ꓡꓯ ꓢꓲꓽ ꓫꓬ ꓟ ꓦ ꓟꓽ ꓟꓶ ꓢꓴ ꓠꓬ ꓟ ꓥ꓿ ꓣꓳ-ꓟ ꓕꓳ 8 ꓕꓱ 9 ꓝꓲ ꓗꓪ꓾ 8 ꓕꓱ 9 ꓝꓲ ꓗꓪ ꓕꓱ ꓡꓱ ꓐꓯˍ ꓥ꓿ ꓖꓳ ꓡꓱ ꓥ ꓟꓲ ꓪꓴ-ꓢ ꓦ ꓠꓴ ꓪꓽ ꓠꓯꓸꓼ ꓗꓪ ꓔꓬ ꓕꓯ ꓠꓽ ꓠꓴ ꓪꓽ ꓠꓽ ꓠꓴ ꓪꓽ ꓠꓬ ꓧꓪꓽ ꓗꓪ ꓟ ꓟꓽ ꓥ꓾ ꓦ ꓗꓪ ꓟ ꓥ ꓡꓳ꓿ ꓮ ꓡꓲ ꓕꓲ ꓣꓳˍ ꓟꓲ ꓙꓲ-ꓢꓴ ꓦ ꓟꓽ ꓙꓳ ꓕꓯ ꓠꓽ ꓬꓲ ꓠꓬ ꓙꓲ-ꓢꓴ ꓔꓯ ꓟ ꓟꓽ ꓥ꓿ ꓙꓲ-ꓢꓴ ꓦ ꓐꓯ ꓕꓯ ꓢꓲꓽ ꓫꓬ ꓟ ꓦ ꓔꓯ ꓐꓯ ꓔꓬ ꓥ꓿ ꓙꓲ-ꓢꓴ ꓔꓯꓸ ꓟ ꓟꓽ ꓥ ꓢꓴ ꓠꓽ ꓙꓲ-ꓢꓴ ꓦ ꓟꓽ ꓙꓳ ꓙꓳ꓿ ꓙꓲ-ꓢꓴ ꓔꓯꓸ ꓟ ꓟꓽ ꓥ ꓠꓬ ꓢꓲꓽ ꓫꓬ ꓟ ꓦ ꓟꓽ ꓙꓳ ꓙꓳ꓿ ꓖꓳ ꓡꓱ ꓠꓬ ꓙꓲ-ꓢꓴ ꓔꓯꓸ ꓟ ꓟꓽ ꓥ ꓟ ꓠꓬ ꓡꓱ ꓫꓵꓽ ꓥ꓿ ꓟꓽ ꓦ ꓡꓱ ꓢꓴ ꓔꓯ ꓐꓯˍ ꓥ ꓥ꓿ ꓟꓽ ꓦ ꓡꓱ ꓢꓴ ꓬꓰ-ꓢꓴ ꓔꓯ ꓟꓽ ꓙꓲ ꓢꓴ ꓝꓴꓲ ꓗꓪ ꓐꓰ ꓪꓴꓽ ꓓꓰˍ ꓟ ꓠꓬ ꓮꓸ ꓫꓵ ꓝꓴꓲ ꓥ ꓐꓯˍ꓿ ꓟꓽ ꓙꓲˍ ꓟ ꓝꓴꓲ ꓥ ꓙꓳ꓿ ꓬꓰ-ꓢꓴ ꓔꓯ ꓟꓽ ꓙꓲˍ ꓟ ꓝꓴꓲ꓿ ꓬꓰ-ꓢꓴ ꓔꓯ ꓟꓽ ꓙꓲˍ ꓟ ꓝꓴꓲ ꓠꓬ ꓝꓴꓲ ꓗꓪ ꓐꓰ ꓪꓴꓽ ꓓꓰ ꓡꓰˍ ꓟ ꓝꓴꓲ ꓥ꓿ ꓕꓱ ꓡꓱ ꓐꓯ ꓫꓵꓽ ꓥꓳ ꓥ꓿ ꓞꓳ ꓙꓲˍ ꓟꓬ ꓛꓲ ꓙꓲ ꓫꓵꓽ ꓬꓰ ꓔꓬ ꓟꓲ ꓠꓲꓹ ꓟ ꓟꓬ ꓛꓲ ꓙꓲ ꓢꓴ ꓥ ꓟꓲ ꓬꓰ-ꓢꓴ ꓔꓯ ꓟꓽ ꓙꓲ ꓐꓷˍ ꓠꓬ ꓝꓴꓲ ꓠꓯꓸꓼ ꓗꓪ ꓔꓬ ꓢꓴ ꓥ ꓥ꓿ ꓖꓳ ꓡꓱ ꓠꓬꓲ ꓝꓴꓲ ꓠꓯꓸꓼ ꓗꓪ ꓔꓬ ꓢꓴ ꓬꓰ-ꓢꓴ ꓔꓯ ꓟꓽ ꓙꓲ ꓢꓴ ꓠꓯꓸꓼ ꓗꓪ ꓠꓬ ꓪꓴ-ꓢ ꓦ ꓟꓽ ꓔꓬ ꓙꓳ꓿ ꓬꓴ-ꓔ 19 ꓝꓲꓸ ꓕꓱ ꓡꓱ ꓐꓯˍ ꓥ꓿ ꓕꓱ ꓕꓲ ꓧꓳꓽ ꓟ ꓠꓬ ꓧꓪꓽ ꓠꓲꓹ ꓡꓶꓽ ꓔꓯ ꓛꓳ ꓢꓴ ꓥ ꓢꓲ ꓢꓲꓽ ꓫꓬ ꓟ ꓦ ꓟꓽ ꓙꓳ ꓢꓴ ꓐꓰ ꓠꓴ ꓪꓽ ꓔꓯ ꓗꓪ ꓡꓯꓽ ꓘꓳ ꓝꓲ ꓢꓴ ꓥ ꓡꓳ꓿ ꓔꓯ ꓢꓲꓽ ꓫꓬ ꓟ ꓦ ꓟꓽ ꓙꓳ ꓢꓴ ꓥ ꓡꓳ꓿ ꓮ ꓡꓲ ꓕꓲ ꓧꓳꓽ ꓟ ꓔꓯ ꓐꓱ ꓫꓬ ꓪꓴ-ꓢ ꓔꓯ ꓜꓲ ꓢꓴ ꓦ ꓡꓱ ꓢꓴ ꓐꓴ ꓔꓯ ꓔꓳꓹ ꓢꓴ ꓙꓲ-ꓢꓴ ꓔꓯ ꓟꓽ ꓘꓳ ꓣꓴ ꓢꓴ ꓕꓱ ꓕꓲ ꓧꓳꓽ ꓟ ꓠꓯꓸꓼ ꓗꓪ ꓠꓬ ꓢꓲꓽ ꓫꓬ ꓟ ꓦ ꓟꓽ ꓔꓬ ꓡꓳ꓿ ꓮ ꓡꓲ ꓢꓲꓽ ꓫꓬ ꓟ ꓦ ꓙꓳ ꓢꓴ ꓠꓬ ꓙꓲ-ꓢꓴ ꓔꓯ ꓙꓲ ꓢꓴ ꓥꓳ꓾ ꓢꓲꓽ ꓫꓬ ꓟ ꓦ ꓟꓽ ꓙꓳ ꓢꓴ ꓠꓬ ꓙꓲ-ꓢꓴ ꓔꓯ ꓟꓽ ꓙꓲ ꓢꓴ ꓥ ꓐꓯˍ ꓟ ꓣꓳ ꓡꓳꓸ ꓓꓳ ꓡ ꓥ ꓥ꓿ ꓔꓳꓹ ꓠꓷꓼ ꓔꓴ ꓔꓯ ꓐꓯˍ ꓥꓳ ꓥ꓿ ꓔꓳꓹ ꓠꓷꓼ꓾ ꓔꓳꓹ ꓠꓷꓼ ꓐꓯ ꓕꓯ ꓠꓬꓲꓽ ꓡꓱꓽ ꓕꓲ ꓕꓱ 22 ꓗꓪ ꓥ꓿ ꓔꓳꓹ ꓠꓷꓼ ꓔ ꓥ ꓙꓳ ꓣꓳ ꓔꓯ ꓢꓲꓽ ꓫꓬ ꓟ ꓦ ꓡꓰ ꓔꓳꓹ ꓠꓷꓼ ꓗꓷ ꓕꓱ ꓡꓱ ꓐꓯˍ ꓫꓵ꓿ ꓔꓳꓹ ꓠꓷꓼ ꓗꓷ ꓕꓯ ꓮꓸ ꓫꓵ ꓢꓷꓸ ꓡꓰ ꓓꓴ ꓥ꓿ ꓬꓲ ꓢꓲ ꓒꓽ ꓙꓳ ꓡꓰꓳ ꓕꓱ ꓡꓱ ꓐꓯˍ ꓫꓵ꓿ ꓠꓴ ꓔꓯ ꓪꓴ-ꓢ ꓦ ꓡꓰ ꓔꓳꓹ ꓠꓷꓼ ꓗꓷ ꓠꓬ ꓠꓴ ꓔꓯ ꓗꓪꓽ ꓫꓵꓽ ꓢꓴ ꓠꓬ ꓮꓽ ꓟ ꓥ꓿ ꓪꓴ-ꓢ ꓥ ꓕꓱ ꓡꓱ ꓐꓯˍ ꓫꓵ꓿ ꓣꓳ ꓔꓯ ꓪꓴ-ꓢ ꓦ ꓡꓰ ꓔꓳꓹ ꓠꓷꓼ ꓗꓷ ꓐꓷˍ ꓠꓬ ꓣꓳ ꓠꓬ ꓪꓴ-ꓢ ꓔꓯꓸ ꓟ ꓥ ꓫꓵ꓿ ꓬꓲ ꓢꓲ ꓒꓽ ꓙꓳ ꓡꓰꓳ ꓐꓯˍ ꓟ ꓢꓷꓸ ꓡꓰ ꓓꓴ ꓥ ꓫꓵ꓿ ꓖꓳ ꓡꓱ ꓠꓬ ꓣꓳ ꓠꓬ ꓣꓳ ꓔꓯꓸ ꓟ ꓟꓽ ꓥ ꓙꓳ꓿ ꓣꓳ ꓠꓬ ꓮꓽ ꓟ ꓔꓯꓸ ꓟ ꓥ꓿ ꓙꓲ-ꓢꓴ ꓔꓯꓸ ꓟ ꓥ ꓕꓱ ꓡꓱ ꓐꓯˍ ꓫꓵ ꓥ꓿ ꓙꓲ-ꓢꓴ ꓫꓵꓽ ꓡꓰ ꓣꓳ ꓔꓯ ꓪꓴꓻ ꓔ ꓠꓬꓲ꓾ ꓙꓲ-ꓢꓴ ꓫꓵꓽ ꓡꓰ ꓣꓳ ꓔꓯ ꓫꓴꓻ ꓔ ꓠꓬꓲ꓾ ꓣꓳ ꓠꓬ ꓣꓳ ꓔꓯꓸ ꓟ ꓟꓽ ꓥ꓾ ꓙꓲ-ꓢꓴ ꓔꓯꓸ ꓟ ꓥ ꓕꓱ ꓡꓱ ꓐꓯˍ ꓥ꓿ ꓘꓶꓽ ꓫꓵꓽ ꓡꓱ ꓦꓬꓼ ꓠꓬꓲ ꓗꓪ ꓔꓳꓹ ꓠꓷꓼ ꓓꓴ ꓣꓱꓽˍ ꓟ ꓬꓲ ꓑꓶꓸ ꓮꓽ ꓟꓬꓹ ꓫꓵꓽ ꓙꓳˍ ꓥ ꓥ꓿ ꓔꓳꓹ ꓠꓷꓼ ꓓꓴ ꓠꓷꓼ ꓗꓷ ꓕꓯ ꓕꓳ ꓶ ꓕꓲ ꓟ ꓔꓯ ꓔꓳꓹ ꓠꓷꓼ ꓓꓴ ꓠꓷꓼ ꓗꓷ ꓕꓯ ꓕꓶꓻ ꓡꓰ ꓝꓲˍ ꓟꓽ ꓕꓶꓻ ꓡꓰ ꓝꓲˍ꓾ ꓕꓶꓻ ꓡꓰ ꓝꓲˍ ꓥ꓿ ꓔꓳꓹ ꓠꓷꓼ ꓓꓴ ꓕꓲ ꓟ ꓠꓷꓼ ꓗꓷ ꓕꓯ ꓠꓬ ꓬꓲ ꓢꓲ ꓒꓽ ꓙꓳ ꓡꓰꓳ ꓕꓱ ꓡꓱ ꓐꓯˍ ꓟ ꓬꓲ ꓗꓸ ꓚꓵ ꓙꓳˍ ꓥ ꓥ꓿ ꓡꓯꓼ ꓒꓯꓹ ꓝꓸ ꓕꓳ ꓶ ꓗꓪˍ ꓟꓲ ꓔꓳꓹ ꓠꓷꓼ ꓓꓴ ꓙꓳˍ ꓓꓴ꓿ ꓡꓯꓼ ꓒꓯꓹ ꓝꓸ ꓗꓷ ꓐꓯˍ ꓟ ꓕꓳ ꓶ ꓕꓱ ꓟ ꓗꓪ ꓔꓳꓹ ꓠꓷꓼ ꓗꓷ ꓕꓯ ꓕꓱ ꓟ ꓠꓬ ꓚꓵ ꓚꓵ ꓝꓸ ꓔ ꓫꓵꓽ ꓥꓳ꓿ ꓟꓽ ꓔꓳꓹ ꓠꓷꓼ ꓔ ꓐꓷˍ ꓠꓬ ꓐꓳ ꓘꓴꓽ ꓠꓸ ꓥ ꓥ꓿ ꓐꓳ ꓘꓴꓽ ꓢꓲ ꓠꓬꓲ ꓟꓽ ꓝꓸ ꓗꓷ ꓔ ꓗꓷ ꓝꓸ ꓔ ꓪ ꓡꓰ ꓕꓲ ꓝꓸ ꓕꓳ ꓫꓬꓹ ꓠ ꓫꓬꓹ ꓠ ꓥ ꓥ꓿ ꓖꓳ ꓡꓱ ꓟꓲ ꓔꓳꓹ ꓠꓷꓼ ꓔ ꓟ ꓙꓵꓽ ꓪ ꓙꓳ ꓢꓴ ꓡꓰ ꓔꓳꓹ ꓠꓷꓼ ꓔ ꓟ ꓙꓳˍ ꓠꓬ ꓬꓲ ꓚꓵ ꓟ ꓥ ꓥ꓿ ꓮ ꓡꓯ ꓡꓯꓼ ꓑꓯ ꓝꓸ ꓕꓳ ꓶ ꓥ ꓠꓬ ꓟꓵꓽ ꓕꓳ ꓶ ꓥ ꓠꓬ ꓟꓳꓻ ꓓꓳ ꓕꓳ ꓶ ꓬꓲ ꓕꓳ ꓶ ꓕꓱ ꓫꓵꓽ ꓥ ꓔ ꓑꓳꓸ ꓗꓪ ꓠꓬ ꓬꓲ ꓔꓳꓹ ꓠꓷꓼ ꓓꓴ ꓙꓳ ꓠ ꓗꓹ꓿ ꓬꓲ ꓔꓳꓹ ꓠꓷꓼ ꓓꓴ ꓟꓽ ꓙꓳˍ ꓟ ꓠꓬ ꓦ ꓡꓱ ꓐꓳ ꓟꓽ ꓓ ꓙꓳ꓿ ꓬꓲ ꓔꓳꓹ ꓠꓷꓼ ꓓꓴ ꓙꓳˍ ꓕꓯ ꓢꓲ ꓡꓰ ꓦ ꓡꓱ ꓐꓳ ꓓꓻ ꓥ꓿ ꓖꓳ ꓡꓱ ꓠꓬ ꓔꓳꓹ ꓠꓷꓼ ꓓꓴ ꓙꓳˍ ꓕꓯ ꓢꓲ ꓦ ꓡꓱ ꓐꓳ ꓓꓻ ꓟ ꓡꓰ ꓐꓰ ꓪꓴ-ꓢ ꓦ ꓡꓱ ꓣꓳ ꓔꓯ ꓔꓳꓹ ꓠꓷꓼˍ ꓕꓯ ꓣꓳ ꓦ ꓡꓱ ꓐꓳ ꓓꓴ ꓙꓳ ꓟꓽ ꓙꓳ꓿ ꓙꓳˍ ꓥ꓿ ꓪꓴ-ꓢ ꓤ ꓠꓱ ꓥꓳ ꓐꓯˍ ꓟ ꓦ ꓡꓱ ꓐꓳ ꓓꓴ ꓥ ꓫꓵ꓿ ꓣꓳ ꓠꓬ ꓢꓲ ꓒꓽ ꓙꓳ ꓡꓰꓳ꓿ ꓣꓳ ꓠꓬ ꓣꓳ ꓚꓲ ꓛꓬ ꓠꓬ ꓣꓳ ꓔꓯ ꓟ ꓟꓽ ꓥ꓾ ꓙꓲ-ꓢꓴ ꓔꓯ ꓟ ꓥ ꓐꓯˍ ꓟ ꓬꓲ ꓢꓽ ꓔ ꓟ ꓥ ꓟ ꓑꓶꓸ ꓓꓴ ꓦ ꓡꓱ ꓐꓳ ꓓꓴ ꓙꓳˍ ꓥ ꓥ꓿ ꓖꓳ ꓡꓱ ꓠꓬ ꓔꓳꓹ ꓠꓷꓼ ꓓꓴ ꓙꓳ ꓡꓰ ꓟ ꓬꓲ ꓢꓲ ꓒꓽ ꓙꓳ ꓡꓰꓳ ꓐꓯˍ ꓟ ꓡꓰ ꓟꓽ ꓞꓲ ꓢꓲ ꓫꓬ ꓟ ꓦ ꓡꓰ ꓔꓳꓹ ꓠꓷꓼ ꓗꓷꓳ ꓐꓯˍ ꓕꓯ ꓣꓳ ꓠꓬ ꓪꓴ-ꓢ ꓔꓯ ꓟ ꓥ ꓕꓱ ꓡꓱ ꓐꓯ ꓫꓵꓽ ꓥꓳ ꓥ꓿ ꓮ ꓡꓲ ꓗꓪ ꓛꓲ ꓔꓳꓹ ꓠꓷꓼ ꓔ ꓥ ꓐꓯˍ꓿ ꓬꓲ-ꓩꓴ-ꓢꓳ 4 ꓕꓱ 30 ꓝꓲꓸ ꓗꓪ ꓐꓯˍ ꓕꓯ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓥ ꓓꓴ꓿ ꓣꓳ ꓙꓲ-ꓢꓴ ꓗꓳ ꓓꓱ ꓔꓲꓹ ꓗꓷ ꓕꓲ ꓠꓬꓲ ꓗꓪ ꓐꓰ ꓔꓳꓹ ꓠꓷꓼ ꓔ ꓟ ꓠꓬ ꓫꓴꓹ ꓣꓴˍ ꓟ ꓕꓲ ꓠꓬꓲ ꓗꓪ ꓛꓲ꓾ ꓫꓴꓹ ꓣꓴˍ ꓟ ꓦꓬꓼ ꓠꓬꓲ ꓗꓪ ꓛꓲ ꓢꓲ ꓓꓰ ꓐꓯˍ ꓥ꓾ ꓦꓬꓼ ꓠꓬꓲ ꓗꓪ ꓛꓲ ꓔꓳꓹ ꓠꓷꓼ ꓔ ꓥ꓿ ꓮ ꓕꓯ ꓫꓴꓹ ꓣꓴˍ ꓟ ꓦꓬꓼ ꓠꓬꓲ ꓠꓬ ꓮ ꓡꓲ ꓕꓲ ꓠꓬꓲ ꓪ ꓔꓯ ꓐꓯˍ꓿ ꓢꓲ ꓒꓽ ꓡꓻˍ ꓟ ꓖꓳ ꓕꓲ ꓠꓬꓲ ꓥ ꓠꓬ ꓣꓳ ꓢꓲ ꓒꓽ ꓔꓯ ꓜꓲꓻ ꓬꓰˍ ꓟ ꓖꓳ ꓕꓲ ꓠꓬꓲ ꓥ꓿ ꓚꓲ ꓛꓬ ꓢꓯꓼ ꓟꓬ ꓖꓴ ꓡꓰ ꓗꓪ ꓛꓲ ꓢꓲ ꓒꓽ ꓚꓱꓹ ꓗꓪ ꓫꓱꓽ ꓗꓷ ꓟ ꓢꓲ ꓠꓬꓲ ꓢꓲ ꓒꓽ ꓔꓯ ꓗꓪ ꓙꓰˍ ꓟ ꓖꓳ ꓕꓲ ꓠꓬꓲ ꓠꓬ ꓫꓴꓹ ꓣꓴˍ ꓟ ꓦꓬꓼ ꓠꓬꓲ꓾ ꓟꓲ ꓠꓯ ꓔꓯ ꓧꓪꓸ ꓡꓰˍ ꓟ ꓦꓬꓼ ꓠꓬꓲ꓿ ꓖꓳ ꓡꓱ ꓠꓬꓲ ꓝꓲ ꓓꓴ ꓒꓳ-ꓡꓳ ꓡꓰ 2 ꓕꓲ-ꓟꓳ-ꓕꓷ-ꓪꓴ 4 ꓕꓱ ꓗꓪ ꓐꓯˍ ꓕꓯ ꓥꓪ ꓠꓬ ꓔꓷꓹ ꓖꓴ ꓗꓪ ꓔꓷꓹ ꓗꓷꓳ꓾ ꓶꓸ ꓖꓴ ꓗꓪ ꓟꓲ ꓶꓸ ꓧꓪ ꓡꓰꓳ꓾ ꓙꓲ ꓠꓲꓹ ꓚꓱꓹˍ ꓟꓲ ꓚ ꓗꓷꓳ꓿ ꓮ ꓟꓶ ꓠꓬ ꓡꓯꓼ ꓫꓴ ꓟꓶ ꓠꓹ ꓟ ꓬꓲ ꓙꓵꓹ ꓛꓲ ꓡꓳ ꓣꓳ꓿ ꓮꓸ ꓫꓵ ꓐꓯ ꓔꓬ ꓫꓵꓽ ꓥ꓿ ꓢꓯꓼ ꓟꓬ ꓪꓴꓸ ꓛꓴꓽ ꓟꓶ ꓠꓹ ꓟ ꓦꓬꓼ ꓠꓬꓲ ꓛꓲ ꓡꓳ ꓕꓱ ꓡꓱ ꓐꓯˍ ꓕꓯ ꓥꓪ ꓠꓬ ꓫꓵꓻ ꓝꓲꓸ ꓛꓲ ꓡꓳ ꓕꓱ ꓡꓱ ꓐꓯˍ ꓫꓵꓽ꓿ ꓫꓬꓹ ꓕꓲ ꓠꓬꓲ ꓗꓪ ꓛꓲ ꓣꓳ ꓙꓲ ꓠꓲꓹ ꓚꓱꓹ ꓗꓪ ꓕꓶꓻ ꓡꓰ ꓛꓳ ꓗꓷ ꓐꓷˍ ꓠꓬ ꓢꓯꓼ ꓟꓬ ꓪꓴꓸ ꓛꓴꓽ ꓖꓳ ꓟ ꓟꓶˍ ꓥꓳ ꓕꓱ ꓡꓱ ꓐꓯˍ ꓠꓬꓲ ꓢꓲꓽ ꓫꓬ ꓟ ꓦ ꓠꓬ ꓢꓯꓼ ꓟꓬ ꓪꓴꓸ ꓛꓴꓽ ꓣꓳ ꓘꓴꓻ ꓣꓴ ꓟꓶ ꓡꓰˍ ꓟ ꓕꓲ ꓠꓬꓲ ꓗꓪ ꓛꓲ ꓣꓳ ꓔꓯ ꓔꓳꓹ ꓠꓷꓼ ꓔ ꓫꓵꓽ ꓥ꓿ ꓪꓴꓸ ꓠꓬꓲ ꓕꓲ ꓐꓱ ꓠꓬ ꓮ ꓟꓶ ꓡꓰ ꓥꓪ ꓠꓬ ꓟꓶ ꓡꓰꓳ ꓕꓱ ꓡꓱ ꓓꓵꓽ ꓙꓽ ꓢꓲ ꓠꓬꓲ ꓮ ꓡꓲ ꓬꓯꓼ ꓟꓲ ꓓꓻ ꓥꓳ ꓕꓱ ꓡꓱ ꓐꓯ ꓔꓬ ꓫꓵꓽ ꓥ ꓥ꓿ ꓖꓳ ꓟ ꓠꓬ ꓟꓸ ꓟꓲ ꓔꓯ ꓐꓯ ꓕꓯ ꓟꓽ ꓧꓳꓹ꓿ ꓟꓸ ꓟꓲ ꓗꓪ ꓐꓯ ꓕꓯ ꓠꓬꓲꓸ ꓠꓬꓲ ꓣꓳ ꓠꓬ ꓔꓳꓹ ꓠꓷꓼ ꓗꓷ ꓢꓲ ꓔꓳꓹ ꓠꓷꓼ ꓓꓴ ꓬꓲ ꓢꓲ ꓒꓽ ꓙꓳˍ ꓟ ꓑꓶꓸ ꓓꓴ ꓬꓲ ꓢꓲ ꓒꓽ ꓚꓱꓹ ꓗꓪ ꓫꓱꓽˍ ꓟ ꓠꓬ ꓫꓴꓹ ꓣꓴˍ ꓟ ꓕꓲ ꓠꓬꓲ ꓗꓪ ꓛꓲ ꓫꓴꓹ ꓣꓴ ꓟꓶ ꓡꓰ ꓕꓲ ꓠꓬꓲ ꓗꓪ ꓛꓲ ꓫꓱꓽ ꓠ ꓗꓹ ꓥ ꓕꓱ ꓡꓱ ꓐꓯˍ ꓫꓵ꓿ ꓮ ꓓꓴ ꓘꓴ ꓘꓴ ꓥ ꓥꓳ ꓠꓴ ꓠꓬ ꓬꓲ ꓮ ꓓꓴ ꓘꓴ ꓘꓴ ꓐꓯˍ ꓜꓲꓽ ꓝꓲ ꓘꓴ ꓘꓴˍ ꓫꓵ ꓕꓲ ꓟ ꓙꓳˍ ꓥ ꓥ꓿ ꓮ ꓕꓽ ꓖꓳ ꓕꓲ ꓪꓽ ꓐꓯˍ ꓟ ꓠꓬ ꓬꓲ ꓤ ꓟꓶ ꓡꓯꓸꓼ ꓗꓹ ꓕꓯ ꓬꓲ ꓠꓬꓲ ꓟ ꓠꓬ ꓦꓲ ꓢꓲ ꓒꓽ ꓧꓪ ꓗꓷ ꓢꓲ ꓤ ꓠꓱ ꓦꓵ ꓡ꓿ ꓤ ꓠꓱ ꓦꓵ ꓠꓬ ꓫꓵꓻ ꓓꓴ ꓬꓰ ꓣꓳ꓿ ꓤ ꓠꓱ ꓠꓬ ꓦꓵ ꓗꓷ ꓫꓵ꓿ ꓮ ꓟ ꓟ ꓠꓬ ꓫꓵꓻ ꓓꓴ ꓬꓰ ꓫꓵ꓿ ꓮ ꓕꓯ ꓮ ꓓꓴ ꓘꓴ ꓘꓴ ꓐꓯˍ ꓟ ꓕꓱ ꓕꓲ ꓪꓽ ꓐꓯˍ ꓟ ꓠꓬ ꓠꓴ ꓕꓽ ꓫꓵꓻ ꓐꓯˍ ꓫꓵ ꓥ꓿ ꓠꓴ ꓕꓽ ꓫꓵꓻ ꓕꓱ ꓠꓴ ꓤ ꓠꓱ ꓕꓱ ꓟ ꓥꓪ ꓦꓵ ꓟꓽ ꓗꓴꓸ ꓫꓳ ꓟꓽ ꓗꓴꓸ꓿ ꓠꓴ ꓕꓽ ꓫꓵꓻ ꓐꓯˍ ꓕꓱ ꓡꓯꓼ ꓒꓯꓹ ꓕꓲ ꓣꓳ ꓔ ꓣꓳ ꓕꓲ ꓮ ꓡꓲ ꓣꓳ ꓔ ꓖꓶ ꓟꓽ ꓓ ꓣꓳ꓿ ꓪꓽ ꓤ ꓠꓱ ꓦꓵ ꓗꓷ ꓢꓴ ꓖꓳ ꓕꓲ ꓪꓽ ꓐꓯˍ ꓟ ꓠꓬ ꓥꓪ ꓔꓯ ꓣꓳ ꓢꓴ ꓕ ꓑꓲ ꓡ ꓖꓴ ꓐꓯ ꓠꓴ꓿ ꓟꓴꓽ ꓗꓪ ꓝꓲ ꓓꓴ ꓬꓲ ꓜꓴ ꓡ ꓗꓷ ꓫꓵ꓿ ꓥꓪ ꓔꓯ ꓣꓳ ꓢꓴ ꓕ ꓡ ꓖꓴ ꓥꓪ ꓔꓯ ꓥꓪ ꓡꓯꓼ ꓒꓯꓹ ꓔꓯ ꓕꓽ ꓣꓳ ꓔ ꓕꓲ ꓐꓯ ꓠꓴ꓿ ꓮ ꓕꓯ ꓬꓲ ꓠꓯ ꓮ ꓡꓲ ꓖꓶ ꓕꓽ ꓙꓰ ꓐꓯ ꓕꓲ ꓣꓳ ꓔ ꓫꓵ ꓥ ꓠꓴ ꓕꓽ ꓙꓰ꓿ ꓠꓴ ꓤ ꓠꓱ ꓥꓪ ꓦꓵ ꓟꓽ ꓗꓴꓸ ꓕꓲ ꓐꓯ ꓕꓲ ꓣꓳ ꓔ ꓕꓲ ꓕꓳ ꓕꓲ ꓗꓹ ꓑꓲꓸ ꓕꓲ ꓣꓳ ꓔ ꓟ ꓕꓲ ꓡꓰ ꓒꓶꓻ ꓡꓰ ꓠꓴ꓿ ꓮ ꓡꓲ ꓒꓶꓻ ꓡꓰ ꓟꓽ ꓢꓷꓸ ꓣꓳ꓿ ꓡꓯꓼ ꓒꓯꓹ ꓕꓲ ꓡꓰ ꓒꓶꓻ ꓡꓰ ꓕꓯ ꓠꓬ ꓫꓵꓻ ꓘꓪ ꓡꓰ ꓠꓴ꓿ ꓗꓹ ꓛꓲ ꓛꓲ ꓙꓰˍ ꓫꓵ꓿ ꓮ ꓤ ꓠꓱ ꓕ ꓦꓵ ꓔ ꓟ ꓕꓯꓽ ꓢꓲ ꓠꓴ ꓙꓰ ꓠꓹ ꓟ ꓗꓹ ꓛꓲ ꓔꓬ ꓫꓵ꓿ ꓮ ꓔꓯ ꓘꓴ ꓡ ꓢꓴ ꓙꓳˍ ꓫꓵ꓿ ꓮ ꓡꓲ ꓐꓯ ꓠꓬ ꓫꓴꓹ ꓣꓴˍ ꓟ ꓦꓬꓼ ꓠꓬꓲ ꓥ ꓫꓵ ꓖꓳ ꓕꓲ ꓠꓬꓲ ꓟ ꓫꓴꓹ ꓣꓴ ꓖꓳ ꓗꓪ ꓛꓲ ꓡꓰˍ ꓟ ꓫꓴꓹ ꓣꓴ ꓟꓶ ꓡꓰˍ ꓟ ꓦꓬꓼ ꓠꓬꓲ ꓥ ꓟ ꓑꓶꓸ ꓓꓴ ꓗꓹ ꓛꓲ ꓛꓲ ꓡꓰ ꓕꓱ ꓡꓱ ꓖꓶˍ ꓥ꓿ ꓝꓲ ꓓꓴ ꓒꓳ-ꓡꓳ ꓐꓯˍ ꓟꓲ ꓥꓪ ꓖꓶ ꓡꓯꓼ ꓫꓴ ꓣꓴ ꓝꓲ ꓛꓲ ꓡꓳ ꓕꓱ ꓡꓱ ꓐꓯˍ ꓫꓵ꓿ ꓠꓬꓲꓸ ꓠꓬꓲ ꓣꓳ ꓐꓴˍ ꓟꓲ ꓕꓱ ꓡꓱ ꓥꓳ꓿ ꓕꓱ ꓕꓲ ꓚꓰꓹ ꓗꓪ ꓫꓱꓽ ꓢꓴ ꓠꓬ ꓪꓴ-ꓢ ꓦ ꓡꓰ ꓔꓳꓹ ꓠꓷꓼ ꓔ ꓟ ꓑꓶꓸ ꓓꓴ ꓪꓴ-ꓢ ꓚꓱꓹ ꓗꓪ ꓫꓱꓽ ꓠ ꓗꓹ꓿ ꓦ ꓡꓱ ꓐꓳ ꓐꓳˍ ꓡꓰ ꓡꓳꓹ ꓬꓰ ꓗꓪ ꓛꓲ ꓫꓱꓽ ꓕꓯ ꓠꓬ ꓡꓳꓹ ꓬꓰˍ ꓟ ꓕꓲ ꓠꓬꓲ ꓗꓪ ꓣꓳ ꓔꓯˍ ꓟꓲ ꓮꓽ ꓟˍ ꓟꓲ ꓣꓴ ꓔ ꓟꓽ ꓐ ꓡ ꓥ꓿ ꓪꓴ-ꓢ ꓔꓯ ꓗꓪ ꓙꓰˍ ꓟ ꓬꓲ ꓝꓲꓸ ꓛꓲ ꓡ ꓕꓯ ꓮꓽ ꓟˍ ꓟꓲ ꓣꓴ ꓔ ꓟꓽ ꓐ ꓡ꓿ ꓪꓴ-ꓢ ꓡꓰ ꓧꓳꓽ ꓙꓽˍ ꓥꓳ꓿ ꓖꓳ ꓕꓲ ꓠꓬꓲ ꓗꓪ ꓛꓲ ꓣꓳ ꓠꓬ ꓢꓲꓽ ꓫꓬ ꓟ ꓦ ꓠꓯꓸꓼ ꓗꓪ ꓢꓯꓸ ꓔꓬ ꓢꓲ ꓞꓳ ꓙꓳ ꓠ ꓗꓹ ꓥ ꓥ꓿ ꓮ ꓠ ꓠꓬꓲ ꓓꓴ ꓙꓳˍ꓿ ꓝꓲ ꓓꓴ ꓕꓳ ꓶ ꓠꓬꓲꓽ ꓕꓱ ꓗꓪ ꓝꓲ ꓓꓴ ꓐꓴ ꓥꓳꓽ ꓫꓵꓽ ꓫꓸ ꓕꓱ ꓟ ꓔꓯ ꓡꓳꓸ ꓠꓬꓲ ꓕꓯ ꓠꓬ ꓖꓳ ꓗꓪ ꓟ ꓡ ꓞꓳ ꓠꓬ 15 ꓗꓴꓷꓼ ꓗꓪ ꓚꓳ ꓜꓲꓼ ꓡ꓿ ꓖꓳ ꓡꓱ ꓟꓲ 15 ꓗꓴꓷꓼ ꓗꓪ ꓟ ꓠꓬ ꓡ ꓞꓳ 15 ꓫꓵꓽ ꓟꓽ ꓥ ꓥ꓿ 15 ꓗꓴꓷꓼ ꓗꓪ ꓔꓬ ꓟ ꓬꓲ-ꓢꓷ-ꓡꓰ ꓡ ꓞꓳ ꓧꓹ ꓒꓬꓱ ꓙꓰ ꓟ ꓬꓲ-ꓢꓷ-ꓡꓰ ꓡ ꓞꓳ ꓥ ꓫꓵꓽ꓿ ꓮ ꓕꓯ 15 5 ꓕꓱ ꓟ ꓮꓸ ꓫꓵ ꓗꓷ ꓡꓰ ꓥ ꓐꓯ ꓕꓯ ꓠꓬ ꓮꓸ ꓫꓵ ꓟꓵ ꓦꓵ ꓡ ꓠꓬ ꓖꓳ ꓕꓲ ꓫꓵꓽ 5 ꓕꓱ ꓔꓬ ꓫꓵꓽ꓿ ꓮꓸ ꓫꓵ ꓟꓵ ꓦꓵ ꓡ ꓠꓬ ꓖꓳ ꓕꓲ ꓫꓵꓽ 5 ꓕꓱ ꓔꓬ ꓫꓵꓽ꓿ ꓮ ꓟꓶ ꓬꓲ-ꓢꓷ-ꓡꓰ ꓡ ꓞꓳ ꓧꓪꓽ ꓒꓴ ꓟꓵꓽ ꓗꓪ ꓟꓬꓸ ꓔꓬ ꓧꓪꓽ ꓒꓴ ꓥꓪꓽ ꓡꓰ ꓕꓱ ꓔꓬ ꓫꓵꓽ꓿ ꓮ ꓪꓽ ꓬꓲ-ꓢꓷ-ꓡꓰ ꓡ ꓞꓳ ꓜꓲꓼ ꓦꓲ ꓗꓪ ꓪꓴ-ꓢ ꓔꓯ ꓓꓵ ꓕꓱ ꓟ ꓡꓰ ꓧꓪꓽ ꓒꓴ ꓥꓪ ꓙꓳ ꓓꓵ ꓕꓱ ꓔꓬ ꓫꓵꓽ꓿ ꓬꓲ ꓪꓽ ꓥꓳꓽ ꓟ ꓬꓲ ꓪꓽ ꓟꓽ ꓣꓱꓽ ꓔꓬ꓿ ꓱ' ꓟꓽ ꓗꓴꓸ ꓢꓴ ꓡꓰ ꓮꓽ ꓘꓶꓸ ꓙꓳ꓾ ꓫꓸ ꓕꓱ ꓟꓽ ꓗꓴꓸ ꓢꓴ ꓡꓰ ꓮꓽ ꓟꓬꓹ ꓙꓳ꓿ ꓮꓽ ꓠꓱ ꓕꓯ ꓟꓲ ꓖꓳ ꓟ ꓡꓰ ꓐꓰ ꓗꓹ ꓫꓵꓽ꓿ ꓖꓳ ꓡꓱ ꓟꓲ ꓪꓴ-ꓢ ꓔꓯ ꓦ ꓡꓱ ꓔꓬ ꓫꓵꓽ꓿ ꓖꓳ ꓕꓲ ꓜꓲ ꓟ ꓜꓲꓼ ꓡ ꓕꓯ ꓙꓱ-ꓣꓴ-ꓢ-ꓡꓱ ꓗꓪ 15 ꓫꓵꓽ꓾ ꓬꓲ ꓥꓳꓽ 15 ꓥꓳꓽ ꓕꓱ ꓡꓱ ꓜꓲꓼ ꓡ ꓕꓯ ꓮꓽ ꓟ ꓥꓳꓽ ꓗꓪ ꓮꓽ ꓟ ꓑ ꓙꓽˍ ꓥ ꓕꓱ ꓡꓱ ꓐꓯˍ ꓥ꓿ ꓖꓳ ꓡꓱ ꓠꓬ ꓮ ꓠꓬ ꓥꓳꓽ ꓛꓲ ꓕꓱ ꓔꓬ ꓟ ꓔꓯ ꓫꓱꓸ 15 ꓥꓳꓽ ꓛꓲ ꓕꓱ ꓔꓬ ꓟ ꓔꓯ ꓫꓱꓸ ꓥ ꓥ꓿ ꓮꓽ ꓟ ꓥꓳꓽ ꓮꓽ ꓟ ꓑ ꓙꓽˍ ꓠꓴ ꓖꓳ ꓡꓱ ꓐꓯ ꓠꓬ ꓝꓲ ꓓꓴ ꓐꓴ ꓠꓬ ꓡꓰ ꓕꓲ ꓥꓳꓽ ꓟ ꓕꓱ ꓔꓬ ꓣꓳ ꓟꓽ ꓢꓷ꓿ ꓖꓳ ꓡꓱ ꓟꓲ ꓦꓲ-ꓐꓱ-ꓣꓴ ꓕꓱ ꓥꓳꓽ ꓕꓱ ꓔꓬ ꓥ꓾ ꓦꓲ-ꓡꓲ ꓥꓳꓽ ꓕꓱ ꓔꓬ ꓥ ꓥ꓿ ꓖꓳ ꓕꓯ ꓟ ꓦꓬꓼ ꓠꓬꓲ ꓗꓪ ꓮꓽ ꓘꓶꓸ ꓕꓱ ꓟ ꓠꓬ ꓦꓲ-ꓐꓱ-ꓣꓴ ꓥꓳꓽ ꓕꓯꓽ ꓢꓲ ꓕꓱ ꓟꓬꓽ ꓟ ꓠꓬ ꓦꓲ-ꓡꓲ ꓥꓳꓽ ꓥ ꓥ꓿ ꓮꓽ ꓟ ꓡꓰ ꓢꓷꓸ ꓥ꓿ ꓕꓳ ꓶ ꓝꓲ ꓓꓴ ꓐꓴ ꓡꓰ ꓕꓳ ꓶ ꓐꓳ ꓔ ꓟ ꓮꓽ ꓙꓵ ꓡꓰ ꓠꓲ ꓦꓲ-ꓡꓲ ꓥꓳꓽ ꓡꓰ ꓥ ꓥ꓿ ꓦꓲ-ꓡꓲ ꓥꓳꓽ ꓗꓪ ꓟꓽ ꓐꓳ ꓔ ꓟ ꓠꓬ ꓟ-ꓕꓲ ꓕꓳ ꓶ ꓕꓲ ꓟ ꓡꓰ ꓙꓳˍ ꓥ꓿ ꓠꓱꓸ ꓐꓯ ꓙꓵꓽ ꓦꓲ-ꓡꓲ ꓥꓳꓽ ꓗꓪ ꓐꓳ ꓔ ꓫꓵꓽ ꓥ ꓥ꓿ ꓮ ꓕꓽ ꓒꓳ-ꓡꓳ ꓕꓲ ꓟꓵꓽ ꓕꓲ ꓟꓵꓽ ꓗꓪ ꓶꓼ ꓓꓳ ꓚ ꓙꓰˍ ꓟ ꓶ ꓦꓲ-ꓡꓲ ꓥꓳꓽ ꓗꓪ ꓚ ꓙꓰˍ ꓫꓵꓽ꓿ ꓦꓲ-ꓡꓲ ꓥꓳꓽ ꓟ ꓠꓬ ꓮꓽ ꓟ ꓟꓲ ꓢꓷꓸˍ ꓫꓵꓽ꓿ ꓖꓳ ꓡꓱ ꓠꓬ ꓝꓲ ꓓꓴ ꓐꓴ ꓡꓰ ꓫꓸ ꓕꓱˍ ꓟ ꓠꓬ ꓮ ꓠꓬꓲ ꓥꓳꓽ ꓕꓸ ꓕꓱ ꓔꓬ ꓟ ꓠꓬ ꓣꓳꓽ ꓟꓽ ꓢꓷꓸ ꓥ꓿ ꓖꓳ ꓡꓱ ꓟꓲ ꓑ ꓙꓽ ꓢꓴ ꓠꓬ ꓮꓽ ꓟ ꓥꓳꓽ ꓮꓽ ꓟ ꓑ ꓙꓽˍ ꓥ ꓐꓯˍ ꓫꓵꓽ꓿ ꓙꓽ ꓜꓲꓼˍ ꓟ ꓥꓳꓽ ꓕꓱ ꓔꓬ ꓥ ꓖꓳ ꓟ ꓠꓬ ꓥ꓿ ꓠꓬꓲꓸ ꓠꓬꓲ ꓥꓳꓽ ꓫꓵꓽ ꓕꓱˍ ꓥ ꓐꓯˍ ꓟ ꓠꓽ ꓠꓲ ꓬꓲ ꓕꓱ ꓢꓴ ꓡꓰ ꓟꓽ ꓢꓷꓸ ꓥ꓾ ꓬꓲ ꓑ ꓙꓽ ꓢꓴ ꓡꓰ ꓟꓽ ꓢꓷꓸ꓿ ꓮ ꓕꓽ ꓮꓸ ꓫꓵ ꓥꓳꓽ ꓥ ꓐꓯ ꓠꓴ ꓟ ꓡꓰ ꓐꓯ ꓟꓽ ꓠ꓿ ꓖꓳ ꓟ ꓑꓶꓸ ꓓꓴ ꓟꓴꓽ ꓗꓪ ꓝꓲ ꓓꓴ ꓥꓳꓽ ꓕꓱ ꓡꓱ ꓐꓯ ꓔꓬ ꓥ ꓥ꓿ ꓖꓳ ꓡꓱ ꓟꓲ ꓘꓳ-ꓡꓲ-ꓕꓴ ꓕꓲ ꓡꓱ 13 ꓕꓱ ꓗꓪ ꓐꓯ ꓕꓯ ꓠꓬ ꓟꓴꓽ ꓗꓪ ꓝꓲ ꓓꓴ ꓥꓳꓽ ꓫꓸ ꓕꓱ ꓮ ꓧꓶ ꓠꓵ ꓠꓲꓹ ꓟꓽ ꓙꓳ ꓕꓯ ꓬꓲ ꓖꓳꓽ ꓥ ꓕꓱ ꓡꓱ ꓐꓯ ꓔ ꓥ꓿ ꓥꓳꓽ ꓫꓵꓽ ꓕꓱ ꓟ ꓠꓬ ꓠꓬꓲ ꓥꓳꓽ ꓠꓲꓹ ꓕꓱ ꓔꓬ ꓟ ꓠꓬ ꓣꓳꓽ ꓟꓽ ꓢꓷꓸ꓿ ꓟꓲ ꓠꓯ ꓗꓪ ꓥꓳꓽ ꓮ ꓟꓬ ꓫꓵꓽ ꓙꓳ ꓟ ꓡꓰ ꓣꓳꓽ ꓢꓷꓸ ꓖꓴ ꓟꓽ ꓓ ꓥ꓿ ꓕꓲ ꓐꓱ ꓟ ꓠꓬ ꓟꓽ ꓕꓱ ꓠꓽ ꓗꓷ ꓫꓬꓼ ꓟꓬ ꓙꓳ ꓥ꓿ ꓮ ꓕꓯ ꓥꓳꓽ ꓫꓵꓽ ꓕꓱ ꓥ ꓐꓯ ꓟ ꓠꓽ ꓠꓲ ꓗꓽ ꓗꓽ ꓟꓸ ꓟꓲ ꓗꓪ ꓖꓳ ꓗꓪ ꓟꓽ ꓛꓵꓽ ꓢꓲ ꓥ꓿ ꓥꓳꓽ ꓫꓵꓽ ꓕꓱ ꓟ ꓕꓱ ꓟ ꓠꓽ ꓠꓲ ꓡ ꓞꓳ ꓔꓯ ꓕꓱ ꓫꓵꓽ ꓟꓽ ꓥ꓿ ꓘꓳ-ꓡꓲ-ꓕꓴ ꓕꓳ ꓥ ꓕꓱ ꓡꓱ ꓐꓯ ꓔ ꓥ꓿ ꓪꓴ-ꓢ ꓔꓯ ꓕꓱ ꓫꓵꓽ ꓥ ꓡꓳ꓿ ꓮ ꓡꓲ ꓖꓳ ꓟ ꓔꓯ ꓔꓱꓹ ꓠꓬ ꓕꓯ ꓠꓬ ꓠꓴ ꓪꓽ ꓦꓲ ꓘꓴꓽ ꓗꓪ ꓔꓬ ꓢꓲ ꓠꓴ ꓪꓽ ꓘꓴ ꓔꓯ ꓥꓳꓽ ꓫꓵꓽ ꓗꓪ ꓘꓴ ꓡꓰ ꓠꓴ ꓔꓯ ꓓꓻ ꓥꓳ꓿ ꓠꓴ ꓢꓷꓸ ꓔ ꓟ ꓥꓳꓽ ꓗꓪ ꓘꓴꓸ ꓡꓰ ꓠꓴ ꓔꓯ ꓓꓻ ꓫꓵꓽ ꓟ ꓠꓬ ꓡꓯꓸ ꓟꓲ ꓪꓽ ꓘꓴ ꓦꓲ ꓕꓱ ꓡꓱ ꓜꓲꓼ ꓟ ꓗꓪ ꓠꓬ ꓥꓳꓽ ꓫꓵꓽ ꓗꓪ ꓚꓲ ꓘꓴꓸ ꓕꓯ ꓠꓬ ꓪꓴ-ꓢ ꓡ ꓞꓳ ꓐꓱ ꓶ ꓘꓶꓻ ꓡꓶꓽ ꓓꓴ ꓟꓲ ꓙꓳ ꓥ꓿ ꓟꓽ ꓕꓱ ꓢꓴ ꓕꓲ ꓣꓳ ꓟ ꓠꓬ ꓠꓲꓹ ꓟ ꓣꓳ ꓓꓴ ꓙꓳ ꓡꓰ ꓟꓽ ꓢꓷꓸ ꓥ꓿ ꓖꓳ ꓟ ꓕꓱ ꓢꓴ ꓕꓲ ꓣꓳ ꓟ ꓠꓲꓹ ꓟ ꓪꓴꓽ ꓡꓰ ꓥꓪ ꓠꓬ ꓥꓳꓽ ꓫꓵꓽ ꓕꓱ ꓗꓳꓸ ꓡꓳ ꓕꓱ ꓡꓱ ꓐꓯ ꓔꓬ ꓟꓽ ꓢꓷꓸ ꓥ꓿ ꓟꓽ ꓕꓱ ꓗꓳꓸ ꓢꓴ ꓣꓳ ꓟ ꓠꓬ ꓥꓪ ꓠꓬ ꓪꓴ-ꓢ ꓦ ꓟꓽ ꓙꓳ ꓢꓲꓽ ꓟꓽ ꓢꓷꓸ ꓦꓬꓼ ꓠꓲꓹ ꓟ ꓗꓪ ꓕꓱ ꓓꓵꓽ ꓙꓽ ꓓꓴ ꓙꓳ ꓡ ꓠꓬꓲ꓿ ꓪꓴꓸ ꓠꓬꓲ ꓝꓲ ꓓꓴ ꓒꓳ-ꓡꓳ ꓡꓰ ꓐꓯ ꓠꓬ ꓕꓱ ꓡꓱ ꓘꓴ ꓜꓲ ꓞꓳ ꓘꓴꓽ ꓗꓪ ꓐꓯ ꓠꓬ ꓟꓷꓽ ꓠꓷꓹ ꓝꓸ ꓕꓱ ꓡꓱ ꓐꓯ ꓠꓬꓲ꓾ ꓟꓷꓽ ꓠꓷꓹ ꓝꓸ ꓐꓯ ꓠꓴ ꓟꓸ ꓟꓲ ꓟꓸ ꓖꓶ ꓐꓯ ꓠꓬꓲ꓿ ꓥꓳꓽ ꓫꓵꓽ ꓔꓲ ꓔꓳ ꓘꓶꓽ ꓕꓱ ꓟ ꓕꓯꓽ ꓢꓲ ꓠꓬ ꓟꓸ ꓟꓲ ꓠꓬꓲꓽ ꓢ ꓘꓶꓽ ꓟꓸ ꓖꓶ ꓟ ꓠꓬ ꓘꓴ ꓜꓲ ꓞꓳ ꓪꓴꓽ ꓡ ꓠꓬꓲ꓿ ꓕꓱ ꓡꓱ ꓐꓯ ꓔ ꓥ꓿ ꓖꓳ ꓡꓱ ꓠꓬꓲ ꓘꓴ ꓜꓲ ꓞꓳ ꓘꓴꓽ ꓗꓪ ꓠꓬ ꓪꓴ-ꓢ ꓐꓯ ꓘꓶꓽ ꓟꓸ ꓖꓶ ꓟ ꓣꓳ ꓚꓬ ꓥ꓿ ꓖꓳ ꓡꓱ ꓟꓲ ꓠꓬꓲꓸ ꓠꓬꓲ ꓘꓴ ꓜꓲ ꓞꓳ ꓘꓴꓽ ꓗꓪ ꓥꓳꓽ ꓫꓵꓽ ꓕꓱ ꓢꓴ ꓙꓳ ꓡ ꓚꓰꓼ ꓐꓷˍ ꓠꓬ ꓬꓲ ꓥꓳꓽ ꓝꓸ ꓖꓶ ꓢꓴ ꓙꓳ ꓡ ꓗꓹ ꓥ ꓕꓲ ꓐꓯ ꓫꓵꓽ ꓥ꓿ ꓬꓲ ꓥꓳꓽ ꓟꓽ ꓝꓸ ꓖꓶ ꓠꓬ ꓘꓴ ꓜꓲ ꓞꓳ ꓕꓽ ꓕꓱ ꓙꓳ꓿ ꓮ ꓡꓲ ꓐꓯ ꓠꓬ ꓬꓲ ꓙꓲ ꓖꓴ ꓘꓴ ꓜꓲ ꓞꓳ ꓐꓱ ꓶ ꓬꓲ ꓙꓲ ꓖꓴ ꓟꓽ ꓙꓳ꓿ ꓕꓱ ꓡꓱ ꓐꓯ ꓔ ꓥ ꓥ꓿ ꓮ ꓡꓲ ꓟꓲ ꓧꓪꓽ ꓒꓴ ꓟꓵꓽ ꓗꓪ ꓮ ꓡꓲ ꓬꓲ ꓐꓯ ꓕꓯ ꓥꓳꓽ ꓫꓵꓽ ꓕꓱ ꓟ ꓕꓱ ꓟ ꓕꓲ ꓣꓳ ꓟ ꓥꓳꓽ ꓫꓵꓽ ꓕꓱ ꓠꓬꓹ ꓓꓴ꓿ ꓮ ꓕꓯ ꓗꓪ ꓦꓲ ꓡꓲ ꓥꓳꓽ ꓢꓷꓸ ꓢꓴ ꓟꓸ ꓒ ꓕꓲ ꓣꓳ ꓙꓳ꓿ ꓮ ꓕꓯ ꓗꓪ ꓥꓳꓽ ꓫꓵꓽ ꓕꓱ ꓠꓬ ꓢꓴ ꓟ ꓠꓬ ꓦꓲ ꓡꓲ ꓥꓳꓽ ꓟꓸ ꓟꓲ ꓝꓲꓸ ꓕꓲ ꓝꓲꓸ ꓐꓯ ꓠꓬꓹ ꓓꓴ꓿ ꓮ ꓕꓯ ꓠꓲꓸ ꓐꓯꓼ ꓢꓲ ꓥꓳꓽ ꓫꓵꓽ ꓕꓱ ꓙꓽ ꓟꓶ ꓔꓬ ꓠꓽ꓿ ꓮ ꓕꓯ ꓖꓪ ꓙꓳ ꓕꓲ ꓣꓳ ꓦꓰꓼ ꓔꓴ ꓡ ꓠꓬ ꓖꓳ ꓟ ꓠꓬ ꓬꓲ ꓥꓳꓽ ꓝꓸ ꓔꓬ ꓙꓳ꓾ ꓬꓲ ꓥꓳꓽ ꓡꓶꓸ ꓠꓬꓹ ꓙꓳ꓿ ꓮ ꓕꓯ ꓦꓲ ꓡꓲ ꓥꓳꓽ ꓢꓷꓸ ꓢꓴ ꓖꓳ ꓟ ꓐꓯ ꓔꓯ ꓕꓱ ꓟ ꓐꓯ ꓔꓯ ꓟ ꓠꓬ ꓟꓸ ꓟꓲ ꓝꓲꓸ꓾ ꓖꓪ ꓡꓶꓸ ꓔꓬ ꓟ ꓠꓬ ꓮꓸ ꓫꓵ ꓡꓶꓸ ꓔꓬ ꓟ ꓥ ꓙꓳ꓿ ꓟꓸ ꓟꓲ ꓝꓲꓸ ꓟꓽ ꓥ ꓕꓲ ꓟ ꓡꓶꓸ ꓔꓬ ꓙꓳ꓿ ꓮ ꓕꓲ ꓐꓯ ꓗꓷ ꓔ ꓕꓯ ꓝꓮꓲ ꓕꓲ ꓟ ꓟ ꓠꓲ ꓤ ꓟꓶ ꓤ ꓕꓲ ꓪꓽ ꓟ ꓕꓯ ꓖꓶ ꓥꓳꓽ ꓫꓵꓽ ꓕꓱ ꓠꓲ ꓟꓽ ꓓ ꓙꓳ꓿ ꓥꓳꓽ ꓫꓵꓽ ꓕꓱ ꓠꓲ ꓟꓽ ꓓ ꓢꓲ ꓠꓴ ꓥꓳꓽ ꓫꓵꓽ ꓕꓱ ꓟ ꓕꓱ ꓟ ꓪꓴ-ꓢ ꓚꓳ ꓡꓳ ꓫꓵꓽ ꓟꓽ ꓥ꓿ ꓕꓱ ꓡꓱ ꓐꓯ ꓖꓶ ꓖꓶ ꓟꓽ ꓙꓲ ꓐꓯ ꓙꓳ꓿ ꓟꓽ ꓙꓲ ꓐꓯ ꓢꓲ ꓔꓲ ꓔꓲ ꓕꓲ ꓕꓱ ꓓꓳ ꓕꓯ ꓠꓬ ꓘꓯꓸ ꓢꓯꓼ ꓘꓪ ꓗꓪ ꓓꓽ ꓗꓷ ꓔ ꓙꓳ꓿ ꓬꓲ ꓕꓱ ꓔꓯ ꓕꓯ ꓘꓯꓸ ꓢꓯꓼ ꓘꓪ ꓗꓪ ꓓꓽ ꓔ ꓫꓵꓽ꓿ ꓘꓯꓸ ꓢꓯꓼ ꓘꓪ ꓙꓳ ꓟ ꓦꓬꓼ ꓠꓬꓲ ꓗꓪ ꓥ꓿ ꓮ ꓕꓯ ꓘꓯꓸ ꓢꓯꓼ ꓘꓪ ꓗꓪ ꓓꓽ ꓗꓷ ꓢꓲ ꓠꓬꓲ ꓠꓴ ꓬꓰ-ꓢꓴ ꓔꓯ ꓠꓵ ꓟꓽ ꓠꓵ ꓕꓱ ꓐꓯ ꓔꓯ ꓬꓰ-ꓢꓴ ꓔꓯ ꓥ ꓟꓽ ꓠꓵ ꓐꓯ ꓙꓳ꓿ ꓮ ꓡꓲ ꓗꓹ ꓠꓬꓲ ꓠꓴ ꓟꓽ ꓠꓵ ꓐꓯ ꓕꓯ ꓬꓰ-ꓢꓴ ꓥꓪ ꓔꓯ ꓟꓽ ꓠꓵ ꓕꓱ ꓐꓯ ꓙꓳ꓿ ꓮ ꓕꓯ ꓡꓰ ꓓꓽ ꓗꓷ ꓔ ꓢꓲ ꓗꓸ ꓠꓯ ꓬꓲ ꓥꓳꓽ ꓟ ꓕꓱ ꓖꓴ ꓗꓸ ꓠꓯ ꓢꓲ ꓪꓽ ꓘꓴ ꓠꓽ ꓡꓰ ꓢꓯꓸ ꓔꓯ ꓠ ꓠꓬꓲ ꓙꓱ ꓢꓲ ꓟ ꓔꓯ ꓠꓴ ꓢꓴ ꓔꓯ ꓡꓰ ꓕꓱ ꓗꓷ ꓥ ꓐꓯ ꓟꓽ ꓢꓷꓸ ꓐꓯ ꓙꓳ꓿ ꓟꓽ ꓢꓷꓸ ꓐꓯ ꓬꓲ ꓕꓱ ꓔ ꓟ ꓠ ꓠꓬꓲ ꓢꓲ ꓒꓴ ꓟꓸ ꓖꓶ ꓗꓷ ꓠꓬ ꓕꓱ ꓡꓱ ꓖꓳ ꓑꓳꓸ ꓔꓶ ꓟꓽ ꓕꓱ ꓠꓽ ꓡꓰ ꓙꓳ꓿ ꓕꓱ ꓡꓱ ꓕꓱ ꓐꓯ ꓔ ꓥ ꓥ꓿ ꓬꓲ ꓪꓽ ꓜꓻ ꓠꓬꓲ ꓢꓴ ꓐꓴ ꓡꓰ ꓡꓰ ꓐꓯ ꓖꓶ ꓔ꓿ ꓮ ꓟꓲ ꓦ ꓡꓯꓼ ꓫꓴ ꓔꓯ ꓟꓳꓸ ꓐꓯ ꓥꓳ ꓥ꓿ ꓢꓲꓽ ꓫꓬ ꓟ ꓦ ꓡꓯꓼ ꓫꓴ꓾ ꓦ ꓡꓯꓼ ꓫꓴ ꓕꓱ ꓟ ꓠꓬ ꓦꓲ ꓡꓲ ꓥꓳꓽ ꓗꓪ ꓠꓬꓲꓽ ꓘꓶꓽ ꓙꓳˍ ꓥ ꓥ꓿ ꓡꓯꓼ ꓫꓴ ꓔꓯ ꓟꓳꓸ ꓐꓯˍ ꓟ ꓠꓬꓲꓽ ꓘꓶꓽ꓿ ꓠꓴ-ꓟ-ꓕꓲ-ꓗꓳ ꓐꓯ ꓫꓵꓽ ꓕꓲ ꓘꓶꓽ ꓙꓳˍ꓿ ꓠꓴ-ꓟ-ꓕꓲ-ꓗꓳ ꓐꓯˍ ꓟ ꓠꓬ ꓦ ꓗꓪ ꓟ ꓬꓲ ꓫꓵꓽ ꓬꓲ ꓙꓵꓽ ꓥ ꓠꓬ ꓦ ꓗꓪ ꓟ ꓫꓵꓽ ꓪꓴ ꓬꓲ ꓫꓵꓽ ꓬꓲ ꓙꓵꓽ ꓕꓱ ꓡꓱ ꓐꓯˍ ꓫꓵꓽ꓿ ꓖꓳ ꓡꓱ ꓠꓬꓲ ꓡꓯꓼ ꓫꓴ ꓦ ꓡꓯꓼ ꓫꓴ ꓕꓱ ꓟ ꓠꓬ ꓦ ꓗꓪ ꓟ ꓫꓵꓽ ꓪꓴ ꓔꓯ ꓗꓴꓸ ꓙꓲꓽ ꓙꓳˍ ꓫꓵꓽ ꓥ ꓥ꓿ ꓦ ꓗꓪ ꓟ ꓫꓵꓽ ꓪꓴ ꓬꓲ ꓫꓵꓽ ꓬꓲ ꓙꓵꓽ ꓐꓰ ꓝꓸ ꓞꓹ ꓫꓵꓽ ꓥ꓿ ꓪ ꓔꓯ ꓡꓯꓼ ꓫꓴ ꓕꓱ ꓟ ꓠꓬ ꓪꓴ-ꓢ ꓡꓰ ꓖꓶ ꓡ꓿ ꓦ ꓗꓪ ꓟ ꓡꓯꓼ ꓫꓴ ꓠꓬ ꓦ ꓗꓪ ꓟ ꓟꓬꓱꓽ ꓐꓱ ꓶ ꓪꓴ-ꓢ ꓡꓰ ꓖꓶ ꓡ ꓟ ꓡꓯꓼ ꓫꓴ ꓥ ꓥ꓿ ꓔꓯ ꓠꓬꓲꓽ ꓘꓶꓽ ꓕꓲ ꓘꓶꓽ ꓟ ꓠꓽ ꓠꓲ ꓘ-ꓣꓲ-ꓢ-ꓟ ꓕꓱ ꓡꓱ ꓐꓯ ꓔ ꓥ꓿ ꓘ-ꓣꓲ-ꓢ-ꓟ ꓐꓯˍ ꓟ ꓕꓱ ꓕꓲ ꓘꓶꓽ ꓠꓽ ꓠꓲ ꓣꓱꓽ ꓛꓰ ꓡꓯꓼ ꓫꓴ ꓐꓯˍ ꓫꓵꓽ꓿ ꓣꓱꓽ ꓛꓰ ꓗꓪ ꓐꓰ ꓖꓶ ꓡ ꓟ ꓦ ꓡꓯꓼ ꓫꓴ꓿ ꓮ ꓔꓯ ꓦ ꓡꓯꓼ ꓫꓴ ꓕꓱ ꓟ ꓠꓬ ꓪꓴ-ꓢ ꓦ ꓡꓰ ꓢꓲꓽ ꓫꓬ ꓟ ꓦ ꓡꓰ ꓖꓶ ꓡ ꓫꓵꓽ꓿ ꓮ ꓔꓯ ꓬꓲ ꓣꓱꓽ ꓛꓰ ꓔꓯ ꓛꓳ ꓢꓲ ꓠꓬꓲ ꓬꓲ ꓠꓲꓹ ꓡꓶꓽ ꓔꓯ ꓛꓳ ꓢꓲ ꓠꓬꓲ ꓣꓳ ꓔꓯ ꓖꓶ ꓡ ꓫꓵꓽ꓿ ꓮꓽ ꓟ ꓔꓯ ꓮ ꓡꓲ ꓖꓶ ꓙꓲꓽ ꓙꓳˍ ꓠꓬ ꓬꓲ ꓖꓳ ꓡꓱ ꓖꓶ ꓡ ꓫꓵꓽ ꓥ ꓥ꓿ ꓓꓲꓽ ꓟꓶ ꓫꓵꓽ ꓟꓬ ꓙꓳˍ ꓐꓷˍ ꓥꓳ꓿ ꓖꓳ ꓡꓱ ꓟꓲ ꓟꓬꓽ ꓠꓬꓲ ꓟ ꓠꓬ ꓣꓳ ꓮ ꓡꓲ ꓞꓳ ꓙꓳ ꓔꓬ ꓟ ꓣꓳ ꓙꓲ ꓠꓲꓹ ꓮ ꓡꓲ ꓙꓳˍ ꓟ ꓖꓳ ꓟ ꓔꓯ ꓛꓳ ꓢꓲ ꓠꓬꓲ ꓡꓯꓼ ꓫꓴ ꓖꓶˍ ꓥ ꓕꓱ ꓡꓱ ꓐꓯ ꓔ ꓥ꓿ ꓕꓱ ꓡꓱ 12 ꓕꓱ 4 ꓝꓲꓸ ꓗꓪ ꓡꓳꓸ ꓠꓬꓲ ꓡꓯ ꓥ꓿ ꓕꓱ ꓡꓱ ꓐꓯˍ ꓥ꓿ ꓡꓯꓼ ꓫꓴ ꓟꓽ ꓫꓱꓸ ꓡꓯꓽ ꓘꓳˍ ꓟ ꓙꓳˍ ꓟꓲ ꓢꓲꓽ ꓫꓬ ꓟ ꓦ ꓠꓽ ꓕꓲ ꓣꓳˍ ꓡꓰ ꓥꓳ꓿ ꓕꓱ ꓡꓯꓼ ꓫꓴ ꓠꓬ ꓟꓽ ꓫꓱꓸ ꓡꓯꓽ ꓘꓳ꓾ ꓘ-ꓣꓲ-ꓢ-ꓟ ꓟꓽ ꓫꓱꓸ ꓡꓯꓽ ꓘꓳ ꓐꓯˍ ꓫꓵꓽ ꓥ꓿ ꓣꓱꓽ ꓛꓰ ꓡꓯꓼ ꓫꓴ ꓟꓽ ꓫꓱꓸ ꓡꓯꓽ ꓘꓳ꓿ ꓖꓳ ꓡꓱ ꓟꓲ ꓬꓲ ꓖꓶ ꓢꓴ ꓠꓬ ꓕꓲ ꓣꓳˍ ꓥ ꓡꓳ꓿ ꓢꓲꓽ ꓫꓬ ꓟ ꓦ ꓗꓪ ꓐꓰ ꓖꓶˍ ꓟ ꓡꓯꓼ ꓫꓴ ꓥ꓿ ꓣꓳ-ꓟ 12 ꓕꓱ 6 ꓝꓲꓸ꓾ ꓣꓳ-ꓟ 12 ꓕꓱ 6 ꓝꓲꓸ ꓗꓪ ꓐꓯˍ ꓟ ꓠꓬ ꓦ ꓗꓪ ꓟ ꓡꓯꓼ ꓫꓴ ꓠꓬ ꓣꓱꓽ ꓛꓰ ꓔꓯ ꓛꓳ ꓢꓲ ꓠꓬꓲ ꓖꓶˍ ꓥ ꓡꓳ꓿ ꓖꓳ ꓡꓱ ꓠꓬꓲ ꓡꓯꓼ ꓫꓴ ꓕꓱ ꓟ ꓣꓱꓽ ꓛꓰ ꓔꓯ ꓛꓳ ꓢꓲ ꓖꓶˍ ꓟ ꓦ ꓡꓯꓼ ꓫꓴ ꓕꓱ ꓟ ꓠꓬ ꓮꓸ ꓫꓵ ꓐꓱ ꓶ ꓥ꓿ ꓙꓲ-ꓢꓴ ꓖꓳ ꓓꓱ ꓪꓴꓽ ꓡ ꓠꓹ ꓟ ꓟꓬꓱꓽ ꓬꓰ ꓠꓹ ꓟ꓾ ꓙꓲ-ꓢꓴ ꓖꓳ ꓓꓱ ꓔꓯ ꓜꓯꓻ ꓜꓳꓽ ꓡꓰ ꓝꓲ ꓠꓹ ꓟ꓾ ꓙꓲ-ꓢꓴ ꓖꓳ ꓓꓱ ꓗꓪ ꓟ ꓟꓬꓱꓽ ꓟꓬꓽ ꓠꓬꓲ ꓬꓰ ꓐ ꓡ ꓠꓹ ꓟ ꓖꓶ ꓔ ꓫꓵꓽ ꓥ꓿ ꓮ ꓕꓯ ꓙꓲ-ꓢꓴ ꓖꓳ ꓓꓱ ꓗꓪ ꓟ ꓟꓬꓱꓽ ꓐꓯ ꓕꓯ ꓪꓴ-ꓢ ꓟꓬꓱꓽ ꓔꓯ ꓐꓯˍ ꓥꓳ ꓥ꓿ ꓣꓳ ꓕꓲ ꓠꓲꓹ ꓕꓲ ꓪꓺꓼ ꓘꓴ ꓜꓲ ꓞꓳ ꓕꓲ ꓟ ꓗꓪ ꓣꓱꓽ ꓬꓰˍ ꓟ ꓦ ꓡꓯꓼ ꓫꓴ ꓪꓴ-ꓢ ꓡꓰ ꓖꓶ ꓡ ꓠꓬ ꓖꓶ ꓡ ꓟ ꓡꓯꓼ ꓫꓴ ꓮꓽ ꓙꓵ ꓕꓱ ꓟ ꓔꓯ ꓣꓱꓽ ꓢꓲ ꓠꓬꓲ ꓪꓴ-ꓢ ꓟꓬꓱꓽ ꓬꓰ ꓠ ꓗꓹ ꓫꓵꓽ ꓥ ꓥ꓿ ꓕꓲ ꓗ ꓕꓲ ꓧꓪꓸ ꓞꓳ ꓡꓯꓸ ꓐꓴ ꓘꓴ ꓜꓲ ꓞꓳ ꓗꓪ ꓠꓲꓹ ꓟ ꓙꓬ ꓡꓰ ꓫꓬꓼ ꓘꓶꓸ ꓙꓳˍ ꓠꓴ ꓥ꓿ ꓞꓳ ꓟꓳꓽ ꓐꓴ ꓠꓬ ꓞꓳ ꓡꓯꓸ ꓐꓴ ꓔꓯ ꓢꓯꓼ ꓟꓽ ꓖꓶ꓾ ꓞꓳ ꓡꓯꓸ ꓐꓴ ꓟꓴꓽ ꓖꓪꓽ ꓖꓪ ꓠꓲꓹ ꓫꓵˍ ꓟꓴꓽ ꓖꓪꓽ ꓙꓲ ꓟꓽ ꓖꓶ꓾ ꓚꓲ ꓐꓶ ꓛꓰꓹ ꓠꓲꓹ ꓫꓵˍ ꓚꓲ ꓐꓶ ꓙꓲ ꓟꓽ ꓖꓶ꓿ ꓕꓱ ꓡꓱ ꓬꓰ ꓢꓲ ꓠꓬꓲ ꓞꓳ ꓡꓯꓸ ꓐꓴ ꓠꓲꓹ ꓟ ꓙꓬ ꓡꓰ ꓫꓵꓽ ꓡꓰ ꓙꓳ ꓗꓴˍ ꓓꓴ꓿ ꓘꓴ ꓜꓲ ꓞꓳ ꓟꓸ ꓒ ꓣꓱꓽˍ ꓟ ꓕꓲ ꓒꓳꓹ ꓗꓪ ꓐꓯˍ ꓕꓯ ꓠꓬ ꓦ ꓡꓯꓼ ꓫꓴ ꓔꓯ ꓧꓪ ꓗꓴꓸ ꓠ ꓗꓹ ꓥ ꓕꓱ ꓡꓱ ꓐꓯˍ ꓫꓵꓽ ꓥ꓿ ꓢꓲꓽ ꓫꓬ ꓟ ꓦ ꓡꓰ ꓘꓴ ꓜꓲ ꓞꓳ ꓔꓯ ꓟ ꓗꓪ ꓖꓶ ꓔꓳ ꓫꓵꓽ ꓦ ꓡꓯꓼ ꓫꓴ ꓡꓰ ꓫꓵꓽ ꓙꓳˍ ꓐꓯˍ ꓟ ꓘꓴ ꓜꓲ ꓞꓳ ꓟꓸ ꓒ ꓐꓴ ꓢꓷꓸ ꓠ ꓗꓹ ꓫꓵꓽ꓾ ꓘꓴ ꓜꓲ ꓞꓳ ꓗꓪ ꓧꓳꓽ ꓢꓴ ꓟꓳ ꓢꓴ ꓐꓴ ꓢꓷꓸ ꓠ ꓗꓹ ꓫꓵꓽ꓾ ꓡꓯꓼ ꓫꓴ ꓙꓳˍ ꓢꓴ ꓖꓳ ꓟ ꓔꓯ ꓣꓱꓽ ꓐꓯˍ ꓫꓵꓽ ꓥ꓿ ꓡꓯꓼ ꓫꓴ ꓙꓳˍ ꓢꓴ ꓖꓳ ꓟ ꓔꓯ ꓣꓱꓽ ꓢꓲ ꓠꓬꓲ ꓬꓲ ꓡꓯꓼ ꓫꓴ ꓖꓳ ꓟ ꓔꓯ ꓜꓶꓻ ꓟꓴ ꓡ ꓝꓲ꓾ ꓙꓲ-ꓢꓴ ꓗꓳ ꓓꓱ ꓪꓴꓽ ꓡ ꓝꓲ꓾ ꓢꓯꓼ ꓙꓳ ꓡ ꓝꓲ ꓕꓱ ꓡꓱ ꓐꓯˍ ꓫꓵꓽ꓿ ꓮ ꓕꓯ ꓔꓲ ꓖ ꓕꓲ ꓧꓪꓹ ꓣꓳ ꓟꓵꓽ ꓗꓪ ꓞꓳ ꓟꓸ ꓒ ꓐꓴ ꓠꓬ ꓟꓸ ꓟꓲ ꓢꓷꓸ ꓢꓴ ꓟꓸ ꓟꓲ ꓢꓳ ꓔ ꓢꓴ ꓔꓲ ꓖ ꓕꓲ ꓪꓽ ꓙꓳ ꓡ ꓟꓲ ꓬꓲ ꓙꓲ ꓟꓽ ꓖꓶ꓿ ꓮ ꓟꓶ ꓧꓶꓽ ꓟꓵꓽ ꓗꓪ ꓧꓪ ꓗꓶꓸ ꓙꓳˍ ꓐꓷ ꓥ ꓥ꓿ ꓟꓸ ꓟꓲ ꓢꓳ ꓔ ꓫꓵꓽ ꓞꓳ ꓡꓯꓸ ꓐꓴ ꓟꓬ ꓕꓱ ꓡꓱ ꓓꓳ ꓡ ꓫꓵꓽ꓿ ꓟꓸ ꓒ ꓐꓴ ꓘꓴ ꓜꓲ ꓞꓳ ꓗꓪ ꓙꓲꓽ ꓪꓽ ꓙꓳ ꓢꓴ ꓐꓴ ꓠꓬ ꓟꓸ ꓟꓲ ꓖꓳ ꓟꓬ ꓟꓽ ꓢꓷꓸ꓿ ꓟꓽ ꓢꓷꓸ ꓗꓷ ꓕꓯ ꓞꓳ ꓡꓯꓸ ꓐꓴ ꓔꓯ ꓙꓲ ꓟꓽ ꓖꓶ꓿ ꓮꓸ ꓫꓵ ꓔꓯ ꓙꓳˍ ꓐꓯ ꓕꓯ ꓞꓳ ꓡꓯꓸ ꓐꓴ ꓟꓬꓽ ꓠꓬꓲ ꓚ ꓗꓳꓸ ꓡꓰ ꓕꓯ ꓠꓬ ꓬꓲ ꓪꓽ ꓔꓯ ꓟꓽ ꓣꓱꓽ ꓡ ꓓꓴꓽ ꓙꓽˍ ꓓꓴ꓿ ꓞꓳ ꓟꓳꓽ ꓐꓴ ꓔꓯ ꓟꓽ ꓣꓱꓽ ꓡ꓾ ꓞꓳ ꓟꓳꓽ ꓐꓴ ꓬꓲ ꓛꓲ ꓠꓬ ꓞꓳ ꓡꓯꓸ ꓐꓴ ꓟꓲꓽ ꓬꓰ ꓙꓽˍ ꓥꓳ꓿ ꓕꓱ ꓡꓱ ꓓꓵꓽ ꓙꓽˍ ꓠꓴ꓿ ꓮ ꓕꓯ ꓕꓱ ꓡꓱ ꓓꓵꓽ ꓙꓽˍ ꓟ ꓠꓬ ꓓꓵꓽ ꓙꓽ ꓟꓽ ꓜꓳꓽ ꓡꓰˍ ꓐꓯ ꓫꓵꓽ ꓥ꓿ ꓞꓳ ꓟꓳꓽ ꓐꓴˍ ꓟꓲ ꓞꓳ ꓡꓯꓸ ꓐꓴ ꓗꓴꓸ ꓢꓴ ꓢꓷꓸ ꓢꓴ ꓓꓳ ꓡ ꓕꓯ ꓖꓳ ꓟ ꓔꓯ ꓣꓱꓽ꓾ ꓘꓴ ꓜꓲ ꓞꓳ ꓗꓪ ꓣꓱꓽ꓿ ꓮ ꓕꓯ ꓘꓴ ꓜꓲ ꓞꓳ ꓠꓬ ꓪꓴꓽ ꓡ ꓥ ꓐꓯ ꓫꓵꓽ ꓥ꓿ ꓦ ꓗꓪ ꓟꓲ ꓪꓴꓽ ꓡ꓾ ꓦ ꓢꓯꓼ ꓟꓲ ꓙꓳ ꓡ꓿ ꓮ ꓕꓯ ꓕꓱ ꓡꓱ ꓬꓰ ꓠꓹ ꓟ ꓐꓱ ꓶ ꓦ ꓡꓯꓼ ꓫꓴ ꓖꓶ ꓔ ꓥ ꓐꓯ ꓫꓵꓽ꓿ ꓘꓴ ꓜꓲ ꓞꓳ ꓔꓯ ꓦ ꓡꓯꓼ ꓫꓴ ꓖꓶ ꓔ ꓟ ꓠꓬ ꓣꓱꓽ ꓛꓰ ꓔꓯ ꓛꓳ ꓢꓲ ꓠꓬꓲ ꓮꓽ ꓟ ꓔꓯ ꓡꓱ ꓫꓵꓽ ꓡꓯꓼ ꓫꓴ ꓖꓶ ꓠ ꓗꓹ ꓠꓬ ꓖꓳ ꓟ ꓔꓯ ꓛꓳ ꓢꓲ ꓠꓬꓲ ꓣꓱꓽ ꓛꓰ ꓗꓪ ꓐꓰ ꓖꓶ ꓔ ꓫꓵꓽ ꓥ꓿ ꓦ ꓟꓬꓱꓽ ꓗꓪ ꓜꓶꓻ ꓟꓴ ꓡ ꓠꓹ ꓟ ꓖꓶ ꓔ ꓫꓵꓽ ꓥ ꓕꓱ ꓡꓱ ꓐꓯ ꓫꓵꓽ ꓥꓳ ꓥ꓿ ꓕꓯ ꓦ ꓡꓯꓼ ꓫꓴ ꓬꓲ ꓫꓵꓽ ꓬꓲ ꓙꓰ ꓔꓯ ꓡꓳꓸ ꓠꓬꓲ ꓕꓯ ꓬꓲ-ꓩꓴ-ꓢꓳ ꓕꓳ 4 ꓕꓱ 11 ꓗꓪ ꓠꓬ ꓬꓲ ꓪꓴꓸ ꓕꓲ ꓫꓵꓽ ꓟ ꓠꓬ ꓝꓲ ꓓꓴ ꓕꓱ ꓡꓱ ꓐꓯ ꓔ ꓥ ꓥ꓿ ꓝꓲ ꓓꓴ ꓬꓰ ꓠꓹ ꓟ ꓦ ꓡꓯꓼ ꓫꓴ꓿ ꓮ ꓕꓯ ꓣꓳ ꓢꓲꓽ ꓫꓬ ꓕꓳ ꓗꓪ ꓡꓳꓸ ꓠꓬꓲ ꓕꓯ ꓝꓲ ꓓꓴ ꓟꓬ ꓣꓳ ꓙꓳ꓿ ꓬꓰ-ꓢꓴ ꓝꓲ ꓓꓴ ꓚꓵ ꓚꓵ ꓟ ꓠꓬꓲ ꓣꓳ ꓙꓳ꓿ 12 ꓣꓳ ꓙꓳ ꓥ ꓥ꓿ 12 ꓣꓳ ꓙꓳ ꓟꓲ ꓕꓲ ꓪꓽ ꓟ ꓫꓵ ꓣꓳ ꓥ꓿ ꓕꓲ ꓪꓽ ꓟ ꓫꓵ ꓕꓯ ꓠꓬ 11 ꓣꓳ꓿ 11 ꓣꓳ ꓙꓳ ꓕꓯ ꓕꓲ ꓧꓪ ꓝꓲ ꓓꓴ ꓐꓴ ꓡꓰ ꓕꓲ ꓣꓳ ꓢꓲ ꓗꓷ ꓕꓽ ꓟꓲ ꓣꓳ ꓙꓳ꓿ 12 ꓣꓳ꓿ ꓖꓳ ꓡꓱ ꓟꓲ ꓝꓲ ꓓꓴ ꓠꓬ ꓮꓽ ꓟ ꓡꓰ ꓢꓲ ꓠ ꓗꓹ ꓫꓵꓽ ꓥ꓿ ꓢꓲ ꓒꓽ ꓡꓰ ꓢꓲ ꓠ ꓗꓹ ꓫꓵꓽ ꓥ꓿ ꓝꓲ ꓓꓴ ꓐꓯ ꓕꓯ ꓝꓲ ꓔ ꓢꓴ ꓕꓱ ꓡꓱ ꓐꓯ ꓫꓵꓽ ꓥ꓿ ꓣꓳ ꓥꓳꓽ ꓗꓪ ꓠꓬ ꓘꓶꓸ ꓐꓯ ꓙꓳˍ ꓥ꓿ ꓮ-ꓒ-ꓢꓲ-ꓔ-ꓡꓳ-ꓢꓲ ꓐꓯ ꓫꓵꓽ꓿ ꓝꓲ ꓔ ꓢꓴ ꓐꓯ ꓫꓵ꓿ ꓟꓬꓱꓽ ꓐꓬꓱꓼ ꓘꓶꓽ ꓗꓪ ꓝꓲ ꓔ ꓟ ꓡ ꓞꓳ ꓔꓯ ꓐꓯ ꓫꓵ꓿ ꓮ ꓕꓯ ꓟꓬꓱꓽ ꓐꓬꓱꓼ ꓘꓶꓽ ꓗꓪ ꓝꓲ ꓢꓴ ꓠꓬꓲ ꓬꓰ-ꓢꓴ ꓥ ꓫꓵ꓿ ꓮ ꓕꓯ ꓝꓲ ꓓꓴ ꓕꓱ ꓟ ꓔꓯ ꓧꓪ ꓢꓴˍ ꓟꓲ ꓬꓰ-ꓢꓴ ꓥ ꓫꓵ꓿ ꓟꓸ ꓖꓶ ꓢꓴˍ ꓟꓲ ꓬꓰ-ꓢꓴ ꓥ ꓫꓵ꓿ ꓮ ꓕꓯ ꓬꓰ-ꓢꓴ ꓡꓰ ꓟꓸ ꓖꓶ ꓔ ꓟ 12 ꓣꓳ ꓗꓪ ꓐꓰ ꓕꓲ ꓣꓳ ꓒꓲꓼ ꓡꓰ ꓕꓯ ꓡ ꓞꓳ ꓡꓰ ꓕꓲ ꓪꓽ ꓧꓪ ꓔ ꓗꓷ ꓪ ꓥ꓿ ꓖꓳ ꓡꓱ ꓟꓲ ꓬꓰ-ꓢꓴ ꓣꓱꓽ ꓟꓽ ꓣꓱꓽ꓿ ꓚ ꓟꓲꓽ ꓗꓪ ꓡꓳꓸ ꓠꓬꓲ ꓕꓯ ꓬꓲ ꓟꓲ ꓟ ꓬꓲ ꓔꓯ ꓢꓲ ꓕꓽ ꓡꓰ ꓐꓯ ꓔ ꓗꓸ ꓠꓯꓸ ꓠꓬꓲ ꓬꓸ ꓫꓵ ꓟꓲꓽ ꓬꓰ ꓔ ꓫꓵ ꓮ ꓡꓲ ꓬꓲ ꓫꓵ ꓮꓸ ꓫꓵ ꓟꓽ ꓐꓯ ꓗꓷ ꓔ ꓥ꓿ ꓖꓳ ꓡꓱ ꓟꓲ ꓗꓸ ꓠꓯꓸ ꓕꓯ ꓬꓰ-ꓢꓴ ꓡꓰ ꓕꓲ ꓣꓳ ꓢꓲ ꓔ ꓥ ꓥ꓿ ꓮꓽ ꓟ ꓥ꓾ ꓒꓳ-ꓡꓳ꓿ ꓬꓲ ꓔꓯ ꓢꓳ-ꓡꓳ ꓐꓯˍ ꓥ ꓥ꓿ ꓢꓳ-ꓡꓳ ꓐꓯˍ ꓟ ꓠꓬ ꓦꓲ-ꓐꓬꓱ ꓬꓲ ꓟꓲ꓿ ꓗꓸ ꓠꓯꓸ ꓬꓲ ꓠꓬ ꓦꓲ-ꓡꓲ ꓡ ꓞꓳ ꓗꓳ ꓡꓳ ꓗꓪ ꓪꓴ-ꓢ ꓟꓲꓽ ꓬꓰ ꓠ ꓗꓷ ꓕꓯ ꓒꓳ-ꓡꓳ ꓕꓱ ꓡꓱ ꓟꓲ ꓖꓶ ꓔ ꓥ꓿ ꓖꓳ ꓟ ꓠꓬ ꓦꓲ-ꓡꓲ ꓥꓳꓽ ꓗꓪ ꓟ ꓬꓲ ꓟꓬꓱ ꓥ꓿ ꓖꓳ ꓡꓱ ꓠꓬꓲ ꓝꓲ ꓓꓴ ꓚꓵ ꓠꓬ ꓙꓲ-ꓢꓴ ꓡꓰ ꓢꓲ ꓔ ꓟ ꓥ ꓥ꓿ ꓖꓳ ꓡꓱ ꓠꓬꓲ ꓝꓲ ꓓꓴ 11 ꓣꓳ ꓕꓱ ꓟ ꓔꓯ ꓔ ꓢꓴ ꓝꓮꓲ ꓕꓲ ꓣꓳ ꓟ ꓠꓬ ꓝꓲ ꓓꓴ ꓒꓳ-ꓡꓳ ꓥ꓿ ꓖꓳ ꓡꓱ ꓠꓬ 12 ꓣꓳ꓾ 12 ꓣꓳ ꓠꓬ ꓙꓲ-ꓢꓴ ꓡꓰ ꓝꓲ ꓔ ꓥ꓿ ꓝꓲ ꓓꓴ 12 ꓣꓳ ꓕꓱ ꓟ ꓠꓬ ꓙꓲ-ꓢꓴ ꓐꓰ ꓕꓲ ꓪꓺꓼ ꓔꓬ ꓗꓷ ꓢꓴ ꓙꓲ-ꓢꓴ ꓡꓰ ꓟꓸ ꓔ ꓢꓴ ꓥ꓿ ꓝꓲ ꓓꓴ ꓒꓳ-ꓡꓳ ꓔꓯ ꓪꓴ-ꓢ ꓡꓰ ꓟꓸ꓾ ꓬꓰ-ꓢꓴ ꓡꓰ ꓟꓸ ꓔ ꓟꓽ ꓟꓸ ꓔ꓿ ꓮ ꓡꓲ ꓗꓪ ꓟꓸ ꓔ ꓥ꓿ ꓝꓲ ꓐꓯ ꓕꓯ ꓝꓲ ꓓꓴ ꓒꓳ-ꓡꓳ ꓠꓬ ꓙꓱ-ꓣꓴ-ꓢ-ꓡꓱ ꓗꓪ ꓔꓬ ꓢꓴ ꓟꓽ ꓥ ꓥ꓿ ꓬꓲ ꓠꓬ ꓕ-ꓢꓳ ꓗꓪ ꓔꓬ ꓢꓴ꓾ ꓬꓰ-ꓢꓴ ꓔꓯ ꓬꓲ ꓟꓽ ꓟꓳꓻ ꓠꓬꓲ꓾ ꓬꓰ-ꓢꓴ ꓔꓯ ꓬꓲ ꓟꓽ ꓢꓷꓸ꓾ ꓟꓽ ꓢꓷꓸ ꓟ ꓑꓶꓸ ꓓꓴ ꓘꓴ ꓜꓲ ꓞꓳ ꓪꓴꓸ ꓙꓳ ꓡ ꓕꓯ ꓘꓴ ꓜꓲ ꓞꓳ ꓔꓯ ꓗꓸ ꓧꓪ ꓟ ꓦ ꓡꓱ ꓢꓴ ꓔꓯ ꓓꓶꓽ ꓠꓬꓲ ꓔꓲꓸ ꓠꓬꓲ ꓬꓰˍ ꓟ ꓟꓬꓱꓽ ꓕꓱ ꓡꓱ ꓬꓰˍ ꓥ ꓥ꓿ ꓖꓳ ꓡꓱ ꓟꓲ ꓝꓲ ꓓꓴ ꓕꓳ ꓶ ꓗꓴꓸ ꓕꓱ ꓗꓪ ꓛꓲ ꓡ ꓕꓯ ꓬꓰ-ꓢꓴ ꓡꓰ ꓬꓲ ꓔꓯ ꓟꓳꓸ ꓖꓶ ꓗꓷ ꓟ ꓑꓶꓸ ꓓꓴ ꓬꓰ-ꓢꓴ ꓠꓬ ꓪꓴ-ꓢ ꓥ ꓟ ꓬꓲ ꓢꓷꓸ ꓡꓰꓳ꓿ ꓢꓷꓸ ꓡꓰ ꓗꓸ ꓠꓯꓸ ꓬꓲ ꓠꓬ ꓬꓰ-ꓢꓴ ꓬꓲ ꓝꓲ ꓓꓴ ꓕꓲ ꓣꓳ ꓒꓬꓱꓼ ꓡ ꓥ ꓥ꓿ ꓐꓶꓽ ꓞꓳ ꓗꓳ ꓡꓳ ꓗꓪ ꓪꓴ-ꓢ ꓟꓬꓱꓽ ꓬꓰ ꓢꓴ ꓕꓲ ꓣꓳ ꓡꓯꓸ ꓟꓲ ꓮ ꓡꓲ ꓗꓪ ꓟꓸ ꓖꓶ ꓐꓯˍ ꓟ ꓗ ꓗ ꓠꓽ ꓟꓽ ꓐꓯ ꓔ ꓥ ꓟꓲ ꓟꓸ ꓟꓲ ꓗꓪ ꓣꓳ ꓡꓳꓸ ꓠꓬꓲ ꓕꓯ ꓬꓰ ꓡ ꓑꓶ ꓗꓪ ꓙꓰ ꓗꓷ ꓢꓲ ꓠꓬꓲ ꓬꓰ-ꓢꓴ ꓡꓰ ꓬꓲ ꓔꓯ ꓟꓸ ꓖꓶ ꓔ ꓥ ꓕꓱ ꓡꓱ ꓐꓯˍ ꓥ꓿ ꓮ ꓡꓲ ꓗꓪ ꓐꓰ ꓢꓷꓸˍ ꓐꓯ ꓕꓯ ꓕꓲ ꓡꓱ ꓞꓲ ꓕꓲ ꓕꓱ ꓗꓪ ꓢꓲ ꓒꓽ ꓘꓶꓽ ꓫꓵꓽ ꓔꓯ ꓟꓳꓸ ꓐꓯ ꓕꓯ ꓡ ꓞꓳ ꓗꓪ ꓐꓰ ꓟꓶ ꓟ ꓟꓽ ꓥ ꓙꓳ꓿ ꓮꓽ ꓟ ꓗꓪ ꓐꓰ ꓟꓶ ꓫꓵꓽ ꓥ ꓐꓯˍ꓾ ꓢꓲ ꓒꓽ ꓗꓪ ꓐꓰ ꓟꓶ ꓟ ꓥ ꓐꓯ ꓕꓯ ꓢꓲ ꓒꓽ ꓡꓰ ꓬꓲ ꓔꓯ ꓟꓸ ꓖꓶ ꓔ ꓥ ꓥ꓿ ꓖꓳ ꓡꓱ ꓠꓬꓲ ꓝꓲ ꓓꓴ ꓚꓵ ꓠꓬ 12 ꓣꓳˍ ꓡꓰ ꓥꓳ꓿ ꓖꓳ ꓡꓱ ꓟꓲ ꓠꓬꓲꓸ ꓠꓬꓲ ꓝꓲ ꓓꓴ ꓐꓯˍ ꓟ ꓬꓲ ꓟꓸ ꓟꓲ ꓝꓮꓲ ꓕꓲ ꓟ ꓙꓳˍ ꓥ ꓥ꓿ ꓝꓲ ꓓꓴ 12 ꓣꓳ ꓟꓽ ꓥ ꓟ ꓝꓲ ꓓꓴ ꓮꓽ ꓟ ꓥ꓿ ꓖꓳ ꓟ ꓠꓬ ꓠꓬꓲꓸ ꓠꓬꓲ ꓣꓳ ꓐꓴ ꓥ ꓥ꓿ ꓝꓲ ꓘꓶꓽ ꓟꓶ ꓢꓴ ꓐꓴ꓾ ꓮ ꓡꓲ ꓐꓯ ꓠꓬ ꓝꓲ ꓓꓴ ꓐꓯˍ ꓟ ꓝꓮꓲ ꓕꓲ ꓘꓶꓽ ꓠꓬ ꓝꓲ ꓘꓶꓽ ꓟꓶ ꓢꓴ ꓥ ꓠꓬ ꓟꓬꓱꓽ ꓐꓬꓱꓼ ꓘꓶꓽ ꓗ ꓝꓲ ꓔ ꓢꓴ ꓕꓱ ꓡꓱ ꓐꓯˍ ꓠꓬꓲ ꓘꓴ ꓜꓲ ꓞꓳ ꓡꓰ ꓝꓲ ꓔ ꓟ ꓘꓴ ꓜꓲ ꓞꓳ ꓡꓰ ꓢꓲ ꓔ ꓢꓲ ꓠꓬꓲ ꓪꓴ-ꓢ ꓟꓬꓱꓽ ꓬꓰ ꓠꓹ ꓟ ꓡꓯꓼ ꓙꓱ ꓔ ꓟ ꓝꓲ ꓓꓴ ꓞꓲ ꓡꓲ ꓕꓱ ꓞꓲ ꓡꓲ ꓝꓲ ꓗꓪ ꓥ ꓟꓲ ꓙꓲ-ꓢꓴ ꓐꓱ ꓶ ꓶꓼ ꓓꓳ ꓟꓬꓱꓽ ꓗꓪ ꓝꓲ ꓔ ꓢꓴ ꓕꓱ ꓡꓱ ꓐꓯˍ ꓥ꓿ ꓠꓬꓲ ꓡꓱ ꓦꓰꓼ ꓕꓱ ꓠꓬꓲ ꓞꓲ ꓢ ꓗꓪˍ ꓟꓲ ꓙꓳ꓾ ꓒꓲ-ꓡꓲ-ꓒꓲ ꓠꓬꓲ ꓕꓱ ꓠꓬꓲ ꓞꓲ ꓥꓪ ꓗꓪˍ ꓟꓲ ꓙꓳ꓿ ꓕꓱ ꓟ ꓠꓬ ꓦ ꓡꓱ ꓢꓴ ꓔꓯ ꓐꓯ ꓔꓬ ꓫꓵ꓿ ꓦ ꓡꓱ ꓢꓴ ꓔꓯ ꓙꓲ-ꓢꓴ ꓟꓬꓱꓽ ꓬꓰ ꓠꓹ ꓟ ꓝꓲ ꓔ ꓟ ꓖꓳ ꓡꓱ ꓠꓬꓲ ꓠꓬꓲꓸ ꓠꓬꓲ ꓣꓳ ꓔꓯ ꓗꓪ ꓔꓬ ꓢꓴ ꓕꓲ ꓣꓳ ꓡꓰ ꓕꓲ ꓣꓳ ꓟꓲ ꓝꓲ ꓓꓴ ꓕꓱ ꓡꓱ ꓐꓯ ꓓꓻ ꓫꓵꓽ ꓥ ꓥ꓿ ꓖꓳ ꓡꓱ ꓟꓲ ꓞꓲ ꓠꓬꓲꓽ ꓣꓳ ꓗꓪ ꓟ ꓟꓽ ꓥ꓿ ꓞꓲ ꓠꓬꓲꓽ ꓣꓳ ꓗꓪ ꓟ ꓝꓲ ꓓꓴ ꓐꓴ ꓙꓲꓽ ꓪꓽ ꓙꓳ ꓢꓴ ꓐꓴ ꓖꓳ ꓕꓲ ꓧꓳꓽ ꓟ ꓠꓬ ꓫꓵꓻ ꓖꓴ ꓡꓰꓳ꓿ ꓠꓬꓲꓸ ꓠꓬꓲ ꓣꓳꓽˍ ꓟꓲ ꓝꓲ ꓓꓴ ꓥꓳ꓿ ꓖꓳ ꓡꓱ ꓟꓲ ꓣꓳꓽ ꓠꓬ ꓝꓲ ꓓꓴ ꓐꓴ ꓡꓰ ꓐꓳ ꓔ ꓟ ꓕꓳ ꓶ ꓟꓷꓽ ꓠꓷꓹ ꓝꓸ ꓢꓴ ꓐꓴ ꓡꓰ ꓐꓳ ꓔ ꓟ ꓕꓳ ꓶ ꓕꓱ ꓟ ꓣꓱꓽ ꓢꓲ ꓠꓬꓲ ꓪꓴ-ꓢ ꓟꓬꓱꓽ ꓬꓰ ꓠꓹ ꓟ ꓝꓲ ꓔ ꓟ ꓡ ꓞꓳ ꓥ ꓥ꓿ ꓝꓮꓲ ꓕꓲ ꓫꓵꓽ ꓠꓬ ꓟꓷꓽ ꓠꓷꓹ ꓝꓸ ꓢꓴ ꓡꓯꓼ ꓫꓴ ꓕꓱ ꓟ ꓠꓬꓲꓽ ꓫꓵꓽ ꓕꓲ ꓫꓵꓽ ꓠꓬ ꓟꓷꓽ ꓠꓷꓹ ꓝꓸ ꓢꓴ ꓕꓱ ꓡꓱ ꓐꓯˍ ꓥ ꓥ꓿ ꓣꓳ ꓟ ꓕꓳ ꓶ ꓞꓲ ꓠꓬꓲꓽ ꓕꓱ ꓛꓳꓼ ꓝꓲ ꓗꓪ ꓟꓷꓽ ꓠꓷꓹ ꓝꓸ ꓢꓴ ꓕꓱ ꓟ ꓠꓬ ꓪꓴ-ꓢ ꓡꓰ ꓫꓸ ꓕꓱ ꓡ ꓟ ꓔꓯ ꓔꓱꓹ ꓔꓱꓹ ꓫꓸ ꓕꓱ ꓢꓴ ꓥ ꓥ꓿ ꓟꓷꓽ ꓠꓷꓹ ꓮꓽ ꓠꓱ ꓕꓽ ꓟ ꓟꓷꓽ ꓠꓷꓹ ꓝꓸ ꓢꓴ ꓐꓯ ꓠꓬ ꓪꓴ-ꓢ ꓡꓰ ꓐꓯˍ ꓟ ꓔꓯ ꓠ ꓠꓹ ꓢꓲ ꓪꓴ-ꓢ ꓡꓰ ꓐꓯ ꓠꓬ ꓡꓰ ꓐꓯ ꓠ ꓗꓹ ꓫꓵꓽ꓿ ꓚꓲ ꓛꓬ ꓓꓵꓽ ꓙ ꓚꓱꓹ ꓔ ꓡꓴꓽ ꓟꓽ ꓓ꓿ ꓪꓴ-ꓢ ꓕꓲ ꓘꓶꓽ ꓐꓯ ꓠꓬ ꓕꓲ ꓘꓶꓽ꓾ ꓠꓬꓲꓽ ꓘꓶꓽ ꓐꓯ ꓠꓬ ꓠꓬꓲꓽ ꓘꓶꓽ꓿ ꓥꓳꓽ ꓝꓸ ꓕꓽ ꓟꓲ ꓖꓳ ꓡꓱ ꓥꓳ꓿ ꓟꓷꓽ ꓠꓷꓹ ꓝꓸ ꓢꓴ ꓐꓯ ꓕꓯ ꓥꓳꓽ ꓝꓸ ꓢꓴˍ ꓟꓲ ꓐꓯ ꓓꓻ ꓫꓵꓽ ꓥ꓿ ꓪꓴ-ꓢ ꓬꓲ ꓥꓳꓽ ꓝꓸ ꓢꓴ꓿ ꓪꓴ-ꓢ ꓡꓰ ꓕꓲ ꓘꓶꓽ ꓐꓯ ꓕꓯ ꓣꓳ ꓢ ꓡꓲ ꓘꓶꓽ ꓕꓱ ꓡꓱ ꓐꓯ ꓕꓯ ꓠꓬ ꓟꓽ ꓔꓱꓹ ꓟ ꓗꓷ ꓡꓰ ꓫꓵꓽ꓿ ꓡ ꓞꓳ ꓓꓵꓽ ꓙ ꓚꓱꓹ ꓚꓬꓼ ꓡꓰ ꓫꓵꓽ꓿ ꓠꓬꓲꓸ ꓟꓲ ꓟꓽ ꓔꓱꓹ ꓟ ꓟꓸ ꓟꓲ ꓬꓲ ꓫꓵꓽ ꓬꓲ ꓙꓲꓽ ꓓꓳ ꓡ ꓟ ꓠꓬ ꓪꓴ-ꓢ ꓡꓰ ꓐꓯ ꓔ ꓟ ꓕꓯꓽ ꓢꓲ ꓡ ꓞꓳ ꓓꓵꓽ ꓙ ꓟ ꓔ ꓔ ꓟꓽ ꓔ ꓔ꓿ ꓮꓽ ꓟꓬꓹ ꓔ ꓔ ꓥ꓿ ꓡ ꓞꓳ ꓡꓰ ꓔ ꓡꓴꓽ ꓟ ꓗꓪ ꓐꓰ ꓪꓴ-ꓢ ꓐꓯ ꓘꓶꓽ ꓕꓱ ꓟ ꓠꓬ ꓬꓲ ꓚꓬꓼ ꓚꓬꓼ ꓡꓰ ꓝꓲ ꓫꓵꓽ꓿ ꓪꓴ-ꓢ ꓡꓰ ꓮ ꓡꓯꓼ ꓐꓯ ꓔ ꓠꓬ ꓮ ꓡꓯꓼ ꓔꓱꓹ ꓔꓱꓹ ꓐꓯˍ ꓟ ꓕꓱ ꓟ ꓠꓬ ꓟꓷꓽ ꓠꓷꓹ ꓝꓸ ꓢꓴ ꓐꓯˍ ꓫꓵꓽ꓿ ꓮꓽ ꓠꓱ ꓟ ꓘꓴ ꓜꓲ ꓞꓳ ꓗꓪ ꓙꓳ ꓟꓽ ꓙꓳ꓿ ꓙꓳˍ ꓥ ꓥ꓿ ꓮꓯ ꓗ ꓑꓴ ꓐꓯ ꓦꓲ ꓕꓲ ꓟ ꓙꓳˍ ꓥ꓿ ꓮꓯ ꓗ ꓑꓴ ꓖꓳ ꓕꓲ ꓣꓳ ꓟ ꓖꓶ ꓦꓲ ꓟꓶꓽ ꓘꓳꓼ ꓓꓳ ꓡ ꓐꓯ ꓕꓯ ꓦꓲ ꓟꓶꓽ ꓘꓳꓼ ꓓꓳ ꓡ ꓟ ꓔꓱꓹ ꓔꓱꓹ ꓟꓷꓽ ꓠꓷꓹ ꓝꓸ ꓥ ꓥ꓿ ꓗꓸ ꓠꓯꓸ ꓝꓲ ꓓꓴ ꓒꓳ-ꓡꓳ ꓔꓯ ꓬꓲ ꓙꓵꓽ ꓧꓶꓹ ꓟ ꓕꓱ ꓡꓱ ꓧꓶꓹ ꓔ ꓢꓲ ꓥ꓿ ꓙꓵꓽ ꓧꓶꓹ ꓢꓲ ꓒꓽ ꓕꓱ ꓟ ꓔꓯ ꓙꓱ-ꓣꓴ-ꓢ-ꓡꓱ ꓗꓪ ꓣꓴ ꓟꓶ ꓡꓰˍ ꓥꓳ ꓕꓱ ꓡꓱ ꓐꓯˍ ꓟ ꓮꓯ ꓗ ꓑꓴ ꓡꓰ ꓟꓷꓽ ꓠꓷꓹ ꓝꓸ ꓥ ꓥ꓿ ꓮ ꓕꓯ ꓬꓲ ꓮ ꓡꓲ ꓝꓸ ꓠꓬ ꓮ ꓡꓲ ꓒꓬꓱꓼ ꓡ ꓫꓵꓽ꓿ ꓖꓳ ꓟ ꓠꓬ ꓪꓴ-ꓢ ꓡꓰ ꓝꓲ ꓔ ꓟ ꓟꓷꓽ ꓠꓷꓹ ꓝꓸ ꓢꓴ ꓐꓯ ꓫꓵꓽ꓿ ꓠꓬꓲꓸ ꓠꓬꓲ ꓖꓳ ꓟ ꓡꓰ ꓐꓰ ꓗꓹ ꓟ ꓟꓷꓽ ꓠꓷꓹ ꓝꓸ ꓢꓴ ꓠꓬ ꓟꓽ ꓙꓳ ꓥ꓿ ꓮ ꓡꓲ ꓐꓯ ꓠꓬ ꓟꓷꓽ ꓠꓷꓹ ꓝꓸ ꓢꓴ ꓬꓲ ꓛꓲ ꓠꓬ ꓠꓬꓲꓸ ꓠꓬꓲ ꓣꓳ ꓔꓯ ꓫꓵꓽ ꓙꓳ꓿ ꓢꓲꓽ ꓫꓬ ꓕꓳ ꓶ ꓕꓱ ꓟ ꓥ ꓫꓵꓽ꓿ ꓣꓳ ꓔꓯ ꓟꓷꓽ ꓠꓷꓹ ꓝꓸ ꓖꓶ ꓢꓴ ꓠꓬ ꓕꓱ ꓟ ꓥ ꓫꓵꓽ꓿ ꓮ ꓕꓯ ꓪꓴ-ꓢ ꓫꓸ ꓕꓱˍ ꓟ ꓕꓱ ꓗꓪ ꓙꓳˍ ꓫꓵꓽ꓿ ꓣꓳ ꓠꓬ ꓕꓱ ꓟ ꓔꓯ ꓵ ꓢꓲ ꓬꓲ ꓟꓸ ꓟꓲ ꓒꓶꓻ ꓢꓲ ꓠꓬꓲ ꓔꓱꓹ ꓔꓱꓹ ꓮ ꓡꓲ ꓐꓯ ꓔ ꓠꓬ ꓮ ꓡꓲ ꓟꓸ ꓠ ꓗꓹ ꓫꓵꓽ꓿ ꓡ ꓞꓳ ꓓꓵꓽ ꓙꓽ ꓟ ꓔ ꓚꓬꓼ ꓢꓲ ꓟꓸ ꓗꓷ ꓠꓬ ꓘꓴ ꓜꓲ ꓞꓳ ꓗꓪ ꓘꓶꓻ ꓡꓶꓽˍ ꓫꓵꓽ꓿ ꓪꓴ-ꓢ ꓐꓯ ꓘꓶ ꓮ ꓡꓲ ꓙꓳˍ ꓠꓬ ꓮ ꓡꓲ ꓟꓸ ꓠꓬ ꓪꓴꓽ ꓡ ꓫꓵꓽ꓿ ꓧꓪ ꓒꓴ ꓟꓵꓽ ꓗꓪ ꓘꓴ ꓜꓲ ꓞꓳ ꓪꓴꓽ ꓡ ꓟꓽ ꓪꓴꓽ ꓡ ꓟ ꓔꓯ ꓚꓲꓸ ꓚ ꓠꓬꓲ ꓕꓯ ꓘꓴ ꓜꓲ ꓞꓳ ꓟ ꓙꓲ ꓠꓲꓹ ꓢꓯꓼ ꓐꓽ ꓢꓴ ꓕꓲ ꓩꓴꓸ꓾ ꓙꓲ ꓠꓲꓹ ꓕꓶꓻ ꓢꓴ ꓕꓲ ꓩꓴꓸ ꓕꓱ ꓡꓱ ꓙꓳ ꓥ ꓥ꓿ ꓙꓲ ꓠꓲꓹ ꓢꓯꓼ ꓐꓽ ꓢꓴ ꓟ ꓐꓯ ꓠꓬ ꓛꓬ ꓖꓴ ꓥꓳꓽ ꓖꓴ ꓙꓳ ꓖꓶ ꓕꓱ ꓡꓯꓼ ꓗꓷ ꓔ ꓥ꓿ ꓕꓼ ꓠ ꓔ ꓖꓶ ꓙꓲ ꓙꓲ ꓟꓽ ꓕꓼ ꓫꓬꓹ ꓔꓱꓹ ꓠ ꓗꓹ ꓙꓲ ꓙꓲ ꓟꓽ ꓫꓬꓹ ꓔꓱꓹ ꓮ ꓡꓲ ꓞꓳ ꓙꓳ ꓔꓯ ꓘꓴ ꓣꓴ ꓮꓸ ꓫꓵ ꓟꓽ ꓛꓲ ꓕꓱ ꓡꓱ ꓐꓯˍ ꓟ ꓫꓱ ꓫꓱˍ ꓟ ꓔꓯ ꓐꓯ ꓙꓲ ꓠꓲꓹ ꓢꓯꓼ ꓐꓽ ꓢꓴ ꓕꓱ ꓡꓱ ꓫꓵꓽ ꓘꓴ ꓜꓲ ꓞꓳ ꓙꓳˍ꓿ ꓮꓸ ꓫꓵ ꓡ ꓞꓳ ꓔꓯ ꓘꓴ ꓣꓴ ꓕꓱ ꓡꓱ ꓬꓰˍ ꓫꓵꓽ꓿ ꓘꓴ ꓜꓲ ꓞꓳ ꓖꓳ ꓟ ꓟꓽ ꓪꓴꓽ ꓡ꓿ ꓣꓳ ꓓꓵꓽ ꓙꓽ ꓠꓬ ꓖꓳ ꓡꓱ ꓬꓰˍ ꓟ ꓠꓬ ꓮꓽ ꓘꓶꓸ ꓪꓴꓽ ꓡ ꓥ ꓓꓵꓽ ꓙꓽˍ ꓫꓵꓽ꓿ ꓟꓽ ꓥ ꓠꓬ ꓢꓲ ꓤ ꓐꓴ ꓘꓰꓹ ꓓꓳ ꓙꓰ ꓥ ꓣꓳ ꓕꓶꓻ ꓕꓶꓻ ꓬꓰˍ ꓠꓬ ꓬꓲ ꓪꓽ ꓢꓯꓼ ꓐꓽ ꓡꓰ ꓥ ꓕꓱ ꓡꓱ ꓓꓵꓽ ꓙꓽˍ ꓕꓯ ꓟꓽ ꓥ ꓣꓳ꓿ ꓘꓴ ꓜꓲ ꓞꓳ ꓪꓴꓽ ꓡ ꓟ ꓔꓯ ꓚꓲꓸ ꓚ ꓢꓴ ꓡꓰ ꓐꓯˍ ꓕꓯ ꓠꓬ ꓢꓯꓼ ꓐꓽ ꓐꓽ ꓬꓲ ꓔꓬ ꓟ ꓘꓴ ꓜꓲ ꓞꓳ ꓠꓬ ꓮ ꓡꓲ ꓕꓲ ꓟ ꓟꓲ ꓚꓳ ꓑꓳ ꓚꓳ ꓑꓳ ꓠꓲꓸ ꓡꓰ ꓔꓬ ꓣꓳ꓿ ꓖꓳ ꓡꓱ ꓟꓯꓻ ꓙꓵꓻ ꓠꓲꓹ ꓚꓱꓹ ꓗꓪ ꓕꓶꓻ ꓕꓶꓻ ꓬꓰ ꓔꓬ ꓟ ꓘꓴ ꓜꓲ ꓞꓳ ꓠꓬ ꓪꓴꓽ ꓡ ꓟꓴ ꓡ ꓔꓬ ꓥ꓾ ꓟꓬꓽ ꓡ ꓐꓶꓹ ꓡ ꓔꓬ ꓥ ꓕꓱ ꓡꓱ ꓐꓯ ꓔ ꓥ꓿ ꓙꓵꓻ ꓠꓲꓹ ꓕꓶꓻ ꓕꓶꓻ ꓬꓰˍ ꓟ ꓠꓬ ꓢꓲꓽ ꓫꓬ ꓕꓳ ꓶ ꓐꓯˍ ꓟ ꓠꓬ ꓐꓯ꓾ ꓟꓽ ꓐꓯˍ ꓟ ꓠꓬ ꓟꓽ ꓐꓯˍ ꓫꓵꓽ꓿ ꓟꓸ ꓗꓷ ꓔ ꓟ ꓟꓸ꓾ ꓟꓽ ꓟꓸ ꓗꓷ ꓔ ꓟ ꓣꓳ ꓟꓽ ꓟꓸ꓿ ꓙꓵꓻ ꓠꓲꓹ ꓢꓯꓼ ꓐꓽ ꓐꓽ ꓬꓰˍ ꓟ ꓠꓬ ꓢꓲꓽ ꓫꓬ ꓕꓳ ꓶ ꓕꓶꓻ ꓕꓶꓻ ꓟꓸ ꓔ ꓟꓲ ꓣꓳ ꓠꓲ ꓕꓶꓻ ꓕꓶꓻ ꓖꓳ ꓟ ꓔꓯ ꓔꓯ ꓣꓳ ꓐꓽ ꓩꓴ ꓥ꓿ ꓕꓶꓻ ꓕꓶꓻ ꓟꓽ ꓬꓰ ꓮ ꓔꓯ ꓢꓯꓼ ꓐꓽ ꓡꓰ ꓝꓲ꓿ ꓣꓳ ꓚꓲ ꓛꓬ ꓠꓲꓹ ꓡꓶꓽ ꓟ ꓗꓸ ꓔꓯ ꓔ ꓩꓴ ꓗꓷ ꓕꓱ ꓡꓱ ꓬꓰˍ ꓫꓵꓽ꓿ ꓮ ꓔꓯ ꓡ ꓞꓳ ꓠꓲꓹ ꓡꓶꓽ ꓧꓪꓽ ꓠꓲꓹ ꓡꓶꓽ ꓓꓵꓽ ꓡ ꓕꓯ ꓘꓴ ꓜꓲ ꓞꓳ ꓟ ꓟꓽ ꓪꓴꓽ ꓡ ꓠꓴ ꓥ꓿ ꓖꓳ ꓡꓱ ꓟꓲ ꓪꓴ-ꓢ ꓐꓯ ꓘꓶ ꓮ ꓡꓲ ꓙꓳˍ ꓠꓬ ꓮ ꓡꓲ ꓔꓶ ꓔꓶ ꓟꓸ ꓔꓬ ꓠꓬ ꓘꓴ ꓜꓲ ꓞꓳ ꓕꓱ ꓟ ꓪꓴꓽ ꓡ ꓥ꓿ ꓚꓲ ꓚ ꓢꓴ ꓐꓴ ꓡꓰ ꓕꓱ ꓡꓱ ꓐꓯ ꓔ ꓥ ꓥ꓿ ꓬꓲ-ꓩꓴ-ꓢꓳ 2 ꓕꓱ 20 ꓝꓲꓸ ꓗꓪ ꓠꓬ ꓘꓴ ꓜꓲ ꓞꓳ ꓦꓲ ꓚꓰ ꓕꓱ ꓡꓱ ꓐꓯ ꓔ ꓥ ꓥ꓿ ꓦꓲ ꓚꓰ ꓐꓯ ꓕꓯ ꓕꓱ ꓟ ꓔꓯ ꓐꓯˍ ꓥ꓿ ꓦꓲ ꓚꓰ ꓕꓱ ꓟ ꓠꓲ ꓠꓬꓲꓽ ꓫꓵꓽ ꓐꓯ ꓔ ꓥ꓿ ꓟꓷꓽ ꓠꓷꓹ ꓝꓸ ꓢꓴ ꓝꓲ ꓓꓴ ꓘꓴ ꓜꓲ ꓞꓳ ꓦꓲ ꓚꓰ ꓦꓲ ꓚꓰ ꓜꓶꓻ ꓔ ꓟ ꓠꓬ ꓟꓷꓽ ꓠꓷꓹ ꓝꓸ ꓢꓴ ꓐꓴ ꓡꓰ ꓟꓸ ꓔ ꓟ ꓝꓲ ꓓꓴ ꓐꓴ ꓡꓰ ꓟꓸ ꓔ ꓟ ꓟꓸ ꓘꓶꓽ ꓕꓯꓽ ꓢꓲ ꓗꓪ ꓜꓶꓻ ꓔ ꓥ ꓕꓱ ꓡꓱ ꓐꓯ ꓫꓵꓽ ꓥ꓿ ꓦꓲ ꓚꓰ ꓠꓬ ꓮ ꓡꓲ ꓟꓲ ꓬꓲ-ꓩꓴ-ꓢꓳ ꓕꓶꓽ ꓖꓳ ꓟ ꓗꓪ ꓝꓮꓲ ꓕꓲ ꓘꓶꓽ ꓐꓯˍ ꓟ ꓠꓬ ꓦꓲ ꓡꓯꓼ ꓡꓳ ꓓꓰ ꓠꓬ ꓙꓲ-ꓢꓴ ꓥ ꓣꓳ꓿ ꓦꓲ ꓡꓯꓼ ꓡꓳ ꓓꓰ ꓐꓯ ꓕꓯ ꓕꓱ ꓗꓴ ꓗꓪ ꓥ ꓮꓸ ꓓꓽ ꓟ ꓔꓶ ꓔ ꓟ ꓔꓯ ꓐꓯ ꓫꓵꓽ ꓥ ꓥ꓿ ꓮꓸ ꓦꓲ ꓫꓬꓹ ꓓꓳ ꓫꓵꓽ ꓠꓴ ꓪꓽ ꓟꓳ ꓝꓳ꓿ ꓣꓳ ꓟꓵꓽ ꓗꓪ ꓠꓬ ꓮ ꓦꓬꓼ ꓘꓶꓸ ꓟꓽ ꓟꓳꓻ ꓥ꓿ ꓬꓲ-ꓢꓷ-ꓡꓰ ꓟꓵꓽ ꓗꓪ ꓠꓬ ꓮ ꓦꓬꓼ ꓡꓰ ꓥꓳ ꓥ꓿ ꓢꓲꓹ ꓖꓳ ꓘꓶꓸ ꓟꓽ ꓙꓳ ꓮ ꓠꓬ ꓘꓶꓸ ꓙꓳ ꓥ꓿ ꓮ ꓡꓰ ꓜꓶꓻ ꓔ ꓫꓵꓽ ꓦꓬꓼ ꓡꓰ꓾ ꓮ ꓡꓰ ꓜꓶꓻ ꓔ ꓟ ꓦꓬꓼ ꓖꓳ ꓬꓲ ꓗꓴ ꓗꓪ ꓡꓳ ꓓꓰ ꓓꓽ ꓟ ꓔꓶ ꓠ ꓗꓹ ꓫꓵꓽ꓾ ꓮ ꓠꓯꓸ ꓠꓯꓸ ꓚꓬꓴ ꓠ ꓗꓹ ꓫꓵꓽ꓿ ꓮ ꓠꓯꓸ ꓠꓯꓸ ꓚꓬꓴ ꓢꓲ ꓠꓬꓲ ꓕꓶꓻ ꓕꓶꓻ ꓡꓰ ꓬꓰ ꓔ ꓢꓲ ꓠꓬꓲ ꓕꓯꓽ ꓢ ꓟꓲ ꓓꓳ ꓡ ꓗꓪ ꓛꓲ ꓕꓶꓻ ꓕꓶꓻ ꓡꓰ ꓕꓱ ꓬꓰ ꓔ ꓕꓯ ꓖꓳ ꓟ ꓡꓰ ꓥꓳ ꓔ ꓢꓲ ꓠꓬꓲ ꓦꓲ ꓜꓶꓻ ꓖꓶ ꓐꓯ ꓠꓬ ꓮ ꓦꓲ ꓕꓱ ꓡꓱ ꓜꓶꓻ ꓖꓶ ꓠꓬ ꓦꓲ ꓕꓱ ꓟ ꓕꓶꓻ ꓫꓵꓽ꓿ ꓪ ꓔꓯ ꓬꓲ ꓗꓴ ꓗꓪ ꓟ ꓦꓲ ꓡꓯꓼ ꓡꓳ ꓓꓰ ꓟꓽ ꓙꓳ ꓙꓳ ꓜꓶꓻ ꓔ ꓟ ꓦꓲ ꓠꓬ ꓐꓬꓱꓽ ꓡ ꓫꓵꓽ꓿ ꓮ ꓕꓱ ꓟ ꓔꓯ ꓠꓬ ꓦꓲ ꓡꓯꓼ ꓡꓳ ꓓꓰ ꓕꓱ ꓟ ꓠꓬ ꓙꓲ-ꓢꓴ ꓥ ꓐꓯ ꓫꓵꓽ꓿ ꓘꓴ ꓜꓲ ꓞꓳ ꓔꓯ ꓕꓶꓻ ꓡꓰ ꓝꓲ ꓢꓴ ꓠꓬ ꓙꓲ-ꓢꓴ ꓥ ꓫꓵꓽ꓿ ꓮ ꓕꓯ ꓘꓴ ꓜꓲ ꓞꓳ ꓕꓱ ꓟ ꓬꓲ ꓚꓰ ꓠꓬ ꓝꓲ ꓓꓴ ꓐꓴ ꓐꓰ ꓟꓷꓽ ꓠꓷꓹ ꓝꓸ ꓢꓴ ꓐꓴ ꓡꓰ ꓟꓸ ꓗꓷ ꓔ ꓟ ꓟꓸ ꓘꓶꓽ ꓥ ꓫꓵꓽ꓿ ꓮ ꓕꓯ ꓠꓬꓲꓸ ꓠꓬꓲ ꓣꓳ ꓥ ꓟꓲ ꓘꓴ ꓜꓲ ꓞꓳ ꓕꓶꓻ ꓡꓰ ꓠꓹ ꓟ ꓐꓱ ꓶ ꓠꓬ ꓝꓲ ꓓꓴ ꓐꓴ ꓟꓸ ꓘꓶꓽ ꓟꓷꓽ ꓠꓷꓹ ꓝꓸ ꓢꓴ ꓐꓴ ꓟꓸ ꓘꓶꓽ ꓕꓱ ꓟ ꓔꓯ ꓕꓶꓻ ꓕꓶꓻ ꓣꓴ ꓔ ꓠ ꓗꓹ ꓫꓵꓽ꓿ ꓮ ꓕꓯ ꓦꓲ ꓔꓯ ꓕꓶꓻ ꓡꓰ ꓝꓲ ꓢꓴ ꓬꓲ ꓟꓽ ꓓ ꓟꓽ ꓢ ꓣꓳ ꓚꓬ ꓟ ꓠꓬ ꓙꓲ-ꓢꓴ ꓥ ꓫꓵꓽ꓿ ꓙꓲ-ꓢꓴ ꓡꓰ ꓕꓶꓻ ꓡꓰ ꓝꓲ ꓫꓵꓽ꓿ ꓙꓲ-ꓢꓴ ꓟꓽ ꓙꓳ ꓙꓳ ꓘꓴ ꓜꓲ ꓞꓳ ꓔꓯ ꓕꓶꓻ ꓡꓰ ꓝꓲ ꓟꓽ ꓐ ꓡ꓿ ꓙꓲ-ꓢꓴ ꓠꓬ ꓘꓴ ꓜꓲ ꓞꓳ ꓗꓪ ꓮꓽ ꓘꓶꓸ ꓣꓳ ꓚꓬ ꓟ ꓦꓲ ꓡꓯꓼ ꓡꓳ ꓓꓰ ꓥ ꓢꓲ ꓠꓬꓲ ꓙꓲ-ꓢꓴ ꓡꓰ ꓟꓸ ꓔ ꓟ ꓐꓰ ꓝꓲ ꓓꓴ ꓐꓴ ꓐꓰ ꓟꓷꓽ ꓠꓷꓹ ꓝꓸ ꓢꓴ ꓐꓴ ꓡꓰ ꓟꓸ ꓔ ꓟ ꓟꓸ ꓘꓶꓽ ꓕꓱ ꓟ ꓕꓯꓽ ꓢꓲ ꓗꓪ ꓣꓳ ꓟꓲ ꓟꓸ ꓓꓯ ꓙꓰ ꓠ ꓗꓹ ꓫꓵꓽ ꓥ꓿ ꓣꓳ ꓚꓲ ꓛꓬ ꓓꓵꓽ ꓙ ꓟ ꓔ ꓡꓳ꓿ ꓮ ꓠꓬ ꓠꓬꓲꓸ ꓠꓬꓲ ꓟ ꓦꓬꓼ ꓠꓬꓲ ꓗꓪ ꓟꓷꓽ ꓠꓷꓹ ꓝꓸ ꓘꓶꓽ ꓔ ꓗꓷ ꓕꓱ ꓡꓱ ꓬꓰ ꓐꓷ ꓠꓬ ꓪꓴ-ꓢ ꓐꓯ ꓘꓶꓽ ꓟꓽ ꓥ ꓥ꓿ ꓠꓬꓲꓸ ꓠꓬꓲ ꓟꓷꓽ ꓠꓷꓹ ꓝꓸ ꓢꓴ ꓮꓽ ꓘꓶꓸ ꓝꓸ ꓔꓬ ꓙꓳ ꓐꓯ ꓕꓯ ꓥꓪ ꓧꓶ ꓓꓵꓽ ꓙ ꓠꓬ ꓫꓵꓽ ꓝꓸ ꓔ ꓟꓲ ꓐꓯ ꓟꓸ ꓟꓲ ꓕꓱ ꓡꓱ ꓫꓵꓽ ꓝꓸ ꓔ ꓥ ꓢꓶ ꓐꓯ ꓕꓯ ꓟꓽ ꓥ ꓪ꓿ ꓬꓲ ꓪꓽ ꓟꓷꓽ ꓠꓷꓹ ꓝꓸ ꓢꓴ ꓝꓸ ꓔ ꓐꓯ ꓟ ꓠꓬ ꓕꓱ ꓟ ꓠꓬ ꓣꓳ ꓟꓽ ꓓ ꓟꓽ ꓢ ꓣꓱꓽ ꓠ ꓔ꓿ ꓠꓬꓲꓸ ꓠꓬꓲ ꓟꓷꓽ ꓠꓷꓹ ꓝꓸ ꓘꓶꓽ ꓐꓯ ꓟ ꓠꓬ ꓫꓸ ꓠꓯꓼ ꓪ ꓠꓬꓲ ꓠꓴ ꓠ ꓡ ꓠ ꓔ ꓟꓽ ꓔ꓿ ꓮ ꓠꓴ ꓓꓵꓽ ꓓꓳ ꓠꓬ ꓶꓼ ꓛꓳ ꓠ ꓔ ꓟꓽ ꓔ꓿ ꓘꓶꓻ ꓡꓶꓽ ꓓꓴ ꓙꓳ ꓠ ꓗꓹ ꓟꓽ ꓗꓹ꓿ ꓔꓲ ꓫꓵꓽ ꓔꓯ ꓪꓽ ꓘꓴ ꓢꓲ ꓟꓷꓽ ꓠꓷꓹ ꓝꓸ ꓔꓳ ꓫꓵꓽ ꓥ ꓐꓷ꓿ ꓖꓳ ꓟ ꓠꓬ ꓟꓷꓽ ꓠꓷꓹ ꓝꓸ ꓘꓶꓽ ꓗꓹ ꓐꓯ ꓕꓯ ꓟꓸ ꓟꓲ ꓔꓯ ꓟꓽ ꓧꓳꓽ ꓔ ꓥ꓿ ꓟꓸ ꓟꓲ ꓗꓪ ꓟ ꓟꓽ ꓥ ꓐꓱ ꓦꓬꓼ ꓠꓯ ꓟꓽ ꓥ꓿ ꓣꓳ ꓘꓴ ꓣꓴ ꓠ ꓗꓹ ꓟ ꓟꓷꓽ ꓠꓷꓹ ꓝꓸ ꓘꓶꓽ ꓠꓲ ꓟꓸ ꓟꓲ ꓗꓪ ꓟ ꓟꓷꓽ ꓠꓷꓹ ꓝꓸ ꓘꓶꓽ ꓥ ꓬꓲ꓿ ꓕꓱ ꓟ ꓠꓬ ꓣꓳ ꓘꓴ ꓜꓲ ꓞꓳ ꓔꓯ ꓖꓶ ꓔ ꓟ ꓥ ꓫꓵꓽ꓿ ꓮꓽ ꓚꓵ ꓢꓴ ꓔꓯ ꓖꓶ ꓔ ꓫꓵꓽ꓿ ꓖꓳ ꓡꓱ ꓠꓬꓲ ꓟꓸ ꓘꓶꓽ ꓑꓱ ꓘꓶꓽ ꓕꓱ ꓟ ꓠꓯꓸꓼ ꓗꓪ ꓙꓳˍ ꓟ ꓘꓴ ꓜꓲ ꓞꓳ ꓕꓶꓻ ꓡꓰ ꓠꓹ ꓟ ꓠꓬ ꓣꓳ ꓟꓸ ꓘꓶꓽ ꓑꓱ ꓘꓶꓽ ꓕꓱ ꓟ ꓔꓯ ꓕꓶꓻ ꓕꓶꓻ ꓣꓳ ꓢꓲ ꓠꓬꓲ ꓘꓴ ꓜꓲ ꓞꓳ ꓗꓪ ꓟꓷꓽ ꓠꓷꓹ ꓝꓸ ꓢꓴ ꓬꓲ ꓫꓵꓽ ꓟꓽ ꓓꓳ ꓡ ꓥ ꓟꓲ ꓟꓽ ꓙꓳ ꓐꓯ ꓥ ꓟꓲ ꓠꓲꓹ ꓟ ꓙꓬ ꓓꓴ ꓟꓽ ꓥ꓿ ꓪꓴ-ꓢ ꓐꓯ ꓘꓶꓽ ꓙꓳˍ ꓥ꓿ ꓪꓴ-ꓢ ꓐꓯ ꓘꓶꓽ ꓕꓱ ꓟ ꓔꓯ ꓣꓳ ꓕꓶꓻ ꓕꓶꓻ ꓣꓳ ꓔ ꓠꓬꓲ ꓘꓴ ꓜꓲ ꓞꓳ ꓕꓶꓻ ꓡꓰˍ ꓥ ꓥ꓿ ꓠ ꓠꓬꓲ ꓓꓴ ꓙꓳ꓿ ꓮꓽ ꓙꓵ ꓐꓯ ꓬꓰ ꓕꓱ ꓟ ꓠꓬ ꓟꓷꓽ ꓠꓷꓹ ꓝꓸ ꓘꓶꓽ ꓟꓬꓽ ꓠꓬꓲ ꓟ ꓠꓬ ꓘꓶꓽ ꓫꓵꓽ ꓡꓵ ꓗꓪ ꓙꓳˍ ꓥ ꓥ꓿ ꓘꓶꓽ ꓫꓵꓽ ꓫꓵꓽ ꓗꓪ ꓠꓬ ꓟꓷꓽ ꓠꓷꓹ ꓝꓸ ꓘꓶꓽ ꓐꓯ ꓢꓲ ꓐꓳ ꓔ ꓫꓵꓽ ꓟꓽ ꓙꓳˍ ꓥ꓿ ꓟꓷꓽ ꓠꓷꓹ ꓝꓸ ꓢꓴ꓾ ꓝꓸ ꓢꓴ ꓔꓯ ꓕꓲ ꓧꓳꓽ ꓟ ꓠꓬ ꓘꓶꓽ ꓫꓵꓽ ꓡꓵ ꓗꓪ ꓟ ꓔꓯ ꓐꓯ ꓔꓬ ꓥ꓿ ꓘꓶꓽ ꓫꓵꓽ ꓡꓵ ꓕꓳ ꓶ ꓗꓪ ꓠꓬ ꓮꓽ ꓟꓬꓹ ꓟ ꓠꓬ ꓟꓷꓽ ꓠꓷꓹ ꓝꓸ ꓘꓶꓽ ꓡꓰ ꓥ ꓥ꓿ ꓮ ꓕꓯ ꓟꓷꓽ ꓠꓷꓹ ꓝꓸ ꓘꓶꓽ ꓔꓯ ꓟ ꓠꓬ ꓘꓶꓽ ꓫꓵꓽ ꓫꓵꓽ ꓗꓪ ꓐꓲ ꓡ ꓟ ꓟꓬ ꓙꓳ ꓫꓵꓽ꓿ ꓮ ꓡꓲ ꓟ ꓘꓶꓽ ꓫꓵꓽ ꓫꓵꓽ ꓗꓪ ꓐꓯ ꓕꓯ ꓟꓷꓽ ꓠꓷꓹ ꓝꓸ ꓕꓳ ꓶ ꓟꓽ ꓙꓳˍ ꓥ꓿ ꓕꓲ ꓘꓶꓽ ꓕꓲ ꓑꓶꓸ ꓡꓰ ꓙꓳˍ ꓟ ꓠꓬ ꓟꓳꓸ ꓖꓶ ꓓꓴ ꓕꓳ ꓶ ꓐꓯ ꓓꓻ ꓥꓳ ꓥ꓿ ꓪꓴꓸ ꓡꓰ ꓟꓲ ꓟꓳꓸ ꓖꓶ ꓓꓴ ꓕꓳ ꓶ ꓕꓲ ꓟ ꓔꓯ ꓠꓬ ꓟꓷꓽ ꓠꓷꓹ ꓝꓸ ꓘꓶꓽ ꓟꓽ ꓐꓯ ꓐꓯ ꓦ ꓐꓬꓱꓽ ꓕꓳ ꓶ ꓕꓲ ꓡꓰ ꓐꓯ ꓫꓵꓽ ꓥ ꓥ꓿ ꓦ ꓐꓬꓱꓽ ꓟꓳꓻ ꓟ ꓔꓯ ꓟꓳꓸ ꓐꓳ ꓔ ꓟ ꓕꓳ ꓶ꓿ ꓠ ꓠꓬꓲ ꓓꓴ ꓟꓽ ꓙꓳ ꓠꓬ ꓝꓮꓲ ꓕꓲ ꓟ ꓪꓽ ꓠꓬꓲˍ ꓟ ꓟꓬꓱꓽ ꓬꓰ ꓢꓴ ꓥ꓿ ꓕꓲ ꓡꓱ 12 ꓕꓱ 10 ꓝꓲꓸ ꓗꓪ ꓪꓽ ꓠꓬꓲˍ ꓟ ꓟꓬꓱꓽ ꓬꓰ ꓢꓴ ꓔꓯ ꓟꓳꓸ ꓐꓯ ꓔ ꓥ ꓥ꓿ 12 ꓕꓱ 28 ꓝꓲꓸ ꓗꓪ ꓟꓲ ꓐꓯ ꓔ ꓥꓳ ꓥ꓿ ꓪꓽ ꓠꓬꓲˍ ꓟ ꓟꓬꓱꓽ ꓬꓰ ꓢꓴ꓿ ꓮꓽ ꓠꓱ ꓕꓯ ꓙꓳ ꓟꓽ ꓙꓳ꓿ ꓙꓳˍ ꓥ ꓥ꓿ ꓟꓳ-ꓫꓲˍ ꓟꓲ ꓪꓽ ꓠꓬꓲˍ ꓟ ꓟꓬꓱꓽ ꓬꓰ ꓢꓴ ꓥꓳ꓿ ꓬꓳ-ꓫꓴˍ ꓟꓲ ꓪꓽ ꓠꓬꓲˍ ꓟ ꓟꓬꓱꓽ ꓬꓰ ꓢꓴ ꓥꓳ꓿ ꓬꓲ-ꓡꓲ-ꓬ ꓟꓲ ꓪꓽ ꓠꓬꓲˍ ꓟ ꓟꓬꓱꓽ ꓬꓰ ꓢꓴ ꓥꓳ꓿ ꓬꓲ-ꓡꓲ-ꓫꓸ ꓟꓲ ꓪꓽ ꓠꓬꓲˍ ꓟ ꓟꓬꓱꓽ ꓬꓰ ꓢꓴ ꓥꓳ꓿ ꓘꓶꓽ ꓫꓵꓽ ꓫꓵꓽ ꓗꓪ ꓡꓳ꓾ ꓘꓶꓽ ꓫꓵꓽ ꓫꓵꓽ ꓗꓪ ꓐꓯ ꓕꓯ ꓠꓬ ꓬꓰ-ꓢꓴ ꓪꓽ ꓠꓬꓲˍ ꓟ ꓟꓬꓱꓽ ꓬꓰ ꓟꓽ ꓬꓰ꓿ ꓮꓽ ꓘꓶꓸ ꓬꓰˍ ꓥ ꓥ꓿ ꓝꓲ ꓓꓴ ꓐꓴˍ ꓟꓲ ꓪꓽ ꓠꓬꓲˍ ꓟ ꓟꓬꓱꓽ ꓬꓰˍ꓿ ꓟꓸ ꓟꓲ ꓕꓱ ꓟ ꓠꓬ ꓟ-ꓕꓲ꓾ ꓟ-ꓘꓳ꓾ ꓡꓴꓽ-ꓘꓹ꓾ ꓬꓳ-ꓦ ꓕꓳ ꓶ ꓗꓪ ꓡꓳꓸ ꓟꓳꓻ ꓓꓽ ꓥ ꓥ꓿ ꓮ ꓕꓯ ꓪꓽ ꓠꓬꓲˍ ꓟ ꓟꓬꓱꓽ ꓬꓰˍ ꓟ ꓬꓲ ꓔꓶ ꓙꓱꓼ ꓠꓬꓹ ꓫꓵꓽ ꓥ꓿ ꓪꓽ ꓠꓬꓲˍ ꓟ ꓟꓬꓱꓽ ꓬꓰˍ ꓟ ꓠꓬ ꓪꓽ ꓠꓬꓲˍ ꓟ ꓟꓬꓱꓽ ꓬꓰ ꓢꓴ ꓕꓱ ꓕꓲ ꓣꓳ ꓪꓴ-ꓢ ꓗꓪ ꓐꓰ ꓡꓻˍ ꓟ ꓥ ꓐꓯˍ ꓟ ꓢꓷꓸ ꓡꓰ ꓝꓲ ꓫꓵꓽ ꓥ ꓥ꓿ ꓮ ꓕꓯ ꓪꓽ ꓠꓬꓲˍ ꓟ ꓟꓬꓱꓽ ꓬꓰ ꓢꓴ ꓕꓱ ꓕꓲ ꓣꓳ ꓪꓴ-ꓢ ꓗꓪ ꓐꓰ ꓡꓻˍ ꓟ ꓥꓳ꓾ ꓪꓴ-ꓢ ꓡꓰ ꓝꓲ ꓔ ꓟ ꓥꓳ ꓐꓯˍ ꓟ ꓢꓷꓸ ꓡꓰ ꓝꓲˍ ꓟ ꓠꓬ ꓕꓲ ꓝꓮꓲ ꓕꓲ ꓫꓵꓽ ꓥꓳ ꓐꓯ ꓠꓬ ꓪꓽ ꓠꓬꓲˍ ꓟ ꓟꓬꓱꓽ ꓬꓰ ꓢꓴ ꓕꓱ ꓕꓲ ꓣꓳ ꓡꓰ ꓟꓸ ꓔꓬ ꓟ ꓟꓸ ꓘꓶꓽ ꓬꓲ ꓐꓯ ꓘꓶꓽ꓾ ꓬꓲ ꓡꓰ ꓟꓸ ꓔꓬ ꓟ ꓐꓯ ꓘꓶꓽ ꓕꓱ ꓟ ꓠꓬ ꓪꓴ-ꓢ ꓗꓪ ꓐꓰ ꓡꓻˍ ꓟ ꓥ ꓐꓯˍ ꓟ ꓢꓷꓸ ꓡꓰ ꓓꓴ ꓥ ꓥ꓿ ꓖꓳ ꓡꓱ ꓠꓬꓲ ꓪꓽ ꓠꓬꓲˍ ꓟ ꓟꓬꓱꓽ ꓬꓰˍ ꓕꓯ ꓘꓶꓽ ꓫꓵꓽ ꓫꓵꓽ ꓗꓪ ꓣꓳ ꓡꓳꓸ ꓠꓬꓲ ꓕꓯ ꓪꓽ ꓠꓬꓲˍ ꓟ ꓟꓬꓱꓽ ꓬꓰˍ ꓠꓬ ꓟꓸ ꓘꓶꓽˍ ꓟꓲ ꓛꓳ ꓡ ꓥ ꓥ꓿ ꓬꓰ-ꓢꓴ ꓡꓰ ꓓꓵꓽ ꓙꓽ ꓟꓶ ꓓꓴ ꓟꓬꓱꓽ ꓬꓰˍ ꓟ ꓡꓰ ꓟꓽ ꓥ꓿ ꓓꓵꓽ ꓙꓽ ꓟꓶ ꓓꓴ ꓟꓬꓱꓽ ꓬꓰ ꓗꓷ ꓗꓸ ꓠꓯ ꓟꓸ ꓟꓲ ꓟꓸ ꓖꓶˍ ꓥ ꓥ꓿ ꓮ ꓕꓯ ꓓꓵꓽ ꓙꓽ ꓟꓶ ꓓꓴ ꓟꓬꓱꓽ ꓬꓰˍ ꓟ ꓠꓲ ꓟꓴꓽ ꓙꓽ ꓟꓶ ꓢꓴ ꓟꓬꓱꓽ ꓬꓰ ꓢꓴ ꓕꓱ ꓕꓲ ꓣꓳ ꓠꓬ ꓪꓴ-ꓢ ꓗꓪ ꓐꓰ ꓡꓻˍ ꓟ ꓔꓱꓹ ꓚꓵˍ ꓟ ꓥ ꓡꓳ ꓐꓯˍ ꓟ ꓢꓷꓸ ꓡꓰ ꓓꓴ꓿ ꓮ ꓕꓯ ꓕꓱ ꓕꓲ ꓣꓳ ꓡꓰ ꓟꓸ ꓔꓬ ꓟ ꓟꓸ ꓘꓶꓽ ꓟꓸ ꓟꓲ ꓕꓱ ꓟ ꓠꓬ ꓪꓴ-ꓢ ꓗꓪ ꓐꓰ ꓡꓻ ꓟ ꓥ ꓐꓯˍ ꓟ ꓢꓷꓸ ꓡꓰ ꓝꓲ ꓓꓴ ꓥ ꓥ꓿ ꓖꓳ ꓡꓱ ꓠꓬꓲ ꓝꓲ ꓓꓴ ꓐꓴˍ ꓟꓲ ꓟꓸ ꓟꓲˍ ꓟꓲ ꓟꓸ ꓓꓵꓽ ꓙ ꓟꓶˍ ꓟꓸ ꓟꓲˍ ꓟꓲ ꓬꓰ ꓕꓱ ꓡꓱ ꓬꓰ ꓔ ꓥ꓿ ꓖꓳ ꓡꓱ ꓟꓲ ꓚ ꓟꓲꓽ ꓗꓪ ꓡꓳꓸ ꓠꓬꓲ ꓕꓯ ꓠꓬꓲꓸ ꓠꓬꓲ ꓝꓲ ꓓꓴ ꓐꓴ ꓫꓵꓻ ꓖꓴ ꓡꓰ ꓗꓸ ꓠꓯꓸ ꓪꓽ ꓠꓬꓲˍ ꓟꓸ ꓟꓲ ꓬꓰ ꓢꓴ ꓓꓳ ꓡꓳ ꓫꓵꓽ ꓮꓽ ꓘꓶꓸ ꓟꓽ ꓡꓳꓸ ꓟꓳ ꓥ꓿ ꓟꓽ ꓙꓳ ꓐꓯˍ ꓟ ꓠꓬ ꓟꓽ ꓥ꓾ ꓟꓽ ꓡꓳꓸ ꓟꓳ ꓐꓯˍ ꓫꓵꓽ ꓥ꓿ ꓮꓽ ꓟꓬꓹ ꓟꓽ ꓙꓳ꓾ ꓚ ꓟꓲꓽ ꓗꓪˍ ꓟꓲ ꓮꓽ ꓟꓬꓹ ꓟꓽ ꓐꓳ ꓔ꓿ ꓖꓳ ꓡꓱ ꓟꓲ ꓠꓬꓲꓸ ꓠꓬꓲ ꓟ ꓦꓬꓼ ꓠꓬꓲ ꓗꓪ ꓣꓳ ꓓꓵꓽ ꓙ ꓟꓶ ꓓꓴ ꓟꓬꓱꓽ ꓝꓲ ꓓꓴ ꓐꓴˍ ꓡꓰ ꓐꓰ ꓬꓰ ꓟꓽ ꓐ ꓡ ꓐꓯ ꓥ ꓟꓲ ꓓꓵꓽ ꓙ ꓟꓶ ꓟꓶ ꓗꓪ ꓫꓵꓽ ꓒꓬꓱꓼ ꓡ ꓟꓽ ꓒꓬꓱꓼ ꓡ꓿ ꓒꓬꓱꓼ ꓔꓬ ꓥ꓿ ꓠꓻ ꓓ ꓡꓰꓳ ꓫꓵꓽ꓾ ꓪꓽ ꓗꓴ ꓢꓲ ꓠꓻ ꓓ ꓡꓰꓳ ꓫꓵꓽ꓿ ꓓꓵꓽ ꓙ ꓟꓶ ꓟꓶ ꓠꓯ ꓞꓲꓼ ꓢꓲ ꓒꓽ ꓐꓴ ꓫꓬꓹ ꓟꓽ ꓗꓴꓸ ꓔꓱꓹ ꓐꓯˍ ꓟ ꓥ꓿ ꓠꓻ ꓓ ꓡꓰꓳ ꓫꓵꓽ ꓙꓳˍ ꓥ ꓥ꓿ ꓫꓵꓻ ꓢꓲ ꓢꓯꓸ ꓡꓳ ꓫꓵꓽ ꓡꓰ ꓙꓳˍ꓿ ꓠ ꓖꓳ ꓫꓵꓽ ꓡꓰ ꓕꓲ ꓟ ꓐꓯ ꓔꓯ ꓥ꓾ ꓖꓽ ꓟꓶ ꓓꓰ ꓗꓪ ꓞꓳ ꓤ ꓟ ꓔꓲ ꓣꓳ ꓫꓵꓻ ꓣꓳ ꓫꓵꓻ ꓕꓽ ꓠꓲ ꓔꓱꓹ ꓓꓴ ꓬꓰ ꓕꓽ ꓕꓲ ꓧꓪꓸ ꓢꓯꓸ ꓡꓳ ꓣꓳ꓿ ꓢꓯꓸ ꓡ ꓢꓲ ꓠꓬꓲ ꓥ ꓙꓰ ꓟꓽ ꓠ ꓪ ꓕꓲ ꓐꓯ ꓣꓳ꓾ ꓠꓴ ꓙꓰ ꓟꓽ ꓠ ꓣꓳ꓾ ꓗꓹ ꓘꓶꓽ ꓮ ꓔꓯ ꓟꓽ ꓙꓰ ꓝꓲ ꓡ ꓣꓳ꓿ ꓬꓲ ꓛꓬ ꓗꓷ ꓥꓳꓽ ꓗꓷ ꓟ ꓝꓴꓲ ꓙꓳˍ ꓣꓳ꓿ ꓠꓴ ꓗꓹ ꓘꓶꓽ ꓟꓽ ꓒꓴ ꓖꓶ ꓡ꓿ ꓥꓪ ꓛꓬꓻ ꓣꓱꓽ ꓠꓽ ꓟ ꓬꓲ ꓡ ꓫꓵꓽ ꓥ ꓐꓯ ꓣꓳ꓿ ꓮ ꓕꓯ ꓗꓪ ꓬꓲ ꓫꓵꓽ ꓬꓲ ꓔꓯ ꓑꓲꓸ ꓔ ꓟ ꓥ꓾ ꓬꓲ ꓐꓱ ꓕꓱ ꓟ ꓠꓬ ꓘꓶꓸ ꓙꓲ ꓫꓵꓽ ꓑꓲꓸ ꓗꓷ ꓔ ꓐꓷˍ ꓣꓳ꓿ ꓮ ꓕꓯ ꓬꓲ ꓐꓯˍ ꓟ ꓠꓬ ꓕꓱ ꓟ ꓥꓪ ꓔꓯ ꓔꓽ ꓑꓲꓸ ꓖꓶ꓾ ꓟꓸ ꓒ ꓟ ꓔꓯ ꓖꓶ ꓐꓯ ꓣꓳ꓿ ꓮ ꓕꓯ ꓬꓲ ꓠꓬꓲꓽ ꓠꓬꓲꓽ ꓟ ꓙꓳˍ ꓣꓳ꓿ ꓮ ꓠꓬꓲ ꓦ ꓟꓲ ꓟꓽ ꓓꓳ ꓠꓯ ꓥ꓾ ꓦ ꓟꓲ ꓟꓽ ꓓꓳ ꓠꓬꓲꓽ ꓟ ꓙꓳˍ ꓕꓯ ꓠꓲ ꓪꓴꓸ ꓟ ꓢꓰꓼ ꓓꓴ ꓬꓰ ꓔ ꓐꓷˍ ꓓꓴ꓿ ꓫꓵꓻ ꓑꓯꓽ ꓟ ꓗꓪ ꓖꓳ ꓟ ꓢꓰꓼ ꓢꓲ ꓜꓽ ꓓꓴ ꓬꓰ ꓔ ꓫꓵꓽ꓿ ꓮ ꓕꓯ ꓫꓵꓻ ꓢꓲ ꓢꓯꓸ ꓡ ꓢꓴ ꓐꓯˍ ꓟ ꓕꓱ ꓟ ꓗꓷ ꓕꓽ ꓢꓰꓼ ꓟꓸ ꓒ ꓟ ꓔꓯ ꓖꓶ ꓐꓯ ꓙꓳ꓿ ꓮ ꓕꓯ ꓗꓪ ꓬꓲ ꓕꓲ ꓠꓱ ꓢꓴ ꓬꓲ ꓫꓵꓽ ꓬꓲ ꓧꓪ ꓔꓯ ꓬꓲ ꓛꓬ ꓗꓷ ꓫꓵꓽ ꓥꓳꓽ ꓗꓷ ꓫꓵꓽ ꓗꓷ ꓟꓯꓸ ꓙꓳˍ ꓢꓲꓽ ꓐꓴˍ ꓙꓳ꓿ ꓮ ꓕꓯ ꓟ ꓔꓯ ꓖꓶ ꓖꓼ ꓖꓶ ꓡꓰ ꓐꓯ ꓙꓳ꓿ ꓛꓬ ꓬꓲ ꓮ ꓢ ꓖꓳ ꓟ ꓠꓴ ꓟꓽ ꓖꓼ ꓖꓶ ꓡ ꓠꓬ ꓥꓪ ꓙꓰ ꓟꓽ ꓠꓳ ꓕꓲ ꓐꓯ ꓙꓳ ꓥ꓿ ꓮ ꓢ ꓛꓬ ꓬꓲ ꓮ ꓧꓳ ꓖꓼ ꓖꓶ ꓮ ꓧꓳ ꓕꓱ ꓡꓱ ꓬꓰ ꓗꓷ ꓕꓯ ꓕꓲ ꓧꓪꓸ ꓫꓵꓻ ꓓꓴ꓿ ꓮ ꓕꓲ ꓧꓪꓸ ꓟ ꓟꓯꓼ ꓡꓳ ꓓꓴ ꓙꓰ ꓗꓷ ꓓꓴ꓿ ꓮ ꓗꓹ ꓘꓶꓽ ꓒꓴ ꓢꓲ ꓙꓰ ꓓꓻ ꓡꓰ ꓙꓳ꓿ ꓮ ꓠꓬꓲ ꓢꓯꓸ ꓡꓳ ꓫꓵꓽ ꓫꓵꓻ ꓢꓲ ꓢꓯꓸ ꓡ ꓟ ꓟꓲ ꓙꓳˍ ꓥ ꓥ꓿ ꓣꓳ ꓟꓵꓽ ꓗꓪ ꓟꓲ ꓙꓳ꓾ ꓢꓴ ꓟꓵꓽ ꓗꓪ ꓟꓲ ꓙꓳ꓿ ꓠꓻ ꓫꓬꓹ ꓒ ꓡꓰ ꓫꓬꓹ ꓟꓽ ꓓ ꓢꓲ ꓠꓬꓲ ꓪꓴ-ꓢ ꓡꓰ ꓫꓬꓹ ꓓ ꓡꓰ ꓟ ꓟꓲ ꓙꓳ꓿ ꓓꓵꓽ ꓙ ꓟꓶ ꓟ ꓪꓴ-ꓢ ꓡꓰ ꓙꓲ ꓣꓱꓽ ꓓꓴ ꓗꓪ ꓐꓰ ꓚꓬꓴ ꓗꓷ ꓟ ꓟꓲ ꓙꓳ꓿ ꓕꓱ ꓡꓱ ꓫꓵꓽ ꓙꓳˍ ꓥꓳ꓿ ꓖꓳ ꓡꓱ ꓟꓲ ꓝꓲ ꓓꓴ ꓐꓴˍ ꓡꓰ ꓣꓳ ꓠꓬ ꓬꓰ ꓟꓽ ꓐ ꓡ ꓥ꓿ ꓪꓴ-ꓢ ꓬꓲ ꓠꓲꓹ ꓡꓶꓽ ꓙꓳˍ ꓐ ꓠꓬ ꓓꓵꓽ ꓙ ꓟꓶ ꓓꓴˍ ꓟꓲ ꓓꓳ ꓡ ꓥꓳ꓿ ꓠꓬꓲꓸ ꓠꓬꓲ ꓟ ꓦꓬꓼ ꓠꓬꓲ ꓗꓪ ꓓꓵꓽ ꓙ ꓟꓶ ꓓꓴ ꓬꓲ ꓫꓵꓽ ꓬꓲ ꓙꓲꓽˍ ꓟꓬꓹ ꓟꓳꓻˍ ꓟ ꓠꓬ ꓬꓲ ꓫꓵꓽ ꓟꓵꓽ ꓗꓪ ꓟꓬꓽ ꓠꓬꓲ ꓟꓳꓻˍ ꓥ ꓥ꓿ ꓘꓴ ꓜꓲ ꓞꓳ ꓬꓲ ꓫꓵꓽ ꓔꓶ ꓬꓰˍ ꓟ ꓟꓵꓽ ꓗꓪ ꓓꓵꓽ ꓙ ꓟꓶ ꓟꓶˍ ꓗꓪ ꓫꓵꓽ ꓮꓽ ꓟꓬꓸ ꓫꓵꓽ ꓓꓳ ꓡ ꓫꓵꓽ ꓣꓳ ꓡꓳꓸ ꓟꓳˍ ꓥ꓿ ꓪꓴꓸ ꓡꓰ ꓟꓲ ꓘꓴ ꓜꓲ ꓞꓳ ꓬꓲ ꓡꓵ ꓘꓴꓽ ꓗꓪ ꓠꓬ ꓓꓵꓽ ꓙ ꓟꓶ ꓓꓴ ꓘꓳ ꓘꓶꓸ ꓓꓳ ꓡꓳꓹ ꓫꓵꓽ ꓟꓽ ꓐꓯ ꓙꓽ ꓥ ꓟꓲ ꓬꓲ ꓠꓻ ꓓꓻ ꓡꓱ ꓫꓵꓽ ꓘꓶꓸ ꓐꓯ ꓙꓽ ꓥ ꓥ꓿ ꓠꓯ ꓞꓲꓼ ꓦꓲ ꓗꓪ ꓫꓬꓹ ꓟꓽ ꓠ ꓢꓲ ꓓꓻ ꓡꓰ ꓫꓵꓽ꓿ ꓖꓳ ꓡꓱ ꓠꓬꓲ ꓪꓴ-ꓢ ꓠꓬ ꓮꓽ ꓠꓱˍ ꓟꓲ ꓪꓽ ꓠꓬꓲˍ꓾ ꓠꓬꓲꓸ ꓠꓬꓲˍ ꓟꓲ ꓪꓽ ꓠꓬꓲˍ꓿ ꓣꓳ ꓙꓲˍ ꓐꓷˍ ꓠꓬ ꓪꓴ-ꓢ ꓡꓰ ꓣꓳ ꓔꓯ ꓪꓽ ꓠꓬꓲˍ ꓟ ꓟꓲ ꓬꓰ ꓟꓳꓸ ꓖꓶ ꓡ ꓥꓳ꓿ ꓖꓳ ꓡꓱ ꓟꓲ ꓣꓳ ꓬꓰ ꓐ ꓡꓳ ꓫꓵꓽ ꓟꓽ ꓥ ꓥ꓾ ꓪꓴ-ꓢ ꓡꓰ ꓬꓰˍ ꓟ ꓥ ꓥ꓿ ꓓꓵꓽ ꓙ ꓟꓶ ꓓꓴˍ ꓡꓰ ꓫꓵꓽ ꓓꓳ ꓡ ꓟꓲ ꓖꓳ ꓟ ꓠꓬ ꓪꓴ-ꓢ ꓡꓰ ꓬꓰˍ ꓟ ꓥ꓿ ꓮꓽ ꓠꓱ ꓕꓯ ꓟ ꓓꓵꓽ ꓙ ꓟꓶ ꓓꓴ ꓬꓰˍ ꓟ ꓠꓬ ꓕꓲ ꓠꓬ ꓓꓵꓽ ꓙ ꓟꓶ ꓓꓴ ꓬꓰ ꓢꓴ ꓠꓬ ꓪꓴ-ꓢ ꓗꓪ ꓐꓰ ꓡꓻˍ ꓟ ꓥ꓿ ꓠꓬꓲꓽ ꓠꓬ ꓓꓵꓽ ꓙ ꓟꓶ ꓢꓴ ꓡꓰ ꓟꓸ ꓬꓰ ꓢꓴ ꓡꓰ ꓟꓸ ꓔꓬ ꓟ ꓟꓸ ꓘꓶꓽ ꓠꓬ ꓪꓴ-ꓢ ꓐꓯ ꓘꓶꓽ ꓥ ꓐꓯˍ ꓟ ꓢꓷꓸ ꓡꓰ ꓓꓴ ꓥ꓿ ꓖꓳ ꓡꓱ ꓠꓬꓲ ꓠꓬꓲꓸ ꓠꓬꓲˍ ꓟꓲ ꓣꓳˍ ꓟꓲ ꓪꓴ-ꓢ ꓐꓯ ꓘꓶꓽ ꓟꓸ ꓠ ꓗꓹ ꓥ꓿ ꓠꓬꓲꓸ ꓠꓬꓲ ꓣꓳ ꓬꓰ ꓐ ꓡ ꓟ ꓮꓽ ꓘꓶꓸ ꓬꓰ ꓐ ꓡ ꓟ ꓕꓲ ꓫꓵꓽ ꓠꓬ ꓠꓲꓽ ꓖꓼˍ ꓟ ꓕꓱ ꓟ ꓥ ꓥ꓿ ꓪꓴ-ꓢ ꓣꓳ ꓐꓰ ꓔꓬ ꓠꓬ ꓠꓲꓽ ꓖꓼ ꓐ ꓡ ꓫꓵꓽ ꓥ ꓥ꓿ ꓪꓴ-ꓢ ꓣꓳ ꓐꓰ ꓟꓽ ꓔꓬ ꓠꓬ ꓖꓼ ꓟꓽ ꓐ ꓡ꓿ ꓝꓲ ꓓꓴ ꓕꓳ ꓶ ꓝꓲ ꓗꓴꓸ ꓕꓱ ꓗꓪ ꓔꓲ ꓒ ꓬꓲ ꓤ ꓕꓲ ꓧꓳꓽ ꓟ ꓔꓷꓹ ꓘꓰꓻ ꓠ ꓗꓷ ꓬꓰ ꓟ ꓠꓬ ꓪꓴ-ꓢ ꓬꓲ ꓪꓽ ꓔꓯ ꓟꓽ ꓔ ꓔꓬ ꓥ꓿ ꓖꓳ ꓡꓱ ꓠꓬꓲ ꓠꓬꓲꓸ ꓠꓬꓲ ꓣꓳ ꓪꓴ-ꓢ ꓠꓯꓸꓼ ꓗꓪ ꓣꓳ ꓔꓬ ꓐꓷˍ ꓠꓬ ꓠꓲꓽ ꓡꓲ ꓘꓶꓻ ꓡ ꓟ ꓠꓻ ꓓꓴˍ ꓟꓲ ꓓꓻ ꓡꓰˍ ꓥ ꓥ꓿ ꓠꓲꓽ ꓕꓱ ꓟ ꓖꓼ ꓩꓴ ꓗꓷ ꓕꓯ ꓠꓲꓽ ꓡꓲ ꓘꓶꓻ ꓡ ꓟ ꓬꓲ ꓠꓻ ꓟ ꓠꓬ ꓓꓻ ꓬꓰ ꓫꓵꓽ꓿ ꓖꓳ ꓡꓱ ꓠꓬꓲ ꓪꓴ-ꓢ ꓪꓽ ꓠꓬꓲˍ ꓟ ꓠꓬ ꓣꓳ ꓔꓯ ꓛꓳ ꓞꓹ ꓥ꓿ ꓖꓳ ꓡꓱ ꓟꓲ ꓝꓲ ꓓꓴ ꓐꓴ ꓦꓬꓼ ꓠꓬꓲ ꓕꓯ ꓟ ꓡꓰ ꓐꓰ ꓟꓽ ꓟꓬꓽ ꓐꓯˍ ꓟ ꓡꓰ ꓥꓳ ꓥ꓿ ꓮ ꓕꓽ ꓢꓲ ꓓꓵꓽ ꓙ ꓟꓶ ꓓꓴ ꓬꓰ ꓢꓴ ꓬꓲ ꓫꓳꓹ ꓫꓳ ꓟꓽ ꓙꓳ ꓐꓯ ꓛꓳ ꓥ꓿ ꓣꓳ ꓪꓽ ꓘꓴˍ ꓟ ꓗꓪ ꓐꓰ ꓪꓴ-ꓢ ꓡꓰ ꓓꓵꓽ ꓙ ꓟꓶ ꓓꓴ ꓬꓲ ꓫꓵꓹ ꓙꓰ ꓓꓳ ꓡ ꓝꓲˍ ꓥ ꓥ꓿ ꓮꓽ ꓝꓮꓲ ꓕꓲ ꓫꓵꓽ ꓠꓬ ꓠꓻ ꓫꓬꓹ ꓟ ꓡꓯꓼ ꓫꓴ ꓕꓲ ꓡꓱꓼ ꓞꓲ ꓠꓬꓲꓽ ꓕꓱ ꓗꓳ ꓝꓲ ꓗꓪ ꓥ꓿ ꓠꓻ ꓬꓲ ꓫꓵꓽ ꓬꓲ ꓙꓲꓽ ꓔꓯ ꓫꓬꓹ ꓖꓶˍ ꓟ ꓡꓯꓼ ꓫꓴ꓿ ꓮꓽ ꓠꓱ ꓕꓯ ꓠꓬ ꓠꓻ ꓫꓬꓹ ꓟ ꓡꓯꓼ ꓫꓴ ꓙꓳˍ ꓥ꓿ ꓬꓲ ꓮ ꓟ ꓕꓳ ꓕꓱ ꓐꓯ ꓔ ꓥ ꓦꓲ ꓡꓰ ꓥꓳꓽ ꓗꓪ ꓠꓻ ꓫꓵꓽ ꓠꓻ ꓙꓲꓽ ꓔꓯ ꓫꓬꓹ ꓓꓻ ꓡꓰˍ ꓟ ꓕꓱ ꓡꓱ ꓐꓯ ꓫꓵꓽ ꓥ ꓥ꓿ ꓮ ꓕꓯ ꓬꓰ-ꓢꓴ ꓦꓬꓼ ꓠꓬꓲ ꓗꓪ ꓠꓻ ꓫꓵꓽ ꓠꓻ ꓙꓲꓽ ꓫꓬꓹ ꓟꓽ ꓓ ꓡꓰ ꓫꓵꓽ ꓙꓳˍ ꓟꓽ ꓙꓳ꓿ ꓮꓽ ꓙꓵ ꓓꓻ ꓡꓰ ꓫꓵꓽ ꓠꓬ ꓟꓽ ꓥ ꓥ꓿ ꓬꓰ-ꓢꓴ ꓡꓰ ꓫꓬꓹ ꓗꓷ ꓟ ꓡꓽ ꓞꓳ ꓠꓬ ꓮꓽ ꓙꓵ ꓓꓻ ꓡꓰˍ꓿ ꓖꓳ ꓡꓱ ꓟꓲ ꓟꓽ ꓫꓬꓹ ꓓꓻ ꓡꓰ ꓢꓴ ꓬꓰ-ꓢꓴ ꓡꓰ ꓫꓬꓹ ꓖꓶ ꓟꓽ ꓪ ꓢꓴˍ ꓟꓲ ꓙꓳ ꓐꓷˍ ꓥꓳ ꓥ꓿ ꓮ ꓡꓲ ꓟꓲ ꓫꓬꓹ ꓓꓻ ꓡꓰ ꓢꓴ ꓮꓽ ꓙꓵ ꓠꓬ ꓞꓼ ꓓꓻ ꓡꓰ ꓥ ꓥ꓿ ꓫꓵꓽ ꓫꓵꓽ ꓓꓻ ꓡꓰ ꓫꓵꓽ ꓟꓽ ꓥ ꓥ꓿ ꓬꓰ-ꓢꓴ ꓡꓰ ꓠꓻ ꓓꓻ ꓡꓰ ꓐꓯ ꓕꓯ ꓞꓼ ꓓꓻ ꓡꓰ꓿ ꓡꓯꓼ ꓒꓯꓹ ꓛꓱ ꓟꓽ ꓠ ꓢꓴ ꓔꓯ ꓛꓱ ꓡꓯ ꓐꓯ ꓠꓬ ꓞꓼ ꓛꓱ ꓠ꓿ ꓙ ꓖꓴ ꓫꓱꓽ ꓟꓽ ꓠ ꓢꓴ ꓔꓯ ꓙ ꓖꓴ ꓫꓱꓽ ꓐꓯ ꓠꓬ ꓞꓼ ꓫꓱꓽ ꓠ꓿ ꓕꓱ ꓡꓱ ꓗꓹ ꓥ ꓥ꓿ ꓟꓬ ꓢꓶꓽ ꓟꓳꓻ ꓢꓴ ꓕꓲ ꓣꓳ ꓡꓯ ꓥꓳ ꓞꓼ ꓟꓽ ꓟꓳꓻ ꓡꓰ ꓟ ꓕꓲ ꓟꓽ ꓙꓳ ꓥ ꓥ꓿ ꓕꓲ ꓧꓪꓸ ꓙꓰ ꓞꓲꓼ ꓮꓽ ꓘꓶꓸ ꓟꓳꓻ ꓟꓽ ꓫꓬꓼ ꓙꓳ ꓢꓲ ꓜꓲ ꓫꓱꓸ ꓫꓱ ꓗꓹ ꓜꓳ ꓕꓲ ꓐꓯˍ ꓟ ꓥ꓿ ꓝꓮꓲ ꓕꓲ ꓧꓪꓸ ꓕꓯ ꓢꓲ ꓠꓬꓲ ꓟꓳꓻ ꓫꓬꓼ ꓡꓰꓳ ꓕꓱ ꓡꓱ ꓐꓯˍ ꓟ ꓥ꓿ ꓮ ꓡꓲ ꓟꓲ ꓟꓬꓽ ꓠꓬꓲ ꓠꓬ ꓞꓼ ꓕꓱ ꓡꓱ ꓓꓻ ꓡꓰ ꓥ꓿ ꓮ ꓕꓯ ꓝꓮꓲ ꓕꓲ ꓘꓶꓽ ꓟ ꓐꓯ ꓠꓬ ꓟ-ꓕꓲ 14 ꓕꓱ 36 ꓗꓪ ꓥ꓿ ꓮꓽ ꓙꓵ ꓢꓴ ꓓꓻ ꓡꓰ ꓥ ꓐꓱ ꓫꓵꓽ ꓥ꓿ ꓬꓰ-ꓢꓴ ꓡꓰ ꓠꓻ ꓫꓬꓹ ꓗꓷ ꓢꓴ ꓠꓬ ꓟꓽ ꓓ ꓡꓰ ꓡꓰ ꓠꓻ ꓔꓬ ꓫꓵꓽ ꓟꓽ ꓙꓳ ꓥ꓿ ꓮ ꓡꓲ ꓕꓲ ꓣꓳ ꓔꓯ ꓟꓲ ꓬꓰ-ꓢꓴ ꓡꓰ ꓠꓻ ꓫꓬꓹ ꓗꓷ ꓠꓬ ꓠꓻ ꓖꓴ ꓟ ꓓꓻ ꓡꓰ ꓥ ꓥ꓿ ꓮ ꓕꓯ ꓢ ꓫꓵꓽ ꓕꓲ ꓫꓵꓽ ꓠꓬ ꓔ ꓟꓽ ꓩꓴꓸ ꓓꓰ ꓢꓴ꓾ ꓔ ꓟꓽ ꓩꓴꓸ ꓓꓰ ꓢꓴ ꓓꓻ ꓡꓰ ꓥ ꓥ꓿ ꓔ ꓟꓽ ꓩꓴꓸ ꓔꓬ ꓟ ꓠꓬ ꓠꓱ ꓕꓽ ꓟ ꓦꓬꓼ ꓠꓬꓲ ꓕꓽ ꓠꓬ ꓠꓬꓲꓸ ꓠꓬꓲ ꓟ ꓦꓬꓼ ꓠꓬꓲ ꓗꓪ ꓟꓸ ꓡꓯꓼ ꓠꓹ ꓟ꓾ ꓘꓯ-ꓢꓲ ꓠꓹ ꓟ꓾ ꓡꓳꓸ ꓯꓼ ꓠꓹ ꓟ ꓖꓳ ꓟ ꓡꓰ ꓐꓰ ꓗꓹ ꓫꓵꓽ ꓔꓯ ꓐꓯˍ ꓥ ꓥ꓿ ꓠꓯ ꓞꓲ ꓟꓽ ꓙꓳ ꓠꓻ ꓫꓬꓹ ꓟꓽ ꓠꓺ ꓫꓵꓽ ꓬꓲ ꓠꓻ ꓕꓲ ꓫꓵꓽ ꓥ ꓥ꓿ ꓖꓳ ꓡꓱ ꓟꓲ ꓬꓰ-ꓢꓴ ꓡꓰ ꓠꓻ ꓫꓬꓹ ꓗꓷ ꓕꓯ ꓓꓻ ꓡꓰ ꓥ ꓥ꓿ ꓓꓻ ꓡꓰ ꓟ ꓡꓰ ꓟꓽ ꓞꓲ ꓫꓬꓻ ꓡꓰ ꓫꓵꓽ꓿ ꓔ ꓟꓽ ꓩꓴꓸ ꓠꓻ ꓢꓴ ꓠꓬ ꓠꓱ ꓕꓯ ꓟ ꓦꓬꓼ ꓠꓬꓲ ꓗꓪ ꓠꓬ ꓟꓽ ꓫꓬꓻ ꓢꓴ ꓢꓪꓸ ꓔ ꓫꓵꓽ꓿ ꓫꓬꓻ ꓟ ꓠꓱꓸ ꓐꓯꓼ ꓬꓲ ꓠꓻ ꓟꓽ ꓙꓳ ꓢꓴ ꓐꓰ ꓕꓲ ꓪꓺꓼ ꓟꓲ ꓔꓬ ꓟꓽ ꓓ ꓫꓵꓽ꓿ ꓬꓲ ꓓꓻ ꓬꓲ ꓕꓲ ꓖ ꓗꓪ ꓔꓬ ꓠ ꓗꓹ ꓫꓵꓽ꓿ ꓖꓳ ꓡꓱ ꓟꓲ ꓬꓰ-ꓢꓴ ꓡꓰ ꓬꓲ ꓠꓻ ꓫꓬꓹ ꓓꓻ ꓡꓰ ꓕꓯ ꓠꓬ ꓬꓲ ꓠꓻ ꓟꓲ ꓓꓻ ꓡꓰ ꓫꓬꓻ ꓟꓲ ꓫꓬꓻ ꓡꓰ ꓕꓱ ꓡꓱ ꓗꓹ ꓥ ꓥ꓿ ꓮ ꓕꓯ ꓬꓰ-ꓢꓴ ꓡꓰ ꓠꓻ ꓫꓬꓹ ꓖꓶˍ ꓟ ꓕꓱ ꓟ ꓠꓬ ꓮꓽ ꓟ ꓟꓲ ꓢꓷꓸˍ ꓥ ꓥ꓿ ꓓꓻ ꓡꓰꓳ ꓐꓯˍ ꓟ ꓮꓽ ꓟ ꓟꓲ ꓢꓷꓸˍ꓿ ꓬꓲ ꓓꓻ ꓡꓰ ꓢꓴ ꓡꓰ ꓢꓷꓸˍ ꓟ ꓟꓽ ꓥ꓾ ꓡꓳꓸ ꓟꓳꓻ ꓢꓴ ꓮꓽ ꓙꓵˍ ꓟꓲ ꓢꓷꓸˍ ꓥ ꓥ꓿ ꓝꓮꓲ ꓕꓲ ꓧꓪꓸ ꓟꓽ ꓠ ꓡꓰ ꓡ ꓕꓱ ꓡꓱ ꓓꓻ ꓡꓰ ꓥ ꓥ꓿ ꓝꓮꓲ ꓥꓪꓽ ꓫꓵꓽ ꓕꓲ ꓫꓵꓽ ꓗꓪ ꓐꓯ ꓠꓬ ꓔꓶ ꓙꓱꓼ ꓙꓳ ꓙꓳˍ ꓡꓰ ꓠꓻ ꓫꓬꓹ ꓖꓶˍ ꓥ ꓥ꓿ ꓙꓲ ꓠꓲꓹ ꓙꓳ ꓢꓴ ꓔꓯ ꓠꓻ ꓫꓬꓹ ꓖꓶˍ ꓟ ꓟꓬꓽ ꓥ ꓥ꓿ ꓠꓴ ꓙꓲ ꓠꓲꓹ ꓡꓰ ꓠꓴ ꓔꓯ ꓓꓻ ꓡꓰ ꓝꓳ ꓕꓱ ꓡꓱ ꓐꓯˍ ꓟ ꓟꓲ ꓮ ꓕꓯꓽ ꓟꓲ ꓐꓯ ꓔ ꓥ ꓥ꓿ ꓝꓮꓲ ꓕꓲ ꓫꓵꓽ ꓠꓬ ꓮ ꓕꓯꓽ ꓟꓲ ꓓꓻ ꓡꓰꓳ ꓐꓯ ꓫꓵꓽ ꓥ꓿ ꓝꓲ ꓓꓴ ꓐꓴˍ ꓟꓲ ꓕꓱ ꓡꓱ ꓫꓬꓹ ꓓꓻ ꓡꓰ ꓝꓲˍ ꓥ ꓥ꓿ ꓔꓴ ꓗꓪ ꓠꓽ ꓔ ꓢꓲꓽ ꓡꓯ ꓥ꓿